666། 677 ꓕꓱ ꓟ ꓠꓬ ꓓꓴꓽ ꓪꓴꓸ ꓠꓸ ꓐ ꓕꓱ ꓡꓱ ꓐꓯ ꓗꓷ ꓥ꓿ ꓓꓴꓽ ꓪꓴꓸ ꓬꓲ ꓪꓴꓸ ꓕꓲ ꓟ ꓓꓳ ꓡ ꓟ ꓠꓬ ꓠꓯ ꓙꓱ ꓗꓪ ꓙꓳ ꓓꓳ ꓡ ꓟ ꓠꓬ ꓗꓴꓷꓼ ꓐꓰ ꓗꓴꓷꓼ ꓙꓲꓽ ꓚꓱꓹ ꓐꓯ ꓗꓷ ꓥ꓿ ꓮ ꓕꓯ ꓠꓬꓲꓽ ꓟ ꓕꓲ ꓟ ꓟꓲ ꓠꓯ ꓚꓳ ꓓꓳ ꓡ ꓟ ꓬꓲ ꓟꓬꓽ ꓡꓰ ꓬꓰ ꓐꓯ ꓕꓯ ꓬꓲ ꓪꓴꓸ ꓕꓲ ꓣꓳ ꓟ ꓙꓲꓽ ꓪꓽ ꓣꓱꓽ ꓢꓲ ꓠꓬꓲ ꓬꓲ ꓪꓴꓸ ꓕꓲ ꓣꓳ ꓟ ꓬꓲ ꓐꓬꓱꓽ ꓫꓬꓹ ꓢꓲ ꓠꓬꓲ ꓟꓽ ꓓ ꓟꓽ ꓢ ꓟꓲ ꓠꓯ ꓗꓪ ꓟ ꓞꓳ ꓤ ꓓꓴ ꓕꓱꓼ ꓤ ꓥ ꓥ꓿ ꓕꓱ ꓟ ꓑꓴꓸ ꓓꓴ ꓦ ꓡꓱ ꓚꓱꓹ ꓐꓯ ꓫꓵꓽ ꓥ꓾ ꓪꓴꓸ ꓙꓰ ꓟ ꓦ ꓡꓱ ꓚꓱꓹ꓾ ꓟꓽ ꓔꓱꓹ ꓟ ꓦ ꓡꓱ ꓚꓱꓹ꓿ ꓮ ꓕꓯ ꓮ ꓟꓶ ꓬꓲ ꓟꓶꓽ ꓗꓪ ꓠꓬ ꓬꓲ ꓑ ꓫꓬꓼ ꓠꓲꓹ ꓓꓴꓽ ꓪꓴꓸ ꓓꓴ ꓕꓱꓼ ꓢꓴ ꓐꓴ ꓔꓯ ꓠꓬꓲ ꓠꓻ ꓐꓽ ꓕꓲ ꓟ ꓠꓷꓼ ꓥ ꓕꓱ ꓡꓱ ꓐꓯˍ ꓥ꓿ ꓢꓽ ꓗꓷ ꓔ ꓥ ꓐꓯ ꓫꓵꓽ ꓥ꓿ ꓥꓶ ꓛꓲ ꓗꓪ ꓢꓽ ꓔꓯ ꓡꓯꓼ ꓒꓯꓹ ꓗꓪ ꓢꓽ ꓔꓯ ꓕꓱ ꓐꓯ ꓕꓯ ꓕꓱ ꓟ ꓟꓶ ꓡꓰ ꓕꓯ ꓶꓻ ꓡꓯꓼ ꓘꓶꓸ ꓬꓲꓻ ꓙꓲ ꓕꓲ ꓕꓲ ꓜꓴꓻ ꓟ ꓠꓲꓽ ꓔꓯ ꓪꓴꓸ ꓓꓵ ꓕꓱꓼ ꓢꓴ ꓠꓲꓽ ꓐꓬꓱꓽ ꓢꓴ ꓐꓬꓱꓽ ꓪꓴꓸ ꓓꓵ ꓕꓱꓼ ꓢꓴ ꓕꓱ ꓥ ꓕꓯ ꓠꓬ ꓮꓸ ꓫꓵ ꓥ ꓠꓸ ꓠꓸ ꓗꓹ꓿ ꓮꓸ ꓫꓵ ꓔꓯ ꓐꓯˍ ꓟ ꓡꓰ ꓐꓰ ꓗꓹ꓿ ꓙꓲ-ꓢꓴ ꓔꓯ ꓔꓳꓹˍ ꓟ ꓦ ꓡꓱ ꓚꓱꓹ ꓥ꓿ ꓙꓲ-ꓢꓴ ꓔꓯ ꓔꓳꓹˍ ꓟ ꓗꓴꓷꓼ ꓙꓲꓽ ꓚꓱꓹ꓿ ꓛꓳꓽ ꓟ ꓝꓮꓲ ꓕꓲ ꓟ ꓠꓬ ꓫꓵꓽ ꓥ ꓠꓸ ꓠꓸ ꓗꓹ꓿ ꓙꓲ-ꓢꓴ ꓔꓯ ꓔꓳꓹˍ ꓟ ꓫꓵꓽ ꓥ꓾ ꓶꓻ ꓡꓯꓼ ꓚꓱꓹ꓿ ꓠꓬꓲꓸ ꓠꓬꓲ ꓟꓲ ꓠꓯ ꓕꓱ ꓟ ꓗꓪ ꓦ ꓡꓱ ꓢꓴ ꓔꓯ ꓮꓽ ꓘꓶꓸ ꓘꓶꓻ ꓡꓶꓽ ꓔꓬ ꓟ ꓠꓬ ꓕꓲ ꓠꓬ ꓗꓴꓷꓼ ꓙꓲꓽ ꓚꓱꓹ ꓗꓪ ꓚꓳ ꓘꓶꓻ ꓡꓶꓽ ꓟ ꓙꓳ ꓥ꓿ ꓕꓲ ꓐꓱ ꓠꓬ ꓢꓲꓽ ꓒ ꓬꓲꓼ ꓪ ꓗꓴꓷꓼ ꓙꓲꓽ ꓚꓱꓹ ꓬꓲꓼ ꓪ ꓕꓯ ꓠꓬ ꓗꓴꓷꓼ ꓙꓲꓽ ꓚꓱꓹ ꓕꓱ ꓟ ꓑꓶꓸ ꓓꓴ ꓪꓴ-ꓢ ꓔꓯ ꓦ ꓡꓱ ꓟ ꓗꓪ ꓡꓰ ꓢꓯꓼ ꓐꓽ ꓙꓰ ꓥ꓿ ꓪꓴ-ꓢ ꓚꓱꓹ ꓗꓪ ꓡꓰ ꓞꓰꓻ ꓡꓰ ꓧꓹ ꓙꓰ ꓫꓵꓽ ꓕꓱ ꓡꓱ ꓫꓵꓽ ꓡꓰ ꓙꓳ ꓥ ꓥ꓿ ꓠꓬꓲ ꓝꓮꓲ ꓕꓲ ꓫꓵꓽ ꓐꓯ ꓠꓬ ꓔꓳꓹˍ ꓟ ꓦ ꓡꓱ ꓚꓱꓹ꓿ ꓬꓰ-ꓢꓴ ꓔꓯ ꓦ ꓡꓱ ꓟ ꓚꓱꓹ ꓗꓪ ꓔꓳꓹˍ ꓟ ꓦ ꓡꓱ ꓚꓱꓹ꓿ ꓬꓰ-ꓢꓴ ꓔꓯ ꓦ ꓡꓱ ꓟ ꓗꓪ ꓐꓰ ꓔꓳꓹˍ ꓟ ꓦ ꓡꓱ ꓚꓱꓹ ꓬꓲ ꓫꓵꓽ ꓬꓲ ꓙꓲꓽ ꓟꓲ ꓠꓯ ꓕꓱ ꓟ ꓗꓪ ꓔꓳꓹˍ ꓟ ꓦ ꓡꓱ ꓚꓱꓹ ꓮꓽ ꓟꓬꓸ ꓫꓵꓽ ꓑꓶꓸ ꓓꓴ꓿ ꓬꓰ-ꓢꓴ ꓔꓯ ꓦ ꓡꓱ ꓟ ꓗꓪ ꓢꓯꓼ ꓐꓽ ꓡꓰ ꓔꓬ ꓢꓴ ꓪꓴꓸ ꓙꓰ ꓔꓬ ꓢꓴ ꓙꓳ ꓟꓽ ꓙꓳ꓿ ꓙꓳˍ ꓥ꓿ ꓗꓶꓸ ꓟꓶ ꓡꓰ ꓢꓴ ꓡꓰ ꓮꓽ ꓟꓬꓹ ꓙꓳ ꓥ ꓥ꓿ ꓝꓮꓲ ꓕꓲ ꓫꓵꓽ ꓠꓬ ꓶꓻ ꓡꓯꓼ ꓚꓱꓹ꓿ ꓬꓰ-ꓢꓴ ꓔꓯ ꓦ ꓡꓱ ꓟ ꓪꓴ-ꓢ ꓔꓯ ꓦ ꓡꓱ ꓟ ꓗꓪ ꓟꓽ ꓧꓳꓽˍ ꓟ ꓶꓻ ꓡꓯꓼ ꓚꓱꓹ꓿ ꓕꓱ ꓡꓱ ꓫꓵꓽ ꓟꓲ ꓠꓯ ꓗꓪ ꓙꓳ ꓟꓽ ꓙꓳ꓿ ꓮꓽ ꓘꓶꓸ ꓙꓳ ꓥ ꓥ꓿ ꓟꓸ ꓟꓲ ꓢꓳ ꓔ ꓢꓴ ꓪꓴ-ꓢ ꓟꓲꓽ ꓬꓰ ꓢꓴ ꓐꓱ ꓜꓴꓻ ꓔꓬ ꓢꓴ ꓙꓳˍ ꓟꓽ ꓙꓳ꓿ ꓙꓳˍ ꓥ ꓥ꓿ ꓮꓸ ꓫꓵ ꓑꓶꓸ ꓓꓴ ꓥ꓾ ꓶꓻ ꓡꓯꓼ ꓑꓶꓸ ꓓꓴ꓿ ꓶꓻ ꓡꓯꓼ ꓚꓱꓹ ꓕꓱ ꓟ ꓗꓪ ꓐꓰ ꓬꓳ-ꓦ ꓗꓪ ꓢꓯꓼ ꓐꓽ ꓡꓰ ꓝꓲˍ ꓟ ꓬꓳ-ꓦ ꓡꓱꓸ ꓟ ꓔꓯ ꓔꓳꓹˍ ꓟ ꓕꓱ ꓟ ꓠꓬ ꓠꓲꓽ ꓠ ꓐꓽ ꓥ ꓐꓯ ꓫꓵꓽ ꓥ꓿ ꓕꓱ ꓟ ꓔꓯ ꓣꓳ ꓟꓽ ꓙꓽ ꓜꓲꓼ ꓔꓬ ꓣꓳ ꓠꓬ ꓑꓲꓹ 677 ꓡ ꓢꓲ ꓠ ꓗꓹ ꓔꓳꓹ ꓠꓷꓼ ꓡ ꓡꓯꓼ ꓒꓯꓹ ꓔꓳꓹ ꓠꓷꓼ ꓥ ꓕꓱ ꓡꓱ ꓙꓽ ꓟꓶ ꓔꓬ ꓫꓵꓽ꓿ ꓬꓲ ꓑꓰꓹ ꓠꓬ ꓟꓽ ꓓꓳ ꓡ ꓥ꓿ ꓕꓱ ꓟ ꓮꓸ ꓫꓵ ꓑꓶꓸ ꓓꓴ ꓐꓯ ꓠꓬ ꓙꓽ ꓗꓴꓸ ꓠꓲꓹ ꓙꓳˍ ꓠꓬ ꓓꓵꓽ ꓙꓽ ꓢꓲ ꓢꓪꓽ ꓓꓳ ꓡ ꓝꓲ ꓡ ꓞꓳ ꓠ ꓐꓽ ꓥ ꓕꓱ ꓐꓯ ꓫꓵꓽ ꓥ꓿ ꓖꓳ ꓡꓱ ꓠꓬꓲ ꓡ ꓞꓳ ꓠ ꓐꓽ ꓠꓬ ꓡ ꓞꓳ ꓡꓰ ꓣꓳ ꓔꓯ ꓠꓬꓲꓸ ꓟꓲ ꓪꓴ-ꓢ ꓔꓯ ꓦ ꓡꓱ ꓟ ꓚꓱ ꓗꓪ ꓔꓳꓹ ꓔꓬ ꓟ ꓠꓬ ꓗꓴꓷꓼ ꓙꓲꓽ ꓚꓱꓹ ꓕꓱ ꓟ ꓡꓰ ꓣꓳ ꓔꓯ ꓔꓳꓹ ꓔꓬ ꓟ ꓙꓳ꓿ ꓮ ꓟꓶ ꓧꓶꓽ ꓟꓵꓽ ꓗꓪ ꓔꓬ ꓥ ꓒꓴ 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 ꓡꓯꓼ ꓡꓯ ꓪꓴ-ꓢ ꓟꓲꓽ ꓬꓰ ꓟꓽ ꓠ꓿ ꓕꓱ ꓟ ꓡꓰ ꓗꓪ ꓫꓵꓽ ꓠꓲꓹ ꓐꓯ ꓟꓵꓽ ꓗꓪ ꓟꓬꓽ ꓟꓬꓹ ꓕꓱ ꓡꓱ ꓙꓳˍ ꓥ ꓥ꓿ ꓦ ꓡꓱ ꓟ ꓔꓯ ꓔꓳꓹ ꓔꓬ ꓟ ꓝꓮꓲ ꓠꓬ ꓦ ꓡꓱ ꓚꓱꓹ ꓔꓯ ꓔꓳꓹˍ ꓟ ꓥ꓿ ꓦ ꓡꓱ ꓚꓱꓹ ꓬꓰ-ꓢꓴ ꓔꓯ ꓦ ꓡꓱ ꓟ ꓕꓱ ꓕꓲ ꓚꓱꓹ ꓔꓯ ꓔꓳꓹˍ ꓟ ꓮꓽ ꓟꓬꓹ ꓙꓳ ꓥ ꓟꓲ ꓠꓯ ꓕꓱ ꓟ ꓗꓪ꓿ ꓮ ꓕꓯ ꓶꓻ ꓡꓯꓼ ꓕꓱ ꓟ ꓟꓲ ꓦ ꓡꓱ ꓢꓴ ꓐꓴ ꓔ ꓟꓽ ꓒꓲꓸ ꓫꓵꓽ ꓬꓰ ꓟꓽ ꓒꓲꓸ ꓫꓵꓽ ꓶꓻ ꓡꓯꓼ ꓟꓬ ꓙꓳ ꓥ ꓥ꓿ ꓕꓱ ꓡꓱ ꓫꓵꓽ ꓶꓻ ꓡꓯꓼ ꓗꓪ ꓔ ꓠꓬꓲ ꓠꓯ ꓬꓳ ꓦ ꓡꓱ ꓚꓱꓹ ꓗꓪ ꓢꓯꓼ ꓐꓽ ꓙꓰ ꓠꓲꓹ ꓟ ꓗꓪ ꓟꓲ ꓶꓻ ꓡꓯꓼ ꓡꓰ ꓗꓷ ꓡꓰ ꓪꓴ-ꓢ ꓔꓯ ꓟꓳꓸ ꓓꓵꓽ ꓙꓽ ꓓꓴ ꓬꓲ ꓙꓲ ꓟꓽ ꓙꓳ꓿ ꓪꓴ-ꓢ ꓔꓯ ꓟꓳꓸ ꓠꓲꓹ ꓡꓱˍ ꓟ ꓟꓽ ꓙꓳ꓿ ꓕꓱ ꓡꓱ ꓗꓷ ꓡꓰ ꓥ ꓥ꓿ ꓕꓱ ꓟ ꓑꓶꓸ ꓓꓴ ꓛꓳꓼ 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 ꓔꓲ ꓢ ꓟ ꓠꓬ ꓔꓲ ꓢ ꓫꓵꓽ ꓔꓯ ꓐꓯ ꓔꓯ ꓥ꓿ ꓙꓲ ꓪꓴꓸ ꓗꓪ ꓡꓳꓸ ꓠꓬꓲ ꓕꓯ ꓔꓲ ꓢ ꓫꓵꓽ ꓟ ꓐꓯ ꓬꓯꓼ ꓥ ꓐꓯ ꓫꓵꓽ ꓥ꓿ ꓠꓬꓲ ꓟꓲ ꓟ ꓦꓬꓼ ꓠꓬꓲ ꓗꓪ ꓮ ꓡꓲ ꓠꓬꓲ ꓑꓲ ꓛꓳꓼ ꓦ ꓛꓳꓼ ꓝꓲ ꓛꓳꓼ ꓔꓳꓹ ꓡ ꓟ ꓔꓯ ꓠꓬ ꓕꓽ ꓡꓳꓸ ꓠꓬ ꓥ꓿ ꓕꓲ ꓢ ꓫꓵꓽ ꓟ ꓗꓪ ꓐꓰ ꓣꓳ ꓔꓯ ꓟꓽ ꓪꓴꓸ ꓟꓶ ꓡꓰ ꓠꓹ ꓟ ꓣꓳ ꓧꓪꓸ ꓛꓲ ꓕꓱ ꓡꓱ ꓬꓰ ꓠ ꓗꓹ ꓥ ꓥ꓿ ꓛꓲ ꓕꓲ ꓟ ꓕꓲ ꓫꓵꓽ ꓫꓬꓹ ꓔꓬ ꓟ ꓧꓶ ꓙꓳˍ ꓥ ꓥ꓿ ꓛꓲ ꓕꓲ ꓫꓵꓽ ꓫꓬꓹ ꓟ ꓔꓯ ꓗꓪ ꓗꓷ ꓔꓯ ꓗꓹ ꓔꓳ ꓫꓵꓽ ꓥ꓿ ꓮ ꓟꓶ ꓫꓬꓹ ꓔꓬ ꓟ ꓠꓬ ꓙꓳˍ ꓥ ꓡꓯ ꓟꓯ ꓖꓳ ꓟ ꓠꓬ ꓫꓵꓽ ꓥ ꓐꓯ ꓔꓯ ꓒꓯꓹ ꓢꓲ ꓑꓳꓼ ꓖꓶ ꓖꓪ ꓙꓳˍ ꓫꓵꓽ꓿ ꓠꓴ ꓒꓴ ꓣꓴ ꓠꓹ ꓐ ꓧꓶ ꓕꓲ ꓗꓪ ꓙꓳˍ ꓫꓵꓽ꓿ ꓠꓴ ꓒꓴ ꓔ ꓠ ꓘꓹ ꓗꓪ ꓒꓴ ꓞꓳ ꓦꓲ ꓗꓪ ꓠꓴ ꓒꓴ ꓗꓷ ꓔ ꓖꓶ ꓒꓴ ꓣꓴ ꓠꓴ ꓟ ꓠꓹ ꓐ ꓟ ꓕꓲ ꓗꓪ ꓙꓳˍ ꓫꓵꓽ꓿ ꓛꓲ ꓖꓳ ꓟ ꓘꓴꓽ ꓗꓪ ꓜꓻ ꓟ ꓢꓶꓽ ꓪ ꓙꓳˍ ꓥ ꓥ꓿ ꓕꓲ ꓗꓪ ꓡꓯꓼ ꓒꓯꓹ ꓗꓪ ꓕꓲ ꓗꓷ ꓔ ꓫꓵꓽ꓿ ꓒꓯꓹ ꓢꓲ ꓑꓳꓼ ꓡꓰ ꓕꓲ ꓗꓪ ꓙꓳ꓿ ꓐꓽ ꓑ ꓛ ꓛꓳ ꓥ ꓑ ꓫꓬꓼ ꓕꓳ ꓶ ꓡꓰ ꓕꓲ ꓗꓪ ꓙꓳ꓾ ꓒꓴ ꓕꓳ ꓶ ꓡꓰ ꓕꓲ ꓗꓪ ꓙꓳ꓿ ꓮ ꓕꓯ ꓠꓴ ꓗꓪ ꓗꓪ ꓙꓰˍ ꓕꓯ ꓔꓯꓹ ꓚꓳ ꓟꓽ ꓛꓳ꓿ ꓒꓯꓹ ꓢꓲ ꓑꓳꓼ ꓔꓯꓹ ꓠꓬꓲ ꓬꓲ ꓐꓽ ꓔꓯꓹ ꓠꓬꓲ ꓒꓴ ꓕꓳ ꓶ ꓔꓯꓹ ꓠꓬꓲ ꓬꓰ ꓟꓽ ꓛꓳ꓿ ꓠꓴ ꓡꓯꓼ ꓒꓯꓹ ꓟꓳꓸ ꓖꓶ ꓔꓯ ꓖꓼ ꓥꓳ꓿ ꓡꓯꓼ ꓒꓯꓹ ꓗꓪ ꓔꓶꓸ ꓬꓰ ꓗꓷ ꓕꓯ ꓠꓴ ꓟꓬꓹ ꓫꓵꓽ ꓗꓪ ꓓꓳ ꓡ ꓖꓴ ꓒꓴ ꓠꓹ ꓐ꓾ ꓒꓴ ꓠꓹ ꓐ ꓔꓳꓹ ꓠꓬ ꓒꓴ ꓠꓹ ꓐ ꓕꓲ ꓗꓪ ꓓꓳ ꓡ꓾ ꓑ ꓫꓬꓼ ꓠꓹ ꓐ ꓔꓳꓹ ꓠꓬ ꓑ ꓫꓬꓼ ꓠꓹ ꓐ ꓓꓳ ꓡ꓿ ꓕꓱ ꓡꓱ ꓫꓵꓽ ꓙꓳ ꓠꓬ ꓙꓳ ꓔꓬ ꓫꓬꓹ ꓠꓬ ꓫꓬꓹ ꓔꓬ ꓗꓷ ꓓꓴꓽ ꓪꓴꓸ ꓡꓰ ꓣꓱꓽ ꓟꓽ ꓢꓷꓸ ꓛꓳ ꓥ ꓛꓳ ꓞꓳ ꓛꓳ ꓥ ꓟꓽ ꓥ ꓠꓬ ꓣꓳ ꓟꓽ ꓢꓷꓸ ꓥ꓿ ꓡꓯꓼ ꓟꓲ ꓕꓲ ꓟꓲ ꓮꓽ ꓙꓵ ꓟ ꓥ ꓟꓲ ꓕꓲ ꓗꓴꓷꓼ ꓐꓰ ꓕꓲ ꓗꓴꓷꓼ ꓗꓪ ꓙꓰˍ ꓟ ꓶꓻ ꓡꓯꓼ ꓚꓱꓹ ꓦ ꓡꓱ ꓚꓱꓹ ꓗꓴꓷꓼ ꓙꓲꓽ ꓚꓱꓹ ꓕꓲ ꓫꓵꓽ ꓐꓰ ꓗꓴꓸ ꓙꓱꓽ ꓙꓳ ꓫꓵꓽ ꓥ ꓥ꓿ ꓮ ꓟꓶ ꓡꓲ ꓕꓱ ꓐꓰ ꓥꓪꓽ ꓕꓱ ꓗꓪ ꓢꓯꓸ ꓫꓵꓽ ꓡꓲ ꓟ ꓔꓯ ꓟꓳꓸ ꓟꓲ ꓐꓯ ꓔꓯ ꓕꓲ ꓟ ꓗꓹ ꓔꓯ ꓐꓯ ꓠꓲ ꓥ꓿ ꓢꓯꓸ ꓫꓵꓽ ꓡꓲ ꓟ ꓕꓲ ꓟ ꓠꓬ ꓬꓲ ꓓꓴ ꓡꓯꓼ ꓛꓳ ꓐꓽ ꓙꓳˍ ꓥ ꓥ꓿ ꓓꓴ ꓡꓯꓼ ꓛꓳ ꓐꓽ꓿ ꓬꓲ ꓟꓬ ꓢꓶꓽ ꓠꓬ ꓚꓳ ꓡꓳ ꓡꓳ ꓙꓳˍ ꓥ ꓟꓯꓼ ꓕꓯ ꓧꓶꓸ ꓕꓯ ꓡꓲ ꓕꓲ ꓫꓵꓽ ꓟꓲ ꓙꓳˍ ꓫꓵꓽ꓿ ꓮ ꓕꓯ ꓬꓲꓻ ꓚꓪ ꓕꓯ ꓥ ꓟꓲ ꓪꓽ ꓠꓬ ꓕꓱ ꓡꓱ ꓖꓳ ꓡꓱ ꓒꓳꓹ ꓟꓽ ꓛꓲ ꓥ꓿ ꓡꓯꓼ ꓶꓸ ꓡꓯꓽ ꓘꓳ ꓟꓶꓽ ꓕꓯ ꓧꓶꓸ ꓕꓯ ꓡꓲ ꓛꓱꓽ ꓟꓲ ꓕꓱ ꓡꓱ ꓙꓰ ꓠꓹ ꓬꓲ ꓛꓲ ꓒꓯꓹ ꓗꓪ ꓠꓬꓲ ꓬꓲ ꓪꓳꓽ ꓙꓳˍ ꓫꓵꓽ꓿ ꓬꓲ ꓪꓳꓽ ꓕꓱ ꓟ ꓠꓬ ꓮ ꓡꓲ ꓛꓱꓽ ꓟꓲ ꓖꓰ ꓠꓹ ꓫꓵꓽ ꓬꓲ ꓪꓳꓽ ꓥ ꓫꓵꓽ꓿ ꓕꓱ ꓡꓱ ꓕꓱ ꓡꓱ ꓒꓳꓹ ꓟꓽ ꓛꓲ ꓚꓳ ꓟꓽ ꓛꓲ꓿ ꓔ ꓔ ꓟꓲ ꓓꓯ ꓙꓰ ꓠ ꓚ ꓟꓲ ꓠꓯꓸ ꓟꓲ ꓡꓽ ꓡ ꓠ ꓥ ꓥꓪꓽ ꓡ ꓠ ꓙꓲˍ ꓟꓲ ꓙꓲ ꓙꓰ ꓠ ꓟꓶꓽ ꓕꓯ ꓧꓶꓸ ꓕꓯ ꓟꓲ ꓙꓰ ꓠ ꓬꓲ ꓓꓵ ꓡꓯꓼ ꓠꓬ ꓛꓳ ꓐ ꓠꓬꓲ ꓐ ꓟ ꓠꓬ ꓟꓲꓽ ꓕꓯ ꓢꓲ ꓗꓪ ꓠꓬꓲ ꓕꓯ ꓟ ꓠꓬ ꓛꓳ ꓒꓯꓹ ꓗꓪ ꓠꓬꓲ ꓐ ꓟ ꓠꓬ ꓙꓱ ꓓꓴ ꓥ꓿ ꓮ ꓕꓯ ꓪꓽ ꓪꓴ-ꓢ ꓟꓲꓽ ꓙꓬ ꓗꓪ ꓔꓯ ꓠꓬ ꓕꓯ ꓟꓲ ꓕꓱ ꓡꓱ ꓑꓲꓸ ꓗꓷ ꓔ ꓥ ꓥ꓿ ꓙꓰ ꓠ ꓗꓷ ꓡꓰ ꓕꓯ ꓠꓬꓲ ꓐ ꓟ ꓡꓰ ꓐꓱ ꓙꓰ ꓫꓵ꓿ ꓔꓯ ꓢꓯꓸ ꓫꓵ ꓡꓲ ꓟ ꓕꓱ ꓟ ꓔꓯ ꓬꓲ-ꓢ-ꓬ ꓕꓳ ꓶ ꓛꓳ ꓕꓱ ꓗꓪ ꓝꓮꓲ ꓠꓬ ꓬꓲ ꓫꓵꓸ ꓚꓰ ꓕꓳ ꓶ ꓗꓪ ꓟꓲ ꓙꓳˍ ꓥ꓿ ꓢꓯꓸ ꓫꓵ ꓡꓲ ꓟ ꓕꓱ ꓟ ꓔꓯ ꓬꓲ-ꓢ-ꓬ ꓕꓳ ꓶ ꓗꓪ ꓠꓬ ꓢꓶ ꓡ ꓩꓴ ꓕꓱ ꓡꓱ ꓐꓯ ꓔ ꓥ ꓥ꓿ ꓢꓶ ꓡ ꓩꓴ ꓬꓲ ꓪꓽ ꓠꓬ ꓪꓴ-ꓢ ꓟꓲꓽ ꓙꓬ ꓗꓪ ꓕꓯ ꓟꓲ ꓔꓬ ꓫꓵ꓿ ꓪꓴ-ꓢ ꓙꓵꓽ ꓠꓬꓲꓸ ꓕꓲ ꓚꓳ ꓡꓳ ꓗꓪ ꓕꓯ ꓟꓲ ꓔꓬ ꓫꓵ꓿ ꓮꓸ ꓫꓵ ꓔꓯ ꓟꓲ ꓡꓳꓸ ꓟꓳꓻ ꓫꓵ꓾ ꓮꓸ ꓫꓵ ꓟꓲ ꓢꓷꓸ ꓫꓵ ꓥ꓿ ꓮ ꓐꓯ ꓕꓯ ꓪꓴ-ꓢ ꓔꓯ ꓙꓽ ꓜꓲ ꓡꓰ ꓜꓳꓽ ꓢꓴ ꓐꓯ ꓕꓯ ꓢꓯꓹ ꓥ꓿ ꓪꓴ-ꓢ ꓙꓵꓽ ꓠꓬꓲꓸ ꓕꓲ ꓗꓪ ꓙꓽ ꓜꓲ ꓡꓰ ꓜꓳꓽ ꓢꓴ꓾ ꓪꓴ-ꓢ ꓙꓵꓽ ꓠꓬꓲꓸ ꓕꓲ ꓗꓪ ꓡꓳꓸ ꓙ ꓢꓴ꓿ ꓮ ꓕꓯ ꓟꓲ ꓪꓽ ꓠꓬ ꓢꓲꓽ ꓫꓬ꓾ ꓢꓲꓽ ꓫꓬ ꓕꓱ ꓡꓱ ꓡꓰ ꓐꓯ ꓥ ꓥ꓿ ꓕꓱ ꓡꓱ ꓐꓯ ꓢꓴ ꓪꓴ-ꓢ ꓔꓯ ꓪꓴꓸ ꓓꓵ ꓕꓱ ꓕꓱ ꓡꓱ ꓬꓲ ꓔꓬ ꓫꓵ꓿ ꓮꓸ ꓫꓵ ꓔꓯ ꓐꓯ ꓕꓯ ꓟ ꓬꓲ ꓒꓬꓱꓽ ꓡꓲ ꓒꓬꓱꓽ ꓙꓳ ꓥ ꓥ꓿ ꓢꓯꓸ ꓫꓵ ꓡꓲ ꓟ ꓟ ꓡꓲ ꓒꓬꓱꓽ ꓙꓳ ꓫꓵ꓿ ꓡ ꓞꓳ ꓒꓬꓱꓽ꓾ ꓮꓸ ꓠꓬꓲ ꓒꓬꓱꓽ꓾ ꓡ ꓢꓯꓹ ꓒꓬꓱꓽ꓾ ꓜꓲ ꓒ ꓒꓬꓱꓽ ꓕꓱ ꓡꓱ ꓙꓳ ꓥ ꓥ ꓬꓲ ꓒꓬꓱꓽ ꓠꓬ꓿ ꓮꓸ ꓫꓵ ꓔꓯ ꓐꓯ ꓔꓬ ꓟꓬꓽ ꓠꓬꓲ ꓪꓽ ꓒꓶꓻ ꓔꓬ ꓟ ꓕꓱ ꓟ ꓠꓬ ꓥ꓿ ꓢꓯꓸ ꓫꓵ ꓡꓲ ꓟ ꓕꓱ ꓟ ꓔꓯ ꓒꓶꓻ ꓟ ꓠꓬ ꓶꓼ ꓓꓳ ꓡꓲ ꓑꓶ ꓟ ꓥ ꓕꓱ ꓐꓯ ꓫꓵ ꓥ꓿ ꓶꓼ ꓓꓳ ꓫꓱꓹ ꓓꓳ ꓡꓲ ꓑꓶ ꓥ ꓕꓱ ꓡꓱ ꓐꓯ ꓥ꓿ ꓶꓼ ꓓꓳ ꓫꓱꓹ ꓓꓳ ꓡꓲ ꓑꓶ ꓕꓱ ꓟ ꓔꓯ ꓔꓯꓺ ꓔ ꓥ ꓐꓯ ꓫꓵ ꓥ꓿ ꓕꓲ ꓑꓶ ꓟ ꓠꓬ ꓟ ꓕꓲ ꓥ꓿ ꓟ ꓘꓳ꓾ ꓡꓴꓽ ꓘꓹ꓾ ꓠꓬ ꓬꓳ ꓦ꓿ ꓮ ꓕꓲ ꓡꓲ ꓑꓶ ꓟ ꓔꓯ ꓕꓲ ꓑꓶ ꓔꓯ ꓠꓬ ꓒꓬꓱꓼ ꓟꓬ ꓕꓲ ꓫꓵꓽ ꓕꓲ ꓫꓵꓽ ꓔꓯ ꓗꓷ ꓔ ꓥ꓿ ꓓꓴ ꓟ ꓠꓴ ꓪꓽ ꓡꓲ ꓕꓱ ꓥꓪ ꓕꓱ ꓗꓪ ꓡꓳꓸ ꓠꓬꓲ ꓕꓯ ꓟꓳꓻ ꓥ꓿ ꓮꓸ ꓫꓵ ꓕꓲ ꓒꓬꓱꓼ ꓕꓱ ꓟ ꓔꓯ ꓖꓼ ꓛꓳ ꓒꓬꓱꓼ ꓟꓬ ꓬꓲ ꓪꓴꓸ ꓕꓲ ꓟ ꓫꓵꓽ ꓥ꓾ ꓠꓬꓲ ꓟ ꓫꓵꓽ ꓥ꓾ ꓢ ꓟ ꓫꓵꓽ ꓥ꓾ ꓡꓲ ꓟ ꓫꓵꓽ ꓥ ꓐꓯˍ ꓟ ꓕꓳ ꓶ ꓕꓱ ꓡꓲ ꓑꓶ ꓟ ꓔꓯ ꓔꓯꓺ ꓔ ꓫꓵꓽ ꓥ ꓥ꓿ ꓮ ꓟꓶ ꓟ ꓡꓲ ꓦ ꓓꓴꓽ ꓗꓪ ꓠꓬ ꓪꓽ ꓘꓴ ꓦꓲ ꓕꓲ ꓦꓲ ꓫꓬꓹ ꓗꓷ ꓔ ꓥ ꓥ꓿ ꓪꓽ ꓘꓴ ꓦꓲ ꓟ ꓕꓱ ꓟ ꓬꓲ ꓘꓴꓽ ꓗꓪ ꓠꓬ ꓟ ꓡꓲ ꓦ ꓓꓴꓽ ꓕꓱ ꓡꓱ ꓙꓳˍ꓿ ꓟ ꓡꓲ ꓦ ꓓꓴꓽ ꓙꓳˍ ꓝꓮꓲ ꓠꓬ ꓟ ꓡꓲ ꓮꓸ ꓙꓬ ꓓꓽ ꓖꓴ ꓕꓱ ꓡꓱ ꓙꓳˍ ꓥ ꓥ꓿ ꓢꓲꓽ ꓫꓬ ꓟ ꓬꓲ ꓙꓬ ꓕꓱ ꓡꓱ ꓐꓯ ꓫꓵꓽ ꓥ꓿ ꓮꓸ ꓙꓬ ꓖꓴ ꓟ ꓟꓶˍ ꓟꓲ ꓬꓰ ꓔꓬ ꓪꓴꓸ ꓡꓯ ꓟꓲ ꓟꓽ ꓓꓳ ꓝꓲ ꓡ ꓥ꓿ ꓖꓳ ꓬꓲ ꓪꓽ ꓡꓰ ꓕꓲ ꓗꓽ ꓗꓷ ꓔꓳ ꓫꓬꓹ ꓘꓴꓽ ꓮ ꓙꓬ ꓡꓳ ꓟ ꓗꓪ ꓛꓲ ꓟꓽ ꓙꓰ ꓝꓲ ꓥ꓿ ꓮ ꓕꓯ ꓦꓲ ꓖꓳ ꓟ ꓗꓪ ꓓꓵꓽ ꓬꓰ ꓟ ꓪꓽ ꓘꓴ ꓦꓲ ꓖꓳ ꓟ ꓗꓪ ꓓꓵꓽ ꓬꓰ ꓟ ꓗꓪ ꓠꓬ ꓟ-ꓕꓲ꓾ ꓟ-ꓘꓳ꓾ ꓡꓴ-ꓘ꓾ ꓬꓳ-ꓦ ꓕꓱ ꓡꓱ ꓐꓳ ꓔ ꓥ ꓥ꓿ ꓗꓹ ꓘꓶꓽ ꓒꓲꓼ ꓟ ꓗꓪ ꓠꓴ ꓑꓳ ꓢꓲ ꓟꓲ ꓗꓪ ꓙꓳ ꓠꓲ ꓟ-ꓕꓲ꓾ ꓟ-ꓘꓳ꓾ ꓡꓴ-ꓘ꓾ ꓬꓳ-ꓦ ꓕꓱ ꓡꓱ ꓐꓳ ꓔ ꓠꓬꓲ ꓕꓱ ꓟ ꓠꓯꓸ ꓗꓪ ꓬꓲ ꓒꓲꓼ ꓟꓬ ꓕꓲ ꓟ ꓕꓲ ꓟ ꓕꓲ ꓟ ꓬꓲ ꓐꓬꓱꓽ ꓕꓱ ꓡꓱ ꓐꓳ ꓗꓷ ꓔ ꓥ꓿ ꓳ ꓡꓱ ꓢꓲ ꓠꓬꓲ ꓶꓼ ꓓꓳ ꓡꓰ ꓑꓶ ꓕꓱ ꓟ ꓔꓯ ꓔꓯꓺ ꓔ ꓥ꓿ ꓕꓱ ꓡꓱ ꓐꓯ ꓔꓬ ꓥ꓿ ꓡ ꓞꓳ ꓠꓬ ꓕꓱ ꓡꓱ ꓔꓯꓺ ꓢꓲ ꓒꓶꓻ ꓔꓬ ꓥꓳ꓿ ꓮ ꓡꓲ ꓟꓲ ꓢꓯꓸ ꓫꓵꓽ ꓡꓲ ꓟ ꓕꓱ ꓟ ꓚꓵ ꓚꓵ ꓐꓯ ꓕꓯ ꓟꓴꓽ ꓗꓪ ꓝꓲ ꓓꓴ ꓕꓱ ꓟ ꓬꓲ ꓜꓴ ꓢ ꓜꓴ ꓕꓱ ꓡꓱ ꓙꓳˍ ꓥ ꓥ꓿ ꓬꓲ ꓟꓲꓽ ꓐꓬꓱꓽ ꓘꓶꓽˍ ꓟꓲ ꓢ ꓫꓵꓽ ꓕꓱ ꓡꓱ ꓙꓳˍ ꓫꓵꓽ ꓥ ꓥ꓿ ꓟꓴꓽ ꓗꓪ ꓝꓲ ꓓꓴ ꓬꓲ ꓪꓴꓸ ꓕꓲ ꓜꓴ ꓬꓲ ꓓꓰꓽ ꓐꓱ ꓗꓪ ꓗꓹ ꓘꓶꓽ ꓗꓪ ꓦꓴ ꓠꓬꓹ ꓔꓬ ꓕꓲ ꓜꓴ ꓟ ꓮꓸ ꓫꓵ ꓟꓲꓽ ꓬꓰ ꓮꓸ ꓫꓵ ꓮꓸ ꓫꓵ ꓥ꓿ ꓚꓲ ꓡꓳ ꓑꓶꓽ ꓕꓱ ꓡꓱ ꓐꓯˍ ꓥ ꓥ꓿ ꓚꓲ ꓡꓳ ꓑꓶꓽ ꓕꓱ ꓕꓲ ꓜꓴ ꓟ ꓟꓬꓱꓽ ꓠꓬꓹ ꓫꓵꓽ ꓥ꓿ ꓡꓳꓸ ꓢꓴ ꓪꓴ-ꓢ ꓙꓵꓽ ꓠꓬꓲꓸ ꓕꓲ ꓗꓪ ꓡꓳꓸ ꓔꓬ ꓟ ꓖꓶ ꓮꓸ ꓫꓵ ꓥ꓿ ꓢꓯꓸ ꓫꓵꓽ ꓡꓲ ꓟ ꓕꓱ ꓟ ꓮꓸ ꓫꓵ ꓜꓴ ꓥ꓿ ꓚꓲ ꓡꓳ ꓑꓶꓽ ꓜꓴ ꓗꓪ ꓟ ꓢꓯꓸ ꓫꓵꓽ ꓥ ꓥ꓿ ꓬꓲ ꓓꓰꓽ ꓐꓱ ꓗꓪ ꓡꓳꓸ ꓢ ꓟꓲ ꓕꓱ ꓟ ꓥꓳ꓿ ꓪꓴ-ꓢ ꓘꓶꓽ ꓫꓵꓽ ꓝꓲꓸ ꓖꓶ ꓕꓯꓽ ꓢꓲ ꓗꓪ ꓡꓳꓸ ꓢ ꓟꓲ ꓕꓱ ꓟ ꓥꓳ꓿ ꓝꓮꓲ ꓕꓲ ꓜꓴ ꓟ ꓡꓰ ꓫꓵꓽ ꓙꓳ꓿ ꓚꓬ ꓑꓳ ꓡꓰ ꓥ꓿ ꓖꓯ-ꓐꓷ-ꓣꓷ ꓚꓬ ꓑꓳ ꓡꓰ ꓕꓱ ꓟ ꓮꓸ ꓫꓵ ꓬꓰ꓿ ꓓꓳꓽ ꓦ ꓢꓴ ꓥ꓿ ꓕꓱ ꓟ ꓠꓬ ꓤ ꓜꓲ ꓡꓰ ꓜꓳꓽ ꓢꓴ ꓕꓱ ꓟ ꓠꓬ ꓓꓳꓽ ꓦ ꓢꓴ꓿ ꓪꓴ-ꓢ ꓐꓰ ꓡ ꓞꓳ ꓠꓬꓲ ꓗꓴꓸ ꓚ ꓗꓪ ꓮꓸ ꓫꓵ ꓓꓳꓽ ꓙꓳˍ ꓥ ꓟꓲ ꓪꓴ-ꓢ ꓡꓰ ꓚꓬ ꓑꓳ ꓡꓰ ꓕꓱ ꓕꓲ ꓜꓴ ꓟ ꓝꓲ ꓩꓴ ꓡ ꓫꓵꓽ ꓥ ꓥ꓿ ꓪꓽ ꓘꓴ ꓘꓶꓽ ꓓꓽ ꓔꓳꓹ ꓖꓶ ꓠꓹ ꓟ ꓟꓲ ꓚꓬ ꓑꓳ ꓡꓰ ꓕꓱ ꓟ ꓝꓲ ꓩꓴ ꓡ ꓥ ꓥ꓿ ꓟ-ꓡꓲ ꓔꓯ ꓗꓪ ꓬꓳ-ꓦ ꓬꓲ ꓐꓹ ꓐ ꓔꓯ ꓗꓪ ꓝꓲ ꓩꓴ ꓡ ꓟ ꓟꓲ ꓚꓬ ꓑꓳ ꓡꓰ ꓕꓱ ꓟ ꓥ ꓥ꓿ ꓓ-ꓠꓲ-ꓡꓲ ꓫꓵꓽ ꓞꓲ ꓠꓽ ꓐꓱ ꓶ ꓪꓽ ꓘꓴ ꓕꓯ ꓬꓲ ꓔꓯ ꓗꓪ ꓝꓲ ꓩꓴ ꓡ ꓟ ꓟꓲ ꓚꓬ ꓑꓳ ꓡꓰ ꓓꓳꓽ ꓦ ꓢꓴ ꓝꓮꓲ ꓕꓲ ꓜꓴ ꓟ ꓔꓬ ꓟꓲ ꓘꓶ ꓡꓶꓽ ꓟ ꓡꓰ ꓐꓳ ꓟ ꓢꓲ ꓕꓲ ꓡꓰ ꓐꓳ ꓟ ꓢꓲ ꓥ꓿ ꓟꓲ ꓘꓶ ꓡꓶꓽ ꓮꓸ ꓫꓵ ꓬꓰ ꓢꓴ ꓥ꓿ ꓟꓯꓼ ꓥ ꓥ꓿ ꓟꓯꓼ ꓜꓴ꓾ ꓟꓯꓼ ꓜꓴ ꓐꓴ ꓢꓲ ꓒꓽ ꓬꓲ ꓧꓳꓽ ꓧꓪꓽ꓾ ꓟꓯꓼ ꓜꓴ ꓐꓴ ꓢꓲ ꓒꓽ ꓬꓲ ꓧꓳꓽ ꓧꓪꓽ ꓕꓱ ꓡꓱ ꓐꓯ ꓔ ꓫꓵꓽ ꓘꓶꓽ ꓫꓵꓽ ꓡꓱ ꓗꓪ ꓙꓳ ꓟꓽ ꓙꓳ꓿ ꓮꓽ ꓘꓶꓸ ꓙꓳ ꓥ ꓥ꓿ ꓟꓯꓼ ꓜꓴ ꓟꓯꓼ ꓜꓴ ꓐꓯˍ ꓟ ꓮꓽ ꓙꓵ ꓠꓬ ꓬꓲ ꓧꓪꓽ ꓧꓪꓽ ꓟꓯꓼ ꓜꓴ ꓔꓯ ꓐꓯ ꓫꓵꓽ ꓥ ꓥ꓿ ꓬꓰ-ꓢꓴ ꓡꓰ ꓕꓱ ꓡꓱ ꓐꓯˍ ꓥ꓿ ꓒꓲ-ꓡ-ꓡꓲ ꓔꓯ ꓠ ꓠꓬꓲˍ ꓕꓯ ꓠꓴ ꓬꓲ-ꓢꓷ-ꓡꓰ ꓪ ꓔꓲ ꓥ ꓡ ꓕꓱ ꓡꓱ ꓐꓯˍ ꓕꓯ ꓥ ꓡꓳ꓿ ꓥꓪ ꓗꓴꓷꓼ ꓠꓬ ꓟꓲ ꓠꓯ ꓕꓱ ꓟ ꓗꓪ ꓟ ꓟꓽ ꓥ꓿ ꓥꓪ ꓗꓴꓷꓼ ꓟꓲ ꓠꓯ ꓕꓱ ꓟ ꓗꓪ ꓟ ꓥ ꓐꓷˍ ꓠꓬ ꓮꓽ ꓟ ꓡ ꓥꓪ ꓟꓴꓽ ꓗꓪ ꓟꓯꓼ ꓜꓴ ꓕꓱ ꓟ ꓡ ꓢꓲ ꓠꓬꓲ ꓓꓶꓽ ꓡꓯꓽ ꓘꓳ ꓡ ꓥꓳ꓿ ꓥꓪ ꓔꓯ ꓣꓳ ꓟꓶ ꓡꓰ ꓟꓽ ꓓ ꓕꓲ ꓐꓯ ꓫꓵꓽ ꓥ꓿ ꓖꓳ ꓡꓱ ꓟꓲ ꓬꓰ-ꓢꓴ ꓬꓲ ꓗꓴꓷꓼ ꓟꓲ ꓠꓯ ꓗꓪ ꓟ ꓟꓽ ꓥ ꓟ ꓑꓶꓸ ꓓꓴ ꓟꓴꓽ ꓗꓪ ꓟꓯꓼ ꓜꓴ ꓟꓽ ꓝꓲ ꓩꓴ ꓡ꓿ ꓟꓴꓽ ꓗꓪ ꓟꓯꓼ ꓜꓴ ꓟꓽ ꓝꓲ ꓩꓴ ꓡ ꓟ ꓑꓶꓸ ꓓꓴ ꓬꓰ-ꓢꓴ ꓔꓯ ꓪꓽ ꓡꓰ ꓣꓴ ꓢꓲ ꓓꓶꓽ ꓠꓬꓲ ꓔꓲꓸ ꓠꓬꓲ ꓢꓲ ꓢꓰꓼ ꓩꓴ ꓗꓷꓳ꓿ ꓖꓳ ꓡꓱ ꓠꓬꓲ ꓟꓴꓽ ꓗꓪ ꓝꓲ ꓓꓴ ꓮꓽ ꓙꓵ ꓪꓴꓸ ꓗꓪ ꓣꓳ ꓐꓱ ꓗꓷ ꓕꓯ ꓕꓱ ꓡꓱ ꓢ ꓜꓴˍ ꓡꓰ ꓙꓳˍ ꓥꓳ꓿ ꓢ-ꓓꓯ ꓠꓬ ꓮ ꓡꓲ ꓕꓲ ꓜꓴ ꓗꓪ ꓟ ꓥ꓾ ꓢ-ꓓꓯ ꓐꓰ ꓠꓲꓽ ꓕꓱ ꓟ ꓮ ꓡꓲ ꓕꓲ ꓜꓴ ꓟ ꓥ꓿ ꓚꓱ ꓡꓳ ꓑꓶꓸ ꓜꓴ ꓥ ꓥ꓿ ꓬꓲ ꓫꓵꓸ ꓚꓰ ꓕꓳ ꓪ ꓗꓪ ꓠꓴ ꓪꓽ ꓵ ꓠꓬꓲ ꓚꓱ ꓥ꓿ ꓪꓴ-ꓢ ꓬꓲ ꓓꓰꓽ ꓐꓱ ꓗꓪ ꓙ ꓫꓱꓽ ꓗꓷꓳ꓾ ꓐꓲꓽˍ ꓟ ꓓꓱꓼ ꓓꓴ ꓬꓲ ꓫꓵꓹ ꓙꓰ ꓓꓱꓼ ꓗꓷꓳ꓿ ꓠꓴ ꓝꓴꓲ ꓟꓽ ꓬꓰ ꓗꓷ ꓕꓯ ꓠꓴ ꓠꓬ ꓚꓱ ꓡꓳ ꓑꓶꓸ ꓜꓴ ꓗꓪ ꓟ ꓥ ꓕꓱ ꓡꓱ ꓐꓯˍ ꓥ꓿ ꓖꓳ ꓡꓱ ꓠꓬꓲ ꓢ-ꓓꓯ ꓟꓲ ꓚꓱ ꓡꓳ ꓑꓶꓸ ꓜꓴ ꓗꓪ ꓟ ꓙꓲꓽ ꓪꓽ ꓘꓶꓸ ꓙꓳ ꓢꓴ ꓕꓲ ꓣꓳ ꓥꓳ꓿ ꓖꓳ ꓡꓱ ꓟꓲ ꓬꓲ ꓙꓲꓽ ꓪꓽ ꓪꓴ-ꓢ ꓙꓲꓽ ꓪꓽ ꓔꓯ ꓟꓶ ꓠꓲꓹ ꓫꓵˍ ꓟ ꓑꓶꓸ ꓓꓴ ꓬꓲ ꓠꓬ ꓪꓴ-ꓢ ꓡꓰ ꓟꓲ ꓠꓯ ꓗꓪ ꓖꓼ ꓩꓴ ꓗꓷꓳ꓿ ꓪꓴ-ꓢ ꓔꓯ ꓖꓴ ꓗꓪ ꓐꓰ ꓖꓼ ꓩꓴ ꓗꓷ ꓠꓬꓲ ꓠꓲꓽ ꓒꓬꓱꓼ ꓡꓳ꓿ ꓖꓳ ꓡꓱ ꓠꓬ ꓮ ꓟꓶ ꓔꓬ ꓟ ꓟꓴꓽ ꓗꓪ ꓝꓲ ꓓꓴ ꓠꓬ ꓚꓲ ꓡꓳ ꓑꓶꓸ ꓚꓬ ꓑꓶ ꓡꓰ ꓟꓲ ꓘꓶ ꓡꓶ ꓕꓱ ꓡꓱ ꓢ ꓜꓴ ꓕꓱ ꓡꓱ ꓙꓳˍ ꓥ꓿ ꓕꓱ ꓡꓱ ꓢ ꓜꓴ ꓗꓪ ꓟ ꓢꓯꓸ ꓫꓵꓽ ꓡꓲ ꓟ ꓠꓬ ꓚꓲ ꓡꓳ ꓑꓶꓸ ꓜꓴ ꓗꓪ ꓟ ꓥ ꓥ꓿ ꓤ ꓜꓲ ꓡꓲ ꓜꓴ ꓜꓴ ꓗꓪ ꓟ ꓖꓳ ꓡꓱ ꓟꓲ ꓟꓸ ꓟꓲ ꓒꓶ ꓢꓴ ꓕꓲ ꓐꓱ ꓠꓬ ꓟ-ꓕꓲ ꓟ-ꓘꓴ ꓡꓴꓽ-ꓘꓹ ꓬꓰ-ꓢꓴ ꓚ ꓟꓲꓽ ꓥ ꓟ ꓑꓶꓸ ꓓꓴ ꓥ꓿ ꓬꓰ-ꓢꓴ ꓔꓯ ꓟꓳꓸ ꓢꓷꓸ ꓡꓰ ꓠꓹ ꓟ ꓣꓳ ꓔꓯ ꓡꓲ ꓚꓱꓹ ꓡꓲ ꓒꓳꓹ ꓗꓪ ꓚꓱ ꓕꓱ ꓡꓱ ꓐꓯ ꓖꓶ ꓔ ꓟ ꓑꓶꓸ ꓓꓴ ꓕꓱ ꓟ ꓶꓼ ꓓꓳ ꓫꓱꓹ ꓓꓳ ꓔꓯ ꓔꓯꓺ ꓔ ꓥ꓿ ꓕꓱ ꓡꓱ ꓐꓯ ꓫꓵꓽ ꓥ ꓥ꓿ ꓜꓳꓽ ꓥ ꓕꓱ ꓡꓱ ꓐꓯ ꓢꓴ ꓖꓶ ꓙꓳˍ ꓥꓳ꓿ ꓙꓳˍ ꓟ ꓑꓶꓸ ꓓꓴ ꓗꓪ ꓠ-ꓢ-ꓡꓱ ꓗꓪ ꓟ-ꓡꓲ ꓦꓲ ꓗꓪ ꓟ ꓪꓽ ꓘꓴ ꓦꓲ ꓪꓽ ꓬꓲ ꓐꓬꓱꓽ ꓕꓱ ꓟ ꓢ ꓟ ꓕꓱ ꓡꓱ ꓐꓳ ꓔ ꓫꓵꓽ ꓥ ꓥ꓿ ꓮ ꓟꓲ ꓕꓯ ꓣꓳ ꓔꓯ ꓟ ꓟꓽ ꓖꓴ ꓡꓰ ꓢꓰꓽ ꓥ꓿ 17 ꓕꓱ 19 ꓕꓱ ꓗꓪ ꓛꓲ ꓥ꓿ ꓮ ꓟꓲ ꓣꓳ ꓕꓱ ꓡꓱ ꓧꓶꓽ ꓗꓷ ꓟ ꓥ꓿ ꓬꓰ-ꓢꓴ ꓬꓲ ꓪꓴꓸ ꓕꓲ ꓧꓪꓸ ꓡ ꓟ꓾ ꓬꓰ-ꓢꓴ ꓠꓬꓲꓽ ꓧꓪꓸ ꓕꓲ ꓧꓪꓸ ꓡ ꓟ ꓟꓴꓽ ꓗꓪ ꓫꓵꓽ ꓟꓲ ꓠꓯ ꓫꓵꓽ ꓕꓱ ꓡꓱ ꓐꓳ ꓔ ꓟ ꓥ꓿ ꓮꓽ ꓝꓮꓲ ꓠꓬ 17 ꓕꓱ ꓐꓰ 19 ꓕꓱ ꓗꓪ ꓠꓬ ꓐ-ꓐꓲ-ꓡꓶ ꓐꓬ ꓡꓰˍ ꓟ ꓥ꓿ ꓐ-ꓐꓲ-ꓡꓶ ꓐꓰ ꓓꓴꓽ ꓪꓴ ꓥ꓾ ꓓꓴꓽ ꓪꓴ ꓐꓬ ꓡꓰˍ ꓟ 17 ꓗꓪ ꓐꓰ 19 ꓥ꓿ ꓐ-ꓐꓲ-ꓡꓶ ꓕꓱ ꓟ ꓮꓸ ꓫꓵ ꓔꓯ ꓐꓯ ꓔ꓿ ꓐ-ꓐꓲ-ꓡꓶ ꓕꓱ ꓟ ꓠꓬ ꓤ ꓟꓶ ꓤ ꓜꓶꓽ ꓔ ꓟ ꓣꓳ ꓥꓳ ꓟ ꓔꓯ ꓔꓯꓹ ꓔ꓿ ꓟꓽ ꓢꓲꓽ ꓟꓽ ꓫꓬ ꓟ ꓬꓰ ꓖꓴ ꓶꓻ ꓡꓯꓼ ꓬꓰ ꓖꓴ ꓥ꓿ ꓪꓴ-ꓢ ꓔꓯ ꓒꓳꓹ ꓔꓳˍ ꓟ ꓟꓬꓱꓽ ꓬꓲ ꓫꓵꓽ ꓬꓲ ꓙꓲꓽ ꓬꓰˍ ꓟ ꓕꓱ ꓟ ꓔꓯ ꓔꓯꓺ ꓔ꓿ ꓖꓳ ꓡꓱ ꓠꓬꓲ ꓓꓴꓽ ꓪ ꓐꓰ ꓐ-ꓐꓲ-ꓡꓴ ꓪꓴ-ꓢ ꓔꓯ ꓔꓳˍ ꓟ ꓮꓽ ꓚꓵ ꓠꓬ 17 ꓗꓪ ꓐꓰ 19 ꓗꓪ ꓛꓲ ꓕꓯ ꓐꓬ ꓡꓰ ꓖꓳ ꓟꓽ ꓙꓳ ꓡꓰ ꓖꓳ ꓥ꓿ ꓮꓸ ꓫꓵ ꓑꓶꓸ ꓓꓴ ꓟꓽ ꓙꓳ ꓡꓰ ꓐ-ꓐꓲ-ꓡꓴ ꓐꓬꓱꓽ ꓙꓳ ꓕꓱ ꓡꓱ ꓐꓯˍ ꓥ꓿ ꓢꓲꓽ ꓫꓬ ꓔꓳ ꓗꓪ ꓠꓬ ꓮ ꓕꓯ ꓐ-ꓐꓲ-ꓡꓴ ꓕꓱ ꓟ ꓔꓯ ꓠꓬꓲꓸ ꓠꓬꓲ ꓕꓲ ꓐꓱ ꓡꓰ ꓒꓶꓻ ꓔꓬ ꓟ ꓠꓬ ꓗ-ꓕꓳ-ꓡꓲ ꓥ ꓕꓱ ꓡꓱ ꓐꓯ ꓔꓬ ꓥ꓿ Roman Catholic, Catholic ꓗ-ꓕꓳ-ꓡꓲ ꓕꓱ ꓟ ꓔꓯ ꓐꓯ ꓥ ꓕꓱ ꓐꓯ ꓫꓵꓽ ꓥ꓿ ꓗ-ꓕꓳ-ꓡꓲ ꓕꓱ ꓟ ꓪꓴꓸ ꓓꓵ ꓣꓱꓽ ꓢꓴ ꓠꓬ ꓟ ꓥ꓿ ꓒꓳꓹ ꓣꓳ ꓥꓳ ꓗꓪ ꓠꓬ ꓒꓳꓹ ꓕꓱ ꓡꓱ ꓐꓯˍ ꓟ ꓥ꓿ ꓗ-ꓕꓳ-ꓡꓲ ꓗꓪ ꓪꓴꓸ ꓓꓵ ꓣꓱꓽ ꓢꓴ ꓠꓬ ꓒꓳꓹ ꓒꓳꓹ ꓕꓱ ꓟ ꓬꓲ ꓐꓯ ꓘꓶꓽ ꓠꓬ ꓬꓰ ꓡꓰ ꓐꓯ ꓠꓬ ꓡꓰ ꓪꓴ-ꓢ ꓐꓯ ꓘꓶꓽ ꓐꓰ ꓕꓲ ꓡꓰ ꓬꓲ ꓪꓽ ꓬꓲ ꓢꓲ ꓤ ꓐꓴ ꓠꓬ ꓕꓱ ꓡꓱ ꓒꓵꓽ ꓫꓵꓽ ꓥ ꓥ꓿ ꓮ ꓕꓯ ꓒꓳꓹ ꓒꓶꓽ ꓕꓱ ꓟ ꓠꓬ ꓮ ꓟꓶ ꓢ ꓕꓲ ꓐꓱ ꓒꓶꓻ ꓔꓬ ꓟ ꓥ꓿ ꓒꓳꓹ ꓒꓶꓽ ꓕꓱ ꓟ ꓠꓬ ꓟꓽ ꓔꓱꓹ ꓟ ꓙꓲ-ꓢꓴ ꓕꓱ ꓟ ꓥꓳ꓿ ꓬꓲ-ꓢꓷ-ꓡꓰ ꓟꓵꓽ ꓗꓪ ꓡ ꓢꓲ ꓠꓬꓲ ꓘꓶꓽ ꓫꓵꓼ ꓬꓲ-ꓢ ꓟꓲ ꓕꓱ ꓟ ꓥꓳ꓿ ꓮ ꓟꓶ ꓡ ꓓꓴ ꓬꓳ ꓕꓱ ꓡꓱ ꓐꓯ ꓔꓬ ꓥ꓿ ꓬꓲ ꓪꓽ ꓕꓱ ꓡꓱ ꓓꓵꓽ ꓙꓽ ꓔꓬ ꓫꓵꓽ ꓥ꓿ ꓒꓳꓹ ꓒꓶꓽ ꓕꓱ ꓟ ꓡ ꓢꓲ ꓬꓲ-ꓢꓷ-ꓡꓰ ꓪ ꓔꓲ ꓐꓰ ꓙꓻ ꓡꓯꓽ ꓘꓳ ꓢꓲ ꓠꓬꓲ ꓘꓶꓽ ꓫꓵꓼ ꓕꓱ ꓡꓱ ꓬꓰ ꓥꓳ꓿ ꓢ ꓘꓳꓼ ꓐꓶꓽ ꓗꓸ ꓠꓯꓸ ꓠꓬ ꓘꓶꓽ ꓫꓵꓽ ꓖꓳ ꓟ ꓔꓯ ꓒꓳꓹ ꓖꓶ ꓢꓲ ꓠꓬꓲ ꓕꓲ ꓟꓲ ꓠꓯ ꓡꓱꓸꓼ ꓗꓪ ꓐꓰ ꓟꓯꓼ ꓜꓴ ꓓꓽ ꓟ ꓧꓳꓽ ꓔꓯꓹ ꓡ ꓢꓲ ꓠꓬꓲ ꓢꓲ ꓡꓯꓽ ꓘꓳ ꓟ ꓬꓲ ꓓꓽ ꓟ ꓓꓳ ꓡ ꓥꓳ꓿ ꓕꓱ ꓡꓱ ꓐꓯ ꓔꓬ ꓟ ꓟꓲ ꓙꓳˍ ꓥ꓿ ꓮ ꓟꓲ ꓐ-ꓐꓲ-ꓡꓶ ꓕꓱ ꓟ ꓠꓬ ꓪꓴ-ꓢ ꓔꓯ ꓔꓳꓹˍ ꓟ ꓠꓲꓽ ꓔꓯ ꓦ ꓡꓱ ꓚꓱꓹ ꓠꓲꓽ ꓤ ꓢꓲ ꓤ ꓮ ꓔꓯ ꓟꓽ ꓦ ꓡꓱ ꓢꓴ ꓠꓲꓽ ꓐꓬꓱꓽ ꓢꓲ ꓐꓬꓱꓽ ꓦ ꓡꓱ ꓚꓱꓹ ꓮꓽ ꓙꓵ ꓟꓽ ꓙꓲˍ ꓟ ꓬꓰ ꓚꓱꓹ ꓮꓽ ꓙꓵ ꓶꓻ ꓡꓯꓼ ꓚꓱꓹ ꓗꓴꓷꓼ ꓙꓲꓽ ꓚꓱꓹ ꓦ ꓡꓱ ꓚꓱꓹ ꓕꓱ ꓡꓱ ꓫꓬꓼ ꓙꓲꓽ ꓔꓯ ꓐꓯ ꓔꓯ ꓥ ꓥ꓿ ꓕꓱ ꓡꓱ ꓫꓬꓼ ꓙꓲꓽ ꓔꓯ ꓟꓶꓽ ꓬꓰ ꓝꓲˍ ꓥꓳ꓿ ꓖꓳ ꓡꓱ ꓠꓬꓲ ꓟꓶꓽ ꓗꓪ ꓦ ꓡꓱ ꓚꓱꓹ ꓕꓲ ꓟ ꓜꓰꓻ ꓡꓰ ꓮ ꓡꓲ ꓕꓲ ꓚꓱꓹ ꓟ ꓥ꓿ ꓬꓰ-ꓢꓴ ꓔꓯ ꓦ ꓡꓱ ꓟ ꓕꓱ ꓕꓲ ꓚꓱꓹ ꓡꓰ ꓔꓱꓹ ꓟ ꓦ ꓡꓱ ꓚꓱꓹ ꓕꓲ ꓚꓱꓹ ꓡꓰ ꓜꓰꓻ ꓡꓰ ꓥꓳ꓿ ꓠꓱꓸ ꓐꓯꓼ ꓟꓽ ꓔꓱꓹ ꓟ ꓚꓱꓹ ꓮꓽ ꓙꓵ ꓠꓬ ꓐꓬ ꓡꓰ ꓖꓴˍ ꓥꓳ꓿ ꓐ-ꓐꓲ-ꓡꓶ ꓐꓬ ꓡꓰ ꓟ ꓕꓱ ꓟ ꓔꓯ ꓔꓯꓹ ꓔ꓾ ꓓꓴꓽ ꓪꓴꓸ ꓐꓬ ꓡꓰ ꓟ ꓟꓲ ꓕꓱ ꓟ ꓔꓯ ꓔꓯꓹ ꓔ꓾ ꓡꓳꓹ ꓬꓰ ꓟ ꓦꓬꓼ ꓠꓬꓲ ꓗꓪ ꓛꓲ ꓕꓱ ꓡꓱ ꓙꓳˍ ꓥꓳ꓿ ꓟꓽ ꓔꓱꓹ ꓟ ꓬꓰ-ꓢꓴ ꓐ-ꓐꓲ-ꓡꓶ ꓗꓪ ꓐꓰ ꓡꓻ ꓟ ꓬꓲ ꓫꓵꓽ ꓬꓲ ꓙꓰ ꓥ꓿ 19 ꓕꓱ ꓬꓲ ꓟꓶꓽ ꓗꓪ ꓡꓳꓸ ꓠꓬꓲ ꓥ꓿ ꓟꓳꓸ ꓖꓶ ꓓꓴ 19 ꓕꓱ ꓬꓲ ꓟꓶꓽ ꓗꓪ ꓮ ꓟꓲ ꓕꓯ ꓟꓲ ꓕꓲ ꓧꓪ ꓡꓳꓸ ꓠꓬꓲ ꓗꓷ ꓥ꓿ 19 ꓗꓪ ꓐꓰ 21 ꓗꓪ ꓛꓲ ꓵ ꓡꓯ ꓥ꓿ ꓝꓮꓲ ꓠꓬ ꓓꓳꓽ ꓗꓪ ꓐꓰ ꓟꓲ ꓠꓯ ꓗꓪ ꓟ ꓪ ꓔꓲ ꓐꓴˍ ꓐꓰ ꓬꓲ ꓪꓽ ꓟꓯꓼ ꓜꓳ ꓠꓬ ꓮꓸ ꓟꓴꓽ ꓜꓲꓼ ꓗꓪ ꓐꓰ ꓬꓲ ꓟꓯꓼ ꓜꓳ ꓡꓳ ꓐ ꓮ ꓢꓳ ꓬꓲ ꓐꓱ ꓬꓲ ꓐꓱ ꓗꓪ ꓢꓯꓸ ꓢꓯꓸ ꓡꓰ ꓡꓳ ꓗꓸ ꓡꓳ꓿ ꓬꓲ-ꓢ ꓢꓴ ꓐꓴ ꓔꓯ ꓠꓬ ꓮꓸ ꓟꓴꓽ ꓢꓶꓽ ꓞꓳ ꓬꓲ ꓟꓶꓽ ꓠꓴ ꓗꓪ ꓐꓰ ꓓꓳ ꓡ ꓟ ꓮꓸ ꓘꓽ ꓡꓰ ꓢꓰ ꓘꓶꓽ ꓢꓲ ꓠꓬ ꓮꓽ ꓙꓵ ꓠꓬ ꓬꓲ ꓪꓽ ꓗꓪ ꓤ ꓐꓳ ꓡ ꓡꓳ꓿ ꓮ ꓟꓲ ꓓꓽ ꓪꓴ-ꓢ ꓟꓶ ꓘꓶꓽ ꓙ ꓐꓯ ꓗꓷ ꓟ ꓥ꓿ ꓓꓴꓽ ꓪꓴꓻˍ ꓐꓰ ꓬꓲ ꓔꓯ ꓪꓴꓸ ꓓꓵ ꓕꓱꓼ ꓢꓴˍ ꓐꓰ ꓟꓽ ꓔꓱꓹ ꓟ ꓟꓷꓽ ꓠꓷꓹ ꓝꓸ ꓢꓴ ꓮꓽ ꓙꓵ ꓔꓯ ꓟꓶꓽ ꓬꓰ ꓝꓸ ꓥꓳ꓿ ꓓꓴꓽ ꓪꓴꓻ ꓠ ꓐꓽ ꓔꓳꓹ ꓠꓷꓼ ꓟꓶ ꓢꓴ ꓮꓽ ꓙꓵ ꓔꓯˍ ꓟꓲ ꓟꓶꓽ ꓬꓰ ꓝꓸ ꓥꓳ ꓕꓱ ꓡꓱ ꓐꓯˍ ꓥ꓿ ꓖꓳ ꓡꓱ ꓠꓬ ꓕꓱ ꓡꓱ ꓖꓳ ꓑꓳꓸ ꓠꓬ ꓟꓽ ꓙꓳ ꓡꓰꓳ ꓥ꓿ ꓟꓽ ꓔꓱꓹ ꓟ ꓦ ꓡꓱ ꓚꓱꓹ ꓕꓱ ꓟ ꓟꓽ ꓙꓳ ꓡꓰꓳ ꓐꓯ ꓫꓵꓽ ꓥ꓿ ꓔꓳꓹ ꓢꓴˍ ꓟꓲ ꓟꓽ ꓙꓳ ꓡꓰꓳ꓿ ꓔꓳꓹ ꓢꓴ ꓬꓲ ꓧꓪꓸ ꓒ ꓓꓽ ꓟ ꓔꓯˍ ꓟꓲ ꓧꓪꓸ ꓡꓰꓳ꓿ ꓮꓸ ꓟꓲ ꓕꓱ ꓟ ꓔꓯ ꓣꓳ ꓬꓲ ꓜꓲ ꓡꓳꓸ ꓠꓬꓲˍ ꓠꓬ ꓟꓷꓽ ꓠꓷꓹ ꓓꓴꓽ ꓪꓴꓻ ꓠꓬꓲꓽ ꓟ ꓐꓰ ꓟꓷꓽ ꓠꓷꓹ ꓟꓽ ꓔꓱꓹ ꓟ ꓟꓷꓽ ꓠꓷꓹ ꓝꓸ ꓢꓴ ꓐꓴ ꓗꓪ ꓐꓰ ꓪꓴꓸ ꓑꓸ ꓢ ꓟ ꓓꓳ ꓡ ꓠꓴ ꓥ꓿ ꓪꓴꓸ ꓑꓸ ꓡꓰ ꓐꓰ ꓗꓹ ꓟ ꓦ ꓢ ꓟ ꓓꓳ ꓡ ꓠꓴ꓿ ꓮ ꓕꓯ ꓦ ꓢ ꓟ ꓕꓱ ꓟ ꓠꓬ ꓕꓲ ꓟꓲ ꓠꓯ ꓡꓱꓸꓼ ꓗꓪ ꓙꓰ ꓢꓲ ꓠꓬꓲ ꓪꓽ ꓔꓲꓸ ꓐꓴ ꓞꓳ ꓫꓵꓽ ꓐꓴ ꓮꓽ ꓙꓵ ꓔꓯ ꓢꓰꓼ ꓡꓯꓽ ꓘꓳ ꓠꓹ ꓟ ꓘꓴ ꓜꓲꓼ ꓡ ꓠꓴ꓿ ꓘꓴ ꓜꓲꓼ ꓡ ꓟ ꓗꓪ ꓢꓴ ꓔꓯ ꓮꓸ ꓟꓴꓽ ꓒꓴ ꓜꓶꓽ ꓢꓴ ꓬꓲ ꓟꓷꓽ ꓠꓷꓹ ꓗꓪ ꓐꓰ ꓮ ꓕꓽ ꓓꓳ ꓡ ꓟ ꓥ꓿ ꓮ ꓕꓽ ꓖꓳ ꓟ ꓫꓵꓽ ꓔꓯ ꓐꓯˍ ꓮꓸ ꓟꓴꓽ ꓒꓴ ꓜꓶꓽ ꓢꓴ ꓠꓬꓲ ꓬꓰ-ꓢꓴ ꓬꓲ ꓟꓷꓽ ꓠꓷꓹ ꓗꓪ ꓐꓰ ꓮ ꓕꓽ ꓓꓳˍ ꓟ ꓠꓬ ꓫꓵꓽ ꓥ꓿ ꓪꓴ-ꓢ ꓐꓯ ꓘꓶꓽ꓾ ꓪꓴ-ꓢ ꓐꓯ ꓘꓶꓽ ꓔꓯ ꓐꓯˍ ꓥ ꓥ꓿ ꓪꓴ-ꓢ ꓐꓯ ꓘꓶꓽ ꓡꓰ ꓐꓯ ꓟꓴ ꓘꓶꓽ ꓗꓷ ꓕꓯ ꓓꓴꓽ ꓪꓴꓻˍ ꓟꓲ ꓟꓽ ꓔꓬ ꓖꓴ꓾ ꓬꓲ ꓟꓷꓽ ꓠꓷꓹ ꓝꓸ ꓢꓴ ꓐꓴˍ ꓟꓲ ꓟꓽ ꓔꓬ ꓖꓴ꓾ ꓬꓲ ꓠ ꓐꓽ ꓔꓳꓹ ꓠꓷꓼ ꓗꓷ ꓢꓴ ꓐꓴˍ ꓟꓲ ꓟꓽ ꓔꓬ ꓖꓴ꓿ ꓮꓽ ꓙꓵ ꓡꓱꓸꓼ ꓟꓶꓽ ꓡꓰꓳ꓿ ꓮꓸ ꓟꓴꓽ ꓜꓶꓽ ꓢꓴ ꓐꓰ ꓬꓲ ꓟꓯꓼ ꓐꓯˍ ꓟ ꓬꓲ ꓟꓯꓼ ꓕꓱ ꓟ ꓠꓬ ꓫꓵꓽ ꓟꓯꓼ ꓥ꓿ ꓮꓽ ꓢꓳ ꓣꓳ ꓕꓱ ꓗꓪ ꓐꓳ ꓗꓷ ꓟ ꓫꓵꓽ ꓟꓯꓼ ꓥ꓿ ꓟꓲ ꓘꓶꓻ ꓡꓶꓽ ꓟꓯꓼ ꓟꓴꓽ ꓗꓪ ꓟꓯꓼ ꓜꓴ ꓕꓱ ꓟ ꓔꓯ ꓐꓯˍ ꓥ꓿ ꓬꓰ-ꓢꓴˍ ꓐꓰ ꓟꓴꓽ ꓗꓪ ꓟꓯꓼ ꓜꓴ ꓕꓱ ꓡꓱ ꓡ ꓢꓲ ꓠꓬꓲ ꓠꓲꓽ ꓜꓴˍ ꓐꓰ ꓬꓰ-ꓢꓴ ꓔꓯ ꓔꓳꓹˍ ꓟ ꓦ ꓡꓱ ꓚꓱꓹ ꓙꓲꓽ ꓚꓱꓹ ꓶꓻ ꓡꓯꓼ ꓚꓱꓹ ꓐꓰ ꓠꓲꓽ ꓐꓬꓱꓽ ꓢꓲ ꓐꓬꓱꓽ ꓔꓯ ꓪꓴꓸ ꓓꓵ ꓕꓵꓼ ꓢꓴ ꓮꓽ ꓙꓵ ꓔꓯ ꓬꓲ ꓡꓰ ꓕꓱ ꓡꓱ ꓟꓶꓽ ꓡꓰ ꓝꓲ꓿ ꓜꓰꓻ ꓞꓹ ꓟ ꓠꓬ ꓮꓽ ꓟ ꓡꓰ ꓥ꓿ ꓟꓯꓸ ꓡꓯꓸ ꓟꓯꓸ ꓡꓯꓸ ꓟ ꓕꓲ ꓐꓴ ꓟ ꓡꓰ ꓥ ꓥ꓿ ꓞꓲ ꓗꓴꓸ ꓕꓱ ꓗꓪ ꓟꓲ ꓕꓯ ꓐꓯ ꓗꓷ ꓥ꓿ ꓤ ꓟꓶ ꓝꓴꓲ ꓟ ꓑꓮꓲ ꓗꓪ ꓘꓴ ꓔ ꓢꓴ ꓕꓱ ꓟ ꓡꓰ ꓜꓰꓻ ꓡ ꓥꓳ꓿ ꓠꓱꓸ ꓐꓯꓼ ꓠꓬ ꓫꓵꓻ ꓖꓴ ꓡꓰ ꓥꓳ ꓥ꓿ ꓮ ꓡꓲ ꓠꓬ 20 ꓕꓱ ꓕꓱ ꓗꓪ ꓓꓵꓽ ꓡ ꓥ ꓟꓶ ꓬꓲ ꓟꓶ ꓓꓵꓽ ꓙꓽ ꓚꓱꓹ ꓟꓶ ꓕꓲ ꓟ ꓟ ꓥ꓿ ꓫꓵꓽ ꓟ ꓕꓲ ꓟ ꓟ ꓠꓬ ꓟꓴꓽ ꓗꓪ ꓫꓵꓽ ꓟꓲ ꓠꓯ ꓫꓵꓽ ꓥ꓿ ꓟꓴꓽ ꓗꓪ ꓫꓵꓽ ꓟꓲ ꓠꓯ ꓫꓵꓽ ꓗ ꓕꓯ ꓡꓳ ꓒꓱ ꓡꓰ ꓫꓵꓽ ꓥ꓿ ꓙꓲ-ꓣꓴ-ꓢ-ꓡꓱ ꓫꓵꓼ ꓡꓳ ꓒꓱ ꓫꓵꓼ ꓥ ꓥ꓿ ꓙꓲ-ꓣꓴ-ꓢ-ꓡꓱ ꓫꓵꓼ꓿ ꓮ ꓠꓬ ꓕꓱ ꓗꓪ ꓙꓳ꓿ 20 ꓗꓪ ꓐꓰ 22 ꓕꓱ ꓡꓳꓹ ꓬꓰ ꓗꓪ ꓛꓲ ꓥꓳ ꓥ꓿ 20 ꓕꓱ ꓗꓪ ꓐꓰ 22 ꓕꓱ ꓗꓪ ꓛꓲ ꓟ ꓠꓬ ꓛꓴꓽ ꓙꓳ ꓢꓴ ꓟꓽ ꓙꓳ ꓬꓰ ꓗꓸ ꓠꓯꓸ ꓟ ꓐꓯ ꓔ ꓫꓵꓽ ꓥ ꓥ꓿ ꓖꓳ ꓡꓱ ꓠꓬꓲ ꓒꓴ ꓛꓬ ꓟ ꓙꓵꓽ ꓠꓬꓲꓸ ꓕꓲ ꓓꓽ ꓟ ꓟꓲ 20 ꓕꓱ ꓕꓱ ꓟ ꓗꓪ ꓙꓳ ꓥꓳ ꓥ ꓐꓯ ꓟꓴ ꓘꓶꓽ ꓟ꓿ ꓕꓱ ꓡꓱ ꓖꓳ ꓑꓳꓸ ꓠꓬ ꓟꓽ ꓙꓳ ꓡꓰꓳ ꓥ꓿ ꓟꓲ ꓠꓯ ꓕꓱ ꓟ ꓟꓽ ꓙꓳ ꓡꓰꓳ ꓐꓯ ꓫꓵꓽ ꓥ꓿ ꓛꓴꓽ ꓙꓳ ꓢꓴ ꓟꓲ ꓟꓽ ꓙꓳ ꓡꓰꓳ꓿ ꓟꓲ ꓠꓯ ꓟꓲ ꓟꓽ ꓙꓳ ꓡꓰꓳ꓿ ꓬꓲ ꓑꓲꓹ ꓙꓳ ꓟ ꓙꓽ ꓟꓲ ꓟꓽ ꓙꓳ ꓡꓰꓳ꓿ ꓬꓲ ꓫꓵꓽ ꓕꓲ ꓡꓶꓸ ꓡꓶꓸ ꓡ ꓕꓯ ꓟꓴꓽ ꓗꓪ ꓟꓲ ꓫꓵꓽ꓾ ꓟꓲ ꓠꓯ ꓟꓲ ꓬꓲ ꓫꓵꓽ꓾ ꓡꓳ ꓒꓱ ꓟꓲ ꓬꓲ ꓫꓵꓽ꓾ ꓞꓳ ꓤ ꓟꓬ ꓫꓵꓽ ꓥ ꓬꓲ ꓫꓵꓽ꓾ ꓡ ꓞꓳ ꓫꓵꓽ꓿ ꓕꓱ ꓕꓲ ꓐꓴ ꓟ ꓔꓬ ꓖꓴ ꓬꓲ ꓫꓵꓽ ꓕꓱ ꓡꓱ ꓓꓳ ꓡ ꓥꓳ ꓥ꓿ ꓮ ꓠ ꓠꓬꓲ ꓓꓳ ꓙꓳ꓿ ꓮ ꓔꓳ ꓕꓲ ꓕ ꓗꓪ ꓡꓰ ꓙꓰ ꓫꓵꓽ ꓥ ꓥ꓿ ꓕꓱ ꓟ ꓬꓲ ꓜꓲ ꓜꓲ ꓟꓳ ꓟꓳ ꓣꓳ ꓢꓳ ꓔꓬ ꓫꓵꓽ ꓟꓽ ꓥ ꓥ꓿ ꓪꓴ-ꓢ ꓟꓲꓽ ꓙꓬ ꓪꓴ-ꓢ ꓔꓯ ꓡꓳꓸ ꓢꓴ꓾ ꓪꓴ-ꓢ ꓙꓵꓽ ꓠꓬꓲꓸ ꓕꓲ ꓗꓪ ꓡꓳꓸ ꓢꓴ ꓕꓱ ꓟ ꓠꓬ ꓐꓯ ꓠꓲꓹ ꓫꓵˍ ꓟ ꓐꓯ ꓠꓬ ꓬꓲ ꓠꓬ ꓮꓸ ꓫꓵˍ ꓟꓲ ꓢꓷꓸ꓾ ꓮꓸ ꓫꓵˍ ꓟꓲ ꓟꓳꓻ ꓐꓯ ꓫꓵꓽ ꓥ꓿ ꓪꓴ-ꓢ ꓐꓱ ꓶ ꓛꓬ ꓒ ꓬꓰˍ ꓟ ꓬꓲ ꓫꓵꓽ ꓶ ꓟꓳꓻ ꓫꓵꓽ꓿ ꓟꓲ ꓠꓯ ꓗꓪ ꓞꓳ ꓤ ꓫꓵꓽ ꓬꓲ ꓔꓬ ꓮꓽ ꓙꓵ ꓟꓳꓻ ꓬꓲ ꓔꓯ ꓐꓯ ꓖꓶ ꓟꓽ ꓛꓵ꓿ ꓮ ꓡꓲ ꓐꓯ ꓠꓬ ꓟꓲ ꓢꓶꓽ ꓠꓬ ꓚꓳ ꓡꓳ ꓡꓳ ꓕꓲ ꓙꓳˍ ꓫꓵꓽ꓿ ꓮ ꓡꓲ ꓕꓲ ꓛꓱꓽ ꓗꓪ ꓡꓰ ꓬꓲ ꓡꓳꓸ ꓟꓳ꓿ ꓮ ꓕꓯ ꓬꓲ ꓒꓬꓱꓽ ꓟꓬ ꓡꓰ ꓛꓱꓽ ꓙꓳ ꓥ꓿ ꓮ ꓡꓲ ꓕꓲ ꓛꓱꓽ ꓗꓪ ꓡꓰ ꓬꓲ ꓟꓳ꓿ ꓮ ꓕꓯ ꓙꓲˍ ꓟꓬ ꓡꓰ ꓕꓲ ꓛꓱꓽ ꓗꓪ ꓟꓲ ꓙꓰ ꓚꓳ ꓟꓽ ꓛꓲ ꓐꓯ ꓥ꓿ ꓮ ꓡꓲ ꓕꓲ ꓛꓱꓽ ꓗꓪ ꓟꓲ ꓕꓱ ꓡꓱ ꓙꓰ ꓠ ꓙꓰ ꓙꓰ ꓡ ꓡ꓿ ꓮ ꓕꓯ ꓟꓲ ꓬꓲ ꓠꓬ ꓪꓴ-ꓢ ꓚꓳ ꓡꓳ ꓗꓪ ꓡꓰ ꓔꓬ ꓥ꓿ ꓓ-ꓠꓲ-ꓡꓲ ꓥ ꓓ-ꓠꓲ-ꓡꓲ ꓟꓽ ꓥ꓿ ꓬꓲ-ꓢ-ꓬ 6 ꓕꓱ ꓗꓪ ꓪꓴ-ꓢ ꓟꓲ ꓠꓯ ꓗꓪ ꓡ ꓕꓯ ꓥ꓿ ꓢꓯꓸ ꓫꓵꓽ ꓖꓳ ꓡꓲ ꓟ ꓟ ꓟꓲ ꓛꓳ ꓡ ꓥ ꓥ꓿ ꓬꓲ ꓪꓽ ꓛꓲ ꓒꓯꓹ ꓗꓪ ꓠꓬ ꓮ ꓔꓳ ꓪꓴꓽ ꓙꓳˍ ꓣꓳ ꓥ꓿ ꓬꓲ-ꓢ-ꓬ ꓖꓳ ꓟ ꓔꓯ ꓟꓳꓻ ꓡꓰ ꓕꓯ ꓥꓪ ꓠꓬ ꓫꓵꓻ ꓡ ꓥꓳ ꓕꓱ ꓡꓱ ꓐꓯˍ ꓥ꓿ ꓪꓴ-ꓢ ꓔꓯ ꓟꓳꓻ ꓢꓴ ꓠꓬ ꓫꓵꓻ ꓠ ꓗꓹ ꓫꓵꓽ꓿ ꓖꓳ ꓡꓱ ꓟꓲ ꓟꓴꓽ ꓗꓪ ꓝꓲ ꓓꓴ ꓖꓳ ꓟ ꓕꓲ ꓣꓳ ꓡ ꓢꓲ ꓠꓬꓲ ꓮꓸ ꓔꓳꓸ ꓖꓳ ꓟ ꓗꓪ ꓐꓰ ꓣꓴ ꓔꓯ ꓡ ꓢꓲ ꓬꓲ ꓡ ꓛꓲ ꓗꓪ ꓔꓶꓸ ꓖꓶ ꓡꓳ ꓙꓳ ꓥ꓿ ꓝꓲ ꓞꓲꓼ ꓮꓸ ꓔꓳꓸ ꓟꓽ ꓥ ꓥ꓾ ꓪꓴ-ꓢ ꓮꓸ ꓔꓳꓸ꓿ ꓪꓴ-ꓢ ꓮꓸ ꓔꓳꓸ ꓖꓳ ꓟ ꓠꓬ ꓝꓴꓲ ꓔꓯ ꓔꓶꓸ ꓫꓬꓼ ꓡꓰ ꓝꓲˍ ꓟ ꓮꓸ ꓔꓳꓸ ꓥ ꓥ꓿ ꓟꓽ ꓑꓶꓸ ꓓꓴ ꓪꓴ-ꓢ ꓡꓰ ꓬꓲ ꓝꓴꓲ ꓕꓱ ꓟ ꓔꓯ ꓔꓶꓸ ꓫꓬꓼ ꓡꓰ ꓝꓲ ꓕꓯ ꓫꓵꓻ ꓟꓽ ꓫꓵˍ꓾ ꓟꓽ ꓫꓵ ꓥ꓿ ꓪꓴ-ꓢ ꓡꓰ ꓬꓲ ꓔꓯ ꓫꓬꓻ ꓡꓰ ꓝꓲ ꓥ꓿ ꓬꓲ ꓠꓯꓸꓼ ꓗꓪ ꓙꓳ ꓟ ꓟꓽ ꓫꓬꓼ ꓟ ꓔꓯ ꓫꓬꓼ ꓡꓰ ꓝꓲ ꓫꓵꓽ꓿ ꓫꓬꓼ ꓡꓰ ꓝꓲ ꓟ ꓑꓶꓸ ꓓꓴ ꓪꓴ-ꓢ ꓡꓰ ꓕꓱ ꓡꓱ ꓐꓯˍ ꓥ꓾ ꓥꓪ ꓠꓴꓽ ꓐꓱ ꓶ ꓮꓽ ꓟ ꓙꓰ ꓐꓯˍ ꓡ꓿ ꓕꓱ ꓡꓱ ꓐꓯˍ ꓕꓯ ꓬꓲ-ꓢ-ꓬ ꓠꓬ ꓥꓪ ꓕ ꓔꓬ ꓡꓳ꓾ ꓥꓪ ꓔꓯ ꓝꓲ ꓡꓯ ꓕꓱ ꓡꓱ ꓐꓯˍ ꓫꓵꓽ ꓥ꓿ ꓢꓲꓽ ꓫꓬꓼ ꓡꓰ ꓟ ꓑꓶꓸ ꓓꓴ ꓪꓴ-ꓢ ꓐꓯ ꓘꓶ ꓟꓸ ꓖꓶ ꓠꓹ ꓟ ꓝꓲ ꓡꓯ ꓕꓱ ꓡꓱ ꓐꓯˍ ꓫꓵꓽ ꓥ ꓥ꓿ ꓟꓽ ꓫꓬꓼ ꓡꓰ ꓐꓷˍ ꓠꓬ ꓪꓴ-ꓢ ꓐꓯ ꓘꓶ ꓟꓸ ꓠꓹ ꓟ ꓟꓽ ꓝꓲ꓿ ꓓꓽ ꓟ ꓪꓴꓸ ꓟ ꓠꓬ ꓪꓴ-ꓢ ꓟꓲ ꓠꓯ ꓗꓪ ꓡ ꓕꓽ ꓥ꓿ ꓮ ꓕꓯ ꓢꓯꓸ ꓫꓵꓽ ꓕꓲ ꓕꓲ ꓜꓴ ꓟ ꓟꓲꓽ ꓖꓳ ꓗꓪ ꓛꓳ ꓡ ꓥ ꓞꓳ ꓣꓳ ꓐꓳ ꓔ ꓟ ꓠꓲꓽ ꓕꓱ ꓟ ꓐꓰ ꓟꓴꓽ ꓗꓪ ꓝꓲ ꓓꓴ ꓝꓲ ꓐꓯ ꓠꓬ ꓕꓲ ꓖꓼ ꓙꓳ ꓓꓳ ꓡ ꓫꓵꓽ ꓥ ꓥ꓿ ꓠꓲꓽ ꓕꓱ ꓟ ꓬꓲ ꓪꓴꓸ ꓕꓯ ꓠꓲꓽ ꓟꓽ ꓥ꓿ ꓟꓴꓽ ꓗꓪ ꓝꓲ ꓓꓴ ꓥ ꓥ꓿ ꓚꓲ ꓡꓳ ꓑꓶꓽ ꓜꓴ ꓗꓪ ꓟ ꓟꓴꓽ ꓗꓪ ꓝꓲ ꓓꓴ ꓥ ꓠꓬꓲ꓿ ꓪꓴꓸ ꓡꓰ ꓟꓲ ꓠꓲꓽ ꓒꓬꓱꓼ ꓟ ꓠꓬ ꓫꓵꓽ ꓑꓶꓸ ꓓꓴ ꓥ꓿ ꓪꓴ-ꓢ ꓔꓯ ꓒꓳꓹ ꓔꓳ ꓗꓷ ꓟ ꓑꓶꓸ ꓓꓴ ꓠꓲꓽ ꓒꓬꓱꓼ ꓬꓰ ꓫꓵꓽ꓿ ꓮ ꓠꓬ ꓠꓲꓽ ꓕꓱ ꓟ ꓟꓲ ꓟꓴꓽ ꓗꓪ ꓝꓲ ꓓꓴ ꓥꓳ꓿ ꓖꓳ ꓡꓱ ꓟꓲ ꓝꓴꓲ ꓙꓳ ꓡꓰ ꓟ ꓟꓴꓽ ꓗꓪ ꓝꓲ ꓓꓴ ꓥ꓿ ꓮ ꓕꓯ ꓪꓴ-ꓢ ꓔꓯ ꓔ ꓔꓬ ꓟ ꓟꓴꓽ ꓗꓪ ꓝꓲ ꓓꓴ ꓠꓬ ꓢꓲꓽ ꓫꓬ ꓟ ꓟꓴꓽ ꓗꓪ ꓝꓲ ꓓꓴ꓿ ꓮ ꓟꓶ ꓟꓲ ꓠꓯ ꓕꓱ ꓟ ꓡꓳꓹ ꓬꓲ ꓕꓯ ꓪꓴ-ꓢ ꓔꓯ ꓗꓪ ꓗꓪ ꓙꓰ ꓠ ꓗꓹ ꓟ ꓡ ꓞꓳ ꓟꓲ ꓢꓲꓽ ꓫꓬ ꓟ ꓡ ꓞꓳ꓿ ꓠꓲꓽ ꓔꓯ ꓪꓴꓸ ꓓꓵ ꓕꓱ ꓢꓴ꓾ ꓠꓲꓽ ꓔꓯ ꓣꓱꓽ ꓙ ꓢꓴ꓾ ꓠꓲꓽ ꓐꓰ ꓟꓽ ꓙꓲˍ ꓟ ꓬꓰ ꓢꓴ ꓮꓽ ꓙꓵ ꓡꓱꓸꓼ ꓪꓴ-ꓢ ꓗꓴꓷꓼ ꓗꓪ ꓓꓵꓽ ꓙꓰ ꓟꓽ ꓓ꓿ ꓮ ꓠꓯ ꓪꓴ-ꓢ ꓗꓴꓷꓼ ꓗꓪ ꓙꓰˍ ꓟ ꓠꓬ ꓫꓬꓹ ꓟ ꓕꓱ ꓟ ꓡꓰ ꓥꓳ꓿ ꓖꓳ ꓡꓱ ꓠꓬꓲ ꓡꓳꓹ ꓬꓰˍ ꓟ ꓟꓴꓽ ꓗꓪ ꓫꓵꓽ ꓟꓲ ꓠꓯ ꓫꓵꓽ ꓓꓳ ꓡ ꓕꓯ ꓠꓬ ꓛꓬꓽ ꓟꓵˍ ꓟꓲ ꓓꓳ ꓡ ꓥꓳ꓿ ꓛꓬꓽ ꓟꓵ ꓓꓳ ꓡ ꓕꓯ ꓛꓬꓽ ꓟꓵ ꓗꓪ ꓠꓬꓲ ꓠꓲꓽ ꓧꓶ ꓗꓪ ꓔꓬ ꓥꓳ꓿ ꓟꓽ ꓙꓲˍ ꓟ ꓟꓲ ꓗꓪ ꓔꓬ ꓥꓳ꓿ ꓝꓴꓲˍ ꓟꓲ ꓗꓪ ꓙꓳˍ ꓥꓳ꓿ ꓫꓬꓹ ꓟ ꓟꓲ ꓗꓪ ꓙꓳˍ ꓥꓳ꓿ ꓠꓲꓽ ꓔꓯ ꓪꓴꓸ ꓓꓵ ꓕꓱ ꓢꓴ ꓮꓽ ꓙꓵ ꓟꓲ ꓗꓪ ꓙꓳˍ ꓥꓳ꓿ ꓮꓽ ꓟ ꓟꓵ ꓮꓽ ꓟ ꓠꓬꓲꓸ ꓟꓲ ꓟꓲ ꓠꓯ ꓕꓱ ꓟ ꓗꓪ ꓠꓬꓲ ꓦ ꓡꓱ ꓡꓰ ꓕꓱ ꓗꓪ ꓔꓬ꓾ ꓟꓽ ꓦ ꓡꓱ ꓡꓰ ꓕꓱ ꓗꓪ ꓔꓬ꓾ ꓠꓲꓽ ꓡꓰ ꓕꓱ ꓗꓪ ꓙꓳˍ꓾ ꓫꓬꓹ ꓟ ꓡꓰ ꓕꓱ ꓗꓪ ꓙꓳˍ꓾ ꓥꓶˍ ꓟ ꓡꓰ ꓕꓱ ꓗꓪ ꓙꓳˍ꓾ ꓝꓴꓲ ꓡꓰ ꓕꓱ ꓗꓪ ꓙꓳˍ꓿ ꓪꓴꓸ ꓡꓰ ꓟꓲ ꓕꓲ ꓟꓬ ꓫꓵꓽ ꓟ ꓔꓯ ꓬꓰ-ꓢꓴ ꓡꓰ ꓧꓪꓸ ꓡꓰ ꓗꓸ ꓠꓯ ꓟꓴꓽ ꓗꓪ ꓬꓲ ꓫꓵꓼ ꓟꓲ ꓠꓯ ꓬꓲ ꓫꓵꓼ ꓗꓪ ꓓꓵꓽ ꓡꓰ ꓕꓯ ꓕꓲ ꓟꓬ ꓫꓵꓽ ꓟ ꓠꓬ ꓟꓴꓽ ꓗꓪ ꓬꓲ ꓫꓵꓼ ꓟꓲ ꓠꓯ ꓬꓲ ꓫꓵꓼ ꓗꓪ ꓓꓵꓽ ꓡ ꓟꓽ ꓓ꓿ ꓐꓱ ꓗꓷ ꓐꓯ ꓫꓵꓽ ꓥ꓿ ꓟꓽ ꓢꓲꓽ ꓫꓬ ꓟ ꓐꓰ ꓟꓽ ꓫꓬ ꓟ ꓐꓱ ꓗꓷ꓾ ꓙꓲˍ ꓟ ꓐꓰ ꓟꓽ ꓙꓲˍ ꓟ ꓐꓱ ꓗꓷ꓿ ꓕꓲ ꓔꓴ ꓘꓳꓼ ꓟ ꓔꓯ ꓔꓲ ꓐꓯ ꓢꓲ ꓡꓯ ꓥ꓿ ꓮ ꓟꓲ ꓔꓯ ꓣꓳ ꓐꓯ ꓗꓷ ꓟ ꓥ꓿ ꓕꓲ ꓔꓴ ꓘꓳꓼ ꓗꓪ ꓔꓬ ꓢꓴ ꓮꓽ ꓟ ꓥ ꓡ ꓐꓯˍ ꓟ ꓠꓬ ꓣꓳ ꓐꓯ ꓗꓷ ꓥ꓿ ꓪꓴꓸ ꓓꓵ ꓓꓶ ꓗꓷ ꓢꓴ ꓢꓲ ꓬꓲ ꓪꓴꓸ ꓕꓲ ꓧꓪꓸ ꓢꓯꓸ ꓬꓲꓼ ꓡ ꓢꓴ ꓐꓴ ꓥ ꓡꓳ ꓕꓱ ꓡꓱ ꓐꓯ ꓗꓷ ꓥ꓿ ꓖꓳ ꓡꓱ ꓠꓬ ꓠꓬꓲꓽ ꓧꓪꓸ ꓕꓲ ꓧꓪꓸ ꓢꓯꓸ ꓬꓲꓼ ꓡ ꓟ ꓙꓳ ꓟꓽ ꓙꓳ꓿ ꓙꓳ ꓢꓲ ꓥ ꓥ꓿ ꓠꓬꓲꓽ ꓧꓪꓸ ꓕꓲ ꓧꓪꓸ ꓢꓯꓸ ꓬꓲꓼ ꓡ ꓟ ꓠꓬ ꓫꓵꓽ ꓥ꓿ 6 ꓝꓲꓸ ꓗꓪ ꓐꓯ ꓔ ꓥ꓿ 20 ꓕꓱ 6 ꓝꓲꓸ ꓗꓪ ꓠꓬꓲꓽ ꓧꓪꓸ ꓕꓲ ꓧꓪꓸ ꓢꓯꓸ ꓬꓲꓼ ꓡ ꓢꓴ ꓔꓯ ꓠꓬ ꓠꓬꓲꓽ ꓧꓪꓸ ꓕꓲ ꓧꓪꓸ ꓫꓵꓻˍ ꓟ ꓡꓰ ꓮ ꓡꓲ ꓟꓽ ꓗꓷ ꓡꓰ ꓣꓳ ꓥ꓿ ꓖꓳ ꓡꓱ ꓠꓬꓲ ꓪꓴꓸ ꓕꓲ ꓧꓪꓸ ꓢꓯꓸ ꓬꓲꓼ ꓡ ꓟ ꓠꓬ ꓫꓵꓽ ꓥ꓿ ꓦ ꓢꓯꓸ ꓬꓲꓼ ꓡ ꓟ ꓥ ꓐꓯ ꓗꓷ ꓥ꓿ ꓬꓰ-ꓢꓴ ꓔꓯ ꓦ ꓡꓱ ꓗꓷ ꓢꓴ ꓥ ꓕ ꓑꓳꓸ꓾ ꓢꓲꓽ ꓫꓬ ꓟ ꓦ ꓗꓪ ꓐꓰ ꓫꓬꓹ ꓦꓵ ꓗꓷ ꓢꓴ ꓥ ꓕ ꓑꓳꓸ ꓢꓯꓸ ꓬꓲꓼ ꓡꓳ꓿ ꓬꓲ ꓦ ꓢꓯꓸ ꓡ ꓗꓷꓳ꓿ ꓬꓲ ꓦ ꓢꓯꓸ ꓔꓬ ꓢꓴ ꓕꓲ ꓜꓴꓻ ꓬꓲ ꓗꓳ ꓓꓵꓽ ꓫꓵˍ ꓟꓲ ꓗꓳ ꓓꓵꓽ ꓢꓯꓸ ꓡ ꓠ ꓗꓹ ꓢꓯꓸ ꓡ ꓔꓬ ꓫꓵꓽ ꓗꓳ ꓓꓵꓽ ꓥ꓿ ꓦ ꓕꓱ ꓟ ꓐꓱ ꓶ ꓦ ꓖꓳ ꓓꓱ ꓕꓱ ꓟ ꓠꓯꓸꓼ ꓗꓪ ꓢꓯꓸ ꓡ ꓠ ꓗꓹ꓿ ꓮ ꓡꓲ ꓕꓯ ꓢꓯꓸ ꓡ ꓥ ꓕꓱ ꓟ ꓠꓬ ꓬꓰ-ꓢꓴ ꓝꓲˍ ꓕꓲ ꓧꓪꓸ ꓡ ꓕꓯ ꓢꓯꓸ ꓡ ꓥ ꓥ꓿ ꓟꓸ ꓟꓲ ꓝꓲˍ ꓟꓲ ꓟꓬ ꓝꓲ ꓙꓳˍ ꓥꓳ ꓥ꓿ ꓕꓲ ꓡꓱ 15 ꓕꓱ 21 22 ꓗꓪˍ ꓟꓲ ꓮ ꓟ 15 ꓕꓱ 51 52 ꓥ꓿ 51 52 ꓗꓪˍ ꓟꓲ ꓐꓯ ꓔ ꓥ ꓥ꓿ 50 ꓝꓲꓸ ꓗꓪ ꓐꓯˍ ꓟ ꓠꓬ ꓫꓵꓽ ꓙꓳ ꓧꓪꓽ ꓙꓳˍ ꓟ ꓗꓳ ꓓꓱꓽ ꓠꓬ ꓪꓴ-ꓢ ꓗꓴꓷꓼ ꓟꓶ ꓟꓽ ꓓ ꓕꓱ ꓡꓱ ꓐꓯˍ ꓥ꓿ ꓖꓳ ꓡꓱ ꓠꓬ ꓚꓲ ꓘꓶꓽ ꓐꓯ ꓖꓶˍ ꓥꓳ ꓕꓱ ꓡꓱ ꓐꓯˍ ꓕꓯ ꓚꓲ ꓘꓶꓽ ꓕꓱ ꓟ ꓠꓬ ꓫꓵꓽ ꓥ ꓐꓯˍ ꓕꓯ ꓫꓵꓻ ꓢꓴ ꓗꓳ ꓓꓱꓽ ꓫꓵꓻ ꓢꓴ ꓔꓯ ꓐꓯ ꓫꓵꓽ ꓥ꓿ ꓫꓵꓻ ꓢꓴ ꓕꓱ ꓟ ꓠꓬ ꓢꓯꓸ ꓡ ꓣꓳ ꓥ꓿ ꓟꓽ ꓫꓵꓻ ꓢꓴ꓾ ꓟꓽ ꓫꓵꓻ ꓢꓴ ꓕꓱ ꓟ ꓠꓬ ꓡꓰ ꓥ ꓐꓯˍ ꓑꓶꓸ ꓡꓰˍ ꓥꓳ ꓕꓱ ꓡꓱ ꓐꓯˍ ꓥ꓿ ꓕꓲ-ꓢ-ꓡꓳ-ꓠꓲ-ꓬ ꓕꓳ ꓶ ꓗꓪˍ ꓟꓲ ꓕꓱ ꓡꓱ ꓐꓯˍ ꓥꓳ꓿ ꓖꓳ ꓕꓲ ꓠꓬꓲ ꓣꓳ ꓵ ꓗꓷ ꓥ꓿ ꓙꓲ-ꓢꓴ ꓡ ꓕꓯ ꓦ ꓕꓱ ꓟˍ ꓟꓲ ꓙꓲ-ꓢꓴ ꓐꓰ ꓛꓳ ꓡ ꓥꓳ꓿ ꓫꓵꓻ ꓗꓷ ꓢꓴ ꓐꓴ ꓙꓲ-ꓢꓴ ꓠꓯꓸꓼ ꓗꓪ ꓫꓵꓻ ꓗꓷ ꓢꓴ ꓐꓴ ꓧꓶꓸ ꓕꓯ ꓢꓯꓸ ꓡ ꓥꓳ꓿ ꓢꓯꓸ ꓔꓬ ꓢꓴ ꓐꓴ ꓠꓬ ꓖꓳ ꓟ ꓗꓸ ꓠꓯꓸ ꓢꓲ ꓗꓪ ꓑꓶꓸ ꓡꓰˍ ꓥꓳ꓿ ꓕꓱ ꓡꓱ ꓐꓯˍ ꓟ ꓑꓶꓸ ꓓꓴ ꓬꓲ ꓪꓴꓸ ꓕꓲ ꓧꓪꓸ ꓢꓯꓸ ꓡ ꓟ ꓠꓬ ꓕꓱ ꓟ ꓥ ꓥ꓿ ꓠꓬꓲꓽ ꓧꓪꓸ ꓕꓲ ꓧꓪꓸ ꓢꓯꓸ ꓡ ꓟ ꓠꓬ ꓗꓳ ꓓꓱꓽ ꓢꓯꓸ ꓡ ꓟ ꓥ ꓥ꓿ ꓗꓳ ꓓꓱꓽ ꓢꓯꓸ ꓡ ꓗꓷ ꓕꓯ ꓡ ꓞꓳ ꓕꓱ ꓟ ꓠꓬ ꓐꓲ ꓜꓲꓼ ꓡꓰꓳ꓿ ꓮ ꓕꓯ ꓢꓯꓸ ꓡ ꓟ ꓗꓳ ꓓꓱꓽ ꓕꓱ ꓟ ꓠꓬ ꓡ ꓞꓳ ꓬꓲ ꓡꓵ ꓥ ꓬꓲ ꓫꓵꓼ ꓥ꓿ ꓬꓲ ꓫꓵꓼ ꓕꓲ ꓣꓳ ꓥ ꓥ꓿ ꓗꓳ ꓓꓱꓽ ꓕꓱ ꓟ ꓬꓲ ꓫꓵꓼ ꓗꓷ ꓡꓰ ꓫꓵꓽ꓿ ꓬꓲ ꓐꓴ ꓣꓳ ꓬꓰ-ꓢꓴ ꓔꓯ ꓦ ꓡꓱ ꓗꓷ ꓕꓯ ꓦ ꓕꓱ ꓟ ꓬꓲ ꓫꓵꓼ ꓗꓷ ꓡꓰ ꓥ ꓥ꓿ ꓞꓳ ꓙꓳ ꓚꓱꓹ ꓬꓲ ꓫꓵꓼ꓾ ꓦ ꓬꓲ ꓫꓵꓼ꓾ ꓫꓵꓻ ꓞꓹ ꓟ ꓦ ꓕꓱ ꓟ ꓔꓯ ꓢꓯꓸ ꓡ ꓝꓲ ꓢꓲ ꓠꓬꓲ ꓙꓲ-ꓢꓴ ꓬꓲ ꓒꓬꓱꓽ ꓠꓯꓸꓼ ꓗꓪ ꓚꓰꓼ ꓗꓷ ꓔ ꓥ ꓕꓱ ꓡꓱ ꓐꓯ ꓫꓵꓽ ꓔꓯ ꓠꓬ ꓥ꓿ ꓪꓴ-ꓢ ꓔꓯ ꓫꓱꓸ ꓡꓰ ꓟ ꓬꓲ ꓒꓬꓱꓽ ꓗꓪ ꓚꓰꓼ ꓗꓷ ꓔ ꓐꓯ ꓔꓯ ꓡ ꓞꓳ ꓫꓵꓼ꓿ ꓖꓳ ꓡꓱ ꓟꓲ ꓡ ꓞꓳ ꓫꓵꓼ ꓑꓶꓸ ꓡꓰ ꓟ ꓕꓱ ꓟ ꓠꓬ ꓦ ꓡꓲ ꓘꓴ ꓣꓴ ꓟꓶ ꓔꓬ ꓥ ꓥ꓿ ꓗꓳ ꓓꓱꓽ ꓕꓱ ꓟ ꓗꓪ ꓐꓰ ꓠꓬ ꓞꓳ ꓙꓳˍ ꓟ ꓗꓪ ꓐꓰ ꓟꓳꓸ ꓖꓶ ꓔꓬ꓿ ꓡ ꓞꓳ ꓫꓵꓼ ꓥꓳ ꓐꓯˍ ꓟ ꓬꓲ ꓢꓷꓸ ꓡꓰ ꓓꓴ ꓠꓬ ꓞꓳ ꓙꓳˍ ꓟ ꓗꓪ ꓐꓰ ꓟꓳꓸ ꓖꓶ ꓠ ꓗꓹ꓿ ꓮ ꓕꓯ ꓖꓳ ꓓꓱ ꓕꓱ ꓟ ꓠꓬ ꓧꓪꓽ ꓥ ꓟ ꓑꓶꓸ ꓓꓴ ꓫꓵꓻ ꓢꓲꓽ ꓠ ꓗꓹ ꓥꓳ ꓥ꓿ ꓦ ꓢꓯꓸ ꓡ ꓟꓲ ꓖꓳ ꓓꓱ ꓫꓵꓻ ꓠ ꓗꓹ꓿ ꓮ ꓕꓯ ꓢꓲ ꓒꓽ ꓡ ꓕꓯ ꓠꓬ ꓦ ꓕꓱ ꓟ ꓟꓲ ꓠꓯ ꓗꓪ ꓡ ꓢꓲ ꓠꓬꓲ ꓦ ꓐꓰ ꓖꓳ ꓓꓱ ꓕꓲ ꓧꓪꓹ ꓬꓲ ꓫꓵꓼ ꓑꓶꓸ ꓡꓰꓳ꓿ ꓖꓳ ꓓꓱ ꓬꓲ ꓫꓵꓼ ꓕꓲ ꓫꓵꓼ ꓑꓶꓸ ꓡꓰꓳ꓿ ꓐꓬꓱꓼ ꓡꓱˍ ꓟ ꓖꓳ ꓓꓱ ꓔꓯ ꓖꓳ ꓓꓱ ꓕꓲ ꓟ ꓠꓬ ꓮ ꓡꓲ ꓕꓲ ꓟꓵꓽ ꓗꓪ ꓔꓬ ꓠꓹ ꓟ ꓖꓳ ꓓꓱ ꓥ꓿ ꓟꓴꓽ ꓗꓪ ꓫꓵꓼ꓾ ꓟꓲ ꓠꓯ ꓫꓵꓼ꓾ ꓡꓳ ꓒꓱ ꓫꓵꓼ ꓗꓪ ꓔꓬ ꓠꓹ ꓟ ꓖꓳ ꓓꓱ ꓥ ꓥ꓿ ꓖꓳ ꓡꓱ ꓠꓬ ꓖꓳ ꓕꓲ ꓟ ꓟꓶ ꓡꓰ ꓕꓯ ꓣꓳ ꓠꓬ ꓐꓲ ꓜꓲꓼ ꓡꓰ ꓥꓳ꓿ ꓠꓬꓲꓸ ꓟꓲ ꓠꓬ ꓟꓽ ꓐꓲ ꓜꓲꓼ ꓡꓰ ꓢꓰꓽ꓿ ꓦ ꓠꓬ ꓣꓳ ꓢꓯꓸ ꓔꓬ ꓥꓳ꓿ ꓖꓳ ꓡꓱ ꓖꓳ ꓓꓱ ꓕꓲ ꓟ ꓠꓬ ꓫꓵꓻ ꓠ ꓗꓹ ꓢꓰꓽ꓿ ꓮ ꓡꓲ ꓠꓬꓲ ꓮ ꓟꓶ ꓟꓸ ꓟꓲ ꓒꓶꓻ ꓚꓱꓹ ꓕꓲ ꓐꓱ ꓡꓰ ꓐꓯˍ ꓟ ꓠꓬꓲ ꓪꓴꓸ ꓕꓲ ꓧꓪꓹ ꓢꓯꓸ ꓡ ꓟ ꓠꓬ ꓕꓲ ꓟ ꓔꓯ ꓐꓯ ꓔꓬ ꓫꓵꓽ ꓥ꓿ ꓖꓳ ꓓꓱ ꓢꓯꓸ ꓡ ꓟ ꓔꓯ ꓐꓯ ꓔꓬ ꓫꓵꓽ꓿ ꓕꓲ ꓟ ꓑꓶꓸ ꓓꓴ ꓖꓳ ꓓꓱ ꓢꓯꓸ ꓡ ꓟ ꓠꓬꓲꓽ ꓩꓴꓸ ꓢ ꓩꓴꓸ ꓙꓳ ꓥ꓿ ꓮ ꓟꓶ ꓮ ꓝꓮꓲ ꓓꓵꓽ ꓙꓽ ꓚꓱꓹ ꓗꓪ ꓕꓱ ꓡꓱ ꓕꓲ ꓟ ꓕꓲ ꓟ ꓗꓪ ꓡꓳꓸ ꓠꓬꓲ ꓡꓰ ꓥ꓿ ꓠꓬꓲꓽ ꓧꓪꓸ ꓢꓯꓸ ꓡ ꓠ ꓗꓹ ꓫꓵꓽ ꓙꓳ꓿ ꓕꓲ ꓗꓹ ꓕꓲ ꓧꓪꓹ ꓟ ꓠꓬ ꓢ ꓧꓪꓸ ꓢꓯꓸ ꓡ ꓠ ꓗꓹ ꓟ ꓡꓲ ꓛꓱꓸ ꓛꓱꓸ ꓗꓹ ꓫꓵꓽ ꓡꓰ ꓙꓳ ꓥ ꓥ꓿ ꓮ ꓟꓶ ꓠꓬ ꓓꓵꓽ ꓙꓽ ꓚꓱꓹ ꓗꓪ ꓖꓬ ꓥꓳ ꓥ꓿ ꓕꓲ ꓟ ꓕꓲ ꓟ ꓠꓬ ꓓꓵꓽ ꓙꓽ ꓚꓱꓹ ꓥ꓿ ꓕꓲ ꓔꓴ ꓘꓳꓼ ꓔꓯ ꓟꓳꓸ ꓓꓵꓽ ꓙꓽ ꓚꓱꓹ ꓐꓯ ꓫꓵꓽ ꓥ꓿ ꓮ ꓠꓬꓲ ꓕꓲ ꓔꓴ ꓘꓳꓼ ꓐꓯ ꓔ ꓟ ꓔꓯ ꓧꓶꓸ ꓕꓯ ꓡꓳꓸ ꓠꓬꓲ ꓡꓯ꓾ 20 ꓕꓱ ꓗꓪ ꓧꓶꓸ ꓕꓯ ꓡꓳꓸ ꓠꓬꓲ ꓡꓯ ꓥ꓿ ꓮ ꓡꓲ ꓐꓯ ꓔ 20 ꓕꓱ ꓗꓪ ꓡꓰ ꓐꓯ ꓔ꓾ ꓟꓴ ꓖꓶ ꓓꓴ 20 ꓕꓱ꓿ ꓢ-ꓓꓯ ꓔꓯ ꓟꓬ ꓘꓳꓼ ꓞꓳꓹ ꓔ ꓥ ꓐꓯ꓾ ꓕꓲ ꓔꓴ ꓘꓳꓼ ꓞꓳꓹ ꓔ ꓡꓳ꓿ ꓠꓱ ꓟ ꓩꓴ ꓖꓳ ꓟ ꓔꓯ ꓕꓲ ꓔꓴ ꓘꓳꓼ ꓞꓳꓹ ꓔ ꓡꓳ ꓥ꓿ ꓮꓸ ꓫꓵ ꓡꓰ ꓞꓳꓹ ꓔ ꓥ꓾ ꓠꓯꓸ ꓓꓴꓽ ꓗꓪ ꓞꓳꓹ ꓔ ꓙꓳ ꓥ꓿ ꓫꓵꓻ ꓓꓴꓽ ꓐꓯ ꓟꓲ ꓔ ꓥꓳ ꓥ꓿ ꓫꓵꓻ ꓓꓴꓽ ꓗꓪ ꓞꓳꓹ ꓔ ꓡꓳ ꓙꓳ ꓥ꓿ ꓮꓸ ꓫꓵ ꓡꓰ ꓞꓳꓹ ꓔ꓾ ꓧꓳ ꓫꓱ ꓚ ꓡꓰ ꓞꓳꓹ ꓔ ꓙꓳ ꓥ꓿ ꓠꓲꓽ ꓔꓯ ꓧꓳ ꓫꓱ ꓚ ꓡꓰ ꓞꓳꓹ ꓓ ꓟꓽ ꓓ꓾ ꓞꓳꓹ ꓟꓶ ꓓ ꓟꓽ ꓓ꓿ ꓬꓲ ꓑꓲꓹ ꓟꓽ ꓙꓳ ꓟ ꓔꓯ ꓧꓳ ꓚ ꓡꓰ ꓞꓳꓹ ꓟꓽ ꓠ ꓥ꓿ ꓮꓸ ꓫꓵ ꓡꓰ ꓞꓳꓹ ꓥ꓿ ꓧꓳ ꓚꓱꓹ ꓡꓰ ꓞꓳꓹ ꓟꓽ ꓠ ꓔꓯ ꓫꓵ ꓞꓳꓹ ꓔꓯ ꓥꓳ ꓐꓯ ꓠꓬ 87 ꓘꓳꓼ ꓗꓪ ꓐꓰ ꓕꓲ ꓔꓴ ꓗꓪ 87 ꓘꓳꓼ ꓗꓪ ꓐꓰ ꓔ ꓑꓳ 20 ꓘꓳꓼ ꓡꓳ ꓟꓲꓽ ꓟꓲ ꓗꓪ ꓞꓳ ꓐꓱ ꓔ ꓫꓵ ꓕꓲ ꓟ ꓙꓳ ꓟ ꓟ ꓥ꓿ ꓮꓽ ꓢ ꓢꓴ ꓚꓰ ꓧꓳ ꓚ ꓡꓰ ꓞꓳꓹ ꓔ ꓥ ꓟꓽ ꓥ꓿ ꓮ ꓡꓲ ꓞꓳꓹ ꓔ ꓥ꓿ ꓙꓲ ꓪꓽ ꓡꓰ ꓞꓳꓹ ꓔ ꓫꓵꓽ ꓥ ꓥ꓿ ꓙꓲ ꓪꓽ ꓙꓳ ꓢꓴ ꓡꓰ ꓬꓲ ꓔꓯ ꓡꓰ ꓗꓪ ꓔꓬ ꓝꓲ ꓠꓬꓲ ꓖꓪ ꓔꓬ ꓠ ꓗꓹ ꓫꓵꓽ꓿ ꓟꓽ ꓔꓬ ꓝꓲ ꓗꓪ ꓬꓲ ꓔꓬ ꓟꓽ ꓓ꓾ ꓟꓽ ꓖꓰ ꓝꓲ ꓗꓪ ꓬꓲ ꓙꓰ ꓟꓽ ꓓ꓿ ꓙꓲ ꓪꓽ ꓖꓳ ꓟ ꓡꓰ ꓬꓲ ꓔꓯ ꓞꓳꓹ ꓐꓱ ꓔ ꓫꓵꓽ꓿ ꓠꓬꓲꓽ ꓞꓲ ꓗꓴꓸ ꓛꓲ ꓕꓱ ꓡꓱ ꓞꓳꓹ ꓐꓱ ꓔ꓿ ꓠꓲꓽ ꓢ ꓓꓯ ꓔꓯ ꓞꓳꓹ ꓐꓱ ꓟ ꓟꓬ ꓫꓵꓽ ꓡꓰ ꓞꓳꓹ ꓥ꓾ ꓧꓳ ꓚ ꓡꓰ ꓞꓳꓹ ꓠꓹ꓿ ꓧꓳ ꓚ ꓡꓰ ꓞꓳꓹ ꓡꓳ ꓐꓯˍ ꓟ ꓠꓬ ꓔꓯ ꓥꓳꓽ ꓔꓯ ꓢꓲ ꓐꓯ ꓔ ꓫꓵꓽ ꓥ ꓥ꓿ ꓣꓳ ꓡ ꓞꓳ ꓡ ꓞꓳ ꓙꓽ ꓜꓲꓼ ꓠꓹ ꓟ ꓐꓱ ꓶ ꓐꓯ ꓔ ꓫꓵꓽ ꓥ ꓥ꓿ ꓗꓪ ꓕꓲ ꓒꓳꓹ ꓗꓪ ꓙꓳ ꓙꓽ ꓜꓲꓼ ꓠꓹ ꓟ ꓐꓯ ꓔ ꓫꓵꓽ꓿ ꓡꓯ ꓟ ꓞꓲ ꓞꓲ ꓐꓯ ꓔꓯ ꓠꓲꓽ ꓔꓯ ꓠꓬ ꓧꓳ ꓚ ꓕꓯ ꓟ ꓡꓰ ꓞꓳꓹ ꓟꓽ ꓠ ꓥ꓿ ꓟ-ꓕꓲ ꓕꓳ ꓗꓪ ꓬꓲꓼ ꓙꓰ ꓡꓰ ꓥ 12 ꓕꓱ ꓗꓪ꓾ ꓟ-ꓕꓲ 12 ꓕꓱ 29 ꓝꓲ꓿ ꓢꓯꓼ ꓙꓳ ꓒ ꓔꓯ ꓗꓸ ꓠꓯꓼ ꓟꓽ ꓞꓳꓹ ꓞꓳꓹ ꓮ ꓡꓲ ꓐꓰ ꓢꓯꓼ ꓙꓳ ꓒ ꓕꓲ ꓗꓪ ꓓꓵꓽ ꓡꓰ ꓢꓲ ꓬꓲ ꓖꓴꓽ ꓙꓴꓽ ꓟꓳꓻ ꓔꓯꓹ ꓙꓰ ꓐ ꓡ ꓢꓰꓽ꓿ ꓞꓳꓹ ꓘꓶꓻ ꓗꓸ ꓠꓯꓸ ꓢꓲˍ ꓡꓰ ꓬꓲ ꓦꓲ ꓗꓪ ꓟ ꓖꓴꓽ ꓙꓴꓽ ꓗꓴꓸ ꓔꓯꓹ ꓙꓰˍ ꓥꓳ꓿ ꓕꓲ ꓟ ꓗꓷ ꓔꓯꓹ ꓢꓲ ꓐꓯ ꓔ ꓥ ꓥ꓿ ꓬꓰ-ꓢꓴ ꓡꓰ ꓒ-ꓡꓲ-ꓢꓷ ꓐꓴ ꓡꓰ ꓐꓲ-ꓜꓲ ꓐꓶ ꓢꓯꓼ ꓗꓪ ꓐꓰ ꓠꓲꓽ ꓖꓼ ꓡꓳ ꓐꓯˍ ꓟ ꓑꓶꓸ ꓓꓴ ꓬꓰ-ꓢꓴ ꓡꓰ ꓠꓲꓽ ꓖꓼ ꓠꓬ ꓠꓲꓽ ꓧꓪꓸ ꓒ ꓔꓯ ꓧꓶꓸ ꓕꓯ ꓞꓳꓹ ꓔ ꓠ ꓗꓹ ꓥ ꓕꓱ ꓡꓱ ꓐꓯ ꓠꓲꓹ ꓫꓵ ꓫꓵꓽ ꓥ ꓥ꓿ ꓬꓲ ꓧꓪꓸ ꓒ ꓟ ꓔꓯ ꓞꓳꓹ ꓔ ꓕꓯ ꓢꓲ ꓠꓬꓲ ꓬꓲ ꓡ ꓞꓳ ꓟ ꓔꓯ ꓖꓼ ꓓ ꓥ꓿ ꓕꓱ ꓡꓱ ꓐꓯ ꓫꓵꓽ ꓐꓯ ꓠꓲꓹ ꓫꓵˍ ꓟ ꓠꓬ ꓠꓲꓽ ꓔꓯ ꓞꓳꓹ ꓔ ꓕꓯ ꓢꓲ ꓠꓲꓽ ꓬꓲ ꓧꓪꓸ ꓒ ꓟ ꓢ-ꓓꓯ ꓔꓯ ꓞꓳꓹ ꓟꓶ ꓡꓰ ꓕꓯ ꓢꓲ ꓡꓰ ꓠꓱꓸ ꓐꓯ ꓠꓲꓽ ꓟ ꓔꓯ ꓖꓼ ꓓ ꓥ ꓕꓱ ꓡꓱ ꓐꓯ ꓫꓵꓽ꓿ ꓮ ꓡꓲ ꓠꓬ ꓠꓲꓽ ꓕꓱ ꓟ ꓔꓯ ꓬꓰ-ꓢꓴ ꓡꓰ ꓮꓸ ꓫꓵ ꓗꓪ ꓚꓳ ꓞꓳꓹ ꓔ ꓥ꓿ ꓠꓲꓽ ꓢ-ꓓꓯ ꓔꓯ ꓙꓲ ꓪꓽ ꓗꓪ ꓐꓰ ꓬꓰ-ꓢꓴ ꓠꓬ ꓠꓲꓽ ꓕꓯ ꓢꓲ ꓪꓴꓽˍ ꓟ ꓙꓲ ꓪꓽ ꓙꓳ ꓡꓰ ꓟ ꓑꓶꓸ ꓓꓴ ꓠꓲꓽ ꓧꓪꓸ ꓒ ꓕꓱ ꓟ ꓬꓰ-ꓢꓴ ꓔꓯ ꓐꓬ ꓡꓰ ꓝꓲ ꓟꓽ ꓐ ꓡ꓿ ꓬꓰ-ꓢꓴ ꓡꓰ ꓙꓲꓽ ꓕꓯ ꓟ ꓠꓯꓸ ꓘꓪ ꓔꓬ ꓠ ꓗꓷ ꓡꓰꓳ꓿ ꓕꓱ ꓡꓱ ꓐꓯ ꓫꓵꓽ ꓥ ꓥ꓿ ꓦꓲ-ꓐꓬꓱ ꓕꓳ 2 ꓕꓱ 14 ꓝꓲꓸ ꓟꓲ ꓵ ꓖꓶ ꓡꓯ ꓥ꓿ ꓦꓲ-ꓐꓬꓱ 2 ꓕꓱ 14 ꓝꓲꓸ꓿ ꓬꓲ ꓐꓯˍ ꓟ ꓤ ꓠꓱ ꓐꓴ ꓠꓽ ꓪꓽ ꓙꓳ ꓫꓵꓽ ꓙꓳ ꓢꓴ ꓐꓴ ꓥ ꓠꓬꓲ ꓬꓰ-ꓢꓴ ꓬꓲ ꓚꓲ ꓛꓬ ꓠꓲ ꓖꓳ ꓟ ꓡꓰ ꓐꓰ ꓫꓵꓽ ꓙꓳ ꓗꓪ ꓙꓳ ꓢꓴ ꓒꓬꓱꓼ ꓡꓺꓳ꓿ ꓕꓱ ꓟ ꓠꓬ ꓬꓲ ꓫꓵꓽˍ ꓗꓪ ꓐꓰ ꓫꓵꓽˍ ꓟ ꓔꓯ ꓙꓵꓽ ꓪ ꓠꓬꓲ ꓢꓴ ꓢ-ꓓꓯ ꓬꓲ ꓪꓽ ꓠꓬꓲˍ ꓟ ꓔꓯ ꓐꓬ ꓡꓰ ꓝꓲ ꓠꓹ ꓟ ꓥ ꓡꓳ꓿ ꓬꓰ-ꓢꓴ ꓟꓲ ꓠꓯ ꓗꓪ ꓡꓻˍ ꓟ ꓬꓰ-ꓢꓴ ꓡ ꓞꓳ ꓒꓬꓱꓼ ꓡ ꓟ ꓡꓯꓼ ꓐꓳ ꓔꓶꓸ ꓓꓴ ꓗꓪ ꓫꓵꓽˍ ꓟ ꓮꓸ ꓫꓵ ꓑꓶꓸ ꓓꓴ ꓥ ꓐꓯˍ꓿ ꓙꓵꓽ ꓪ ꓠꓬꓲ ꓢꓴ ꓢ-ꓓꓯ ꓬꓲ ꓪꓽ ꓠꓬꓲˍ ꓟ ꓔꓯ ꓐꓬ ꓡꓰ ꓝꓲ ꓠꓹ ꓟ ꓥ ꓡꓳ꓿ ꓖꓳ ꓡꓱ ꓠꓬꓲ ꓬꓰ-ꓢꓴ ꓡꓰ ꓢ-ꓓꓯ ꓬꓲ ꓪꓽ ꓠꓬꓲˍ ꓟ ꓔꓯ ꓐꓬ ꓡꓰ ꓝꓲ ꓟ ꓢ-ꓓꓯ ꓔꓯ ꓞꓳꓹ ꓟꓶ ꓡꓰ ꓟ ꓮꓸ ꓫꓵ ꓑꓶꓸ ꓓꓴ ꓥ꓿ ꓡꓯꓼ ꓐꓳ ꓔꓶꓸ ꓓꓴ ꓗꓪ ꓫꓵꓽˍ ꓟ ꓑꓶꓸ ꓓꓴ ꓥ ꓥ꓿ ꓫꓵꓻ ꓢꓲꓽ ꓒ ꓔꓯ ꓬꓰ-ꓢꓴ ꓡꓰ ꓡꓯꓼ ꓐꓳ ꓔꓶꓸ ꓓꓴ ꓕꓱ ꓟ ꓡꓲ ꓧꓪ ꓡꓰꓳ꓿ ꓮꓸ ꓫꓵ ꓑꓶꓸ ꓓꓴ ꓧꓪ ꓡꓰ ꓐꓯ ꓔꓯ ꓢꓯꓸ ꓡ ꓕꓯ ꓧꓪ ꓡꓰꓳ꓿ ꓫꓬꓻ ꓟ ꓡꓰ ꓔꓯ ꓙꓲꓽ ꓔ ꓟꓽ ꓐ ꓡ꓿ ꓢ-ꓓꓯ ꓬꓲ ꓪꓽ ꓠꓬꓲˍ ꓟ ꓟꓲ ꓠꓯ ꓕꓱ ꓟ ꓔꓯ ꓙꓲꓽ ꓐ ꓡ ꓟ ꓬꓲ ꓪꓽ ꓠꓬꓲ ꓓꓴ ꓠꓬ ꓫꓬꓻ ꓟ ꓕꓱ ꓕꓲ ꓟ ꓥ ꓥ꓿ ꓮꓽ ꓟ ꓟꓲ ꓟꓽ ꓧꓪ ꓡꓰ ꓟ ꓟꓲ ꓫꓬꓻ ꓟ ꓕꓱ ꓕꓲ ꓟ ꓥꓳ꓿ ꓖꓳ ꓡꓱ ꓟꓲ ꓕꓱ ꓕꓲ ꓟ ꓔꓯ ꓬꓰ-ꓢꓴ ꓡꓰ ꓧꓪ ꓡꓰ ꓗꓷꓳ꓿ ꓫꓵꓻ ꓢꓲꓽ ꓒ ꓔꓯ ꓧꓪ ꓡꓰ ꓗꓷ ꓕꓯ ꓫꓵꓻ ꓢꓲꓽ ꓒ ꓡꓰ ꓬꓰ-ꓢꓴ ꓔꓯ ꓙꓲꓽ ꓐ ꓡ꓾ ꓙꓲꓽ ꓟꓽ ꓐ ꓡ꓿ ꓫꓵꓻ ꓢꓲꓽ ꓒ ꓠꓬ ꓬꓰ-ꓢꓴ ꓠꓯꓸ ꓧꓪ ꓔꓬ ꓠ ꓗꓹ꓿ ꓝꓮꓲ ꓠꓬ ꓒꓲ-ꓕꓲ ꓕꓳ ꓗꓪ ꓐꓯ ꓠꓬ ꓫꓵꓻ ꓢꓲꓽ ꓒ ꓔꓯ ꓬꓰ-ꓢꓴ ꓧꓪ ꓡꓰ ꓟ ꓑꓶꓸ ꓓꓴ ꓬꓰ-ꓢꓴ ꓮ ꓡꓲ ꓗꓪ ꓙꓰ ꓗꓷ ꓐꓯ꓾ ꓫꓵꓻ ꓟꓵꓽ ꓗꓪ ꓙꓰ ꓗꓷ ꓠꓬꓲ꓾ ꓐꓱ ꓓꓴꓽ ꓗꓪ ꓙꓰ ꓗꓷ꓾ ꓫꓵꓻ ꓟꓵꓽ ꓗꓪ ꓙꓰ ꓗꓷ꓾ ꓖꓳ ꓗꓪ ꓐꓱ ꓔ ꓟ ꓦ ꓔꓯ ꓬꓲ ꓡꓰ ꓮ ꓡꓲ ꓗꓷ ꓐꓯ꓾ ꓚꓬꓴ ꓓꓳ ꓡꓳ ꓙꓳ꓿ ꓚꓬ ꓟꓸ ꓖꓶ ꓣꓳ ꓕꓱ ꓡꓱ ꓐꓯˍ ꓥ꓿ ꓬꓰ-ꓢꓴ ꓡꓰ ꓕꓲ ꓑꓳ ꓔꓶꓸ ꓓꓳ ꓗꓪ ꓔꓬ ꓕꓯ ꓙꓳ ꓫꓵꓻ ꓟꓵꓽ ꓗꓪ ꓔꓬ ꓢꓴ ꓥ ꓪꓳꓽ ꓟꓵꓽ꓾ ꓪꓳꓽ ꓟꓵꓽ ꓗꓪ ꓔꓬ ꓢꓴ ꓔꓯ ꓚꓬ ꓟꓸ ꓖꓶ ꓣꓳ ꓕꓱ ꓡꓱ ꓐꓯˍ ꓥ꓿ ꓣꓳ ꓡꓲ ꓢꓴ ꓥꓳꓽ ꓗꓪ ꓚꓬ ꓟꓸ ꓖꓶ ꓣꓳ ꓕꓱ ꓡꓱ ꓐꓯˍ ꓥ꓿ ꓧꓪꓽ ꓒꓴ ꓥꓳꓽ ꓗꓪ ꓐꓯ ꓔꓯ ꓑꓵꓽ-ꓛ ꓕꓱ ꓡꓱ ꓐꓯ ꓔ ꓥ꓿ ꓑꓵꓽ-ꓛ ꓬꓲ ꓣꓳ ꓑꓵꓽ-ꓛ ꓐꓯ ꓔꓯ ꓟꓸ ꓟꓲ ꓚꓬ ꓟ ꓔꓯ ꓐꓯˍ ꓥ꓿ ꓖꓳ ꓡꓱ ꓟꓲ ꓚꓲ ꓥꓳꓽ ꓗꓪ ꓥ ꓘꓰ-ꓣꓴ-ꓢꓳ ꓕꓱ ꓡꓱ ꓐꓯ ꓔ ꓫꓵꓽ ꓥ ꓥ꓿ ꓚꓲ ꓥꓳꓽ ꓗꓪ ꓚꓬ ꓟ ꓔꓯ ꓟꓳꓸ ꓠꓬꓲꓽ ꓘꓶꓽ ꓔꓯ ꓙꓳˍ ꓥ꓿ ꓲ-ꓪ-ꓖꓷ-ꓡꓲ-ꓢꓳ꓾ ꓲ-ꓪ-ꓖꓷ-ꓡꓲ-ꓜꓳ ꓕꓱ ꓡꓱ ꓐꓯˍ ꓥ꓿ ꓲ-ꓪ-ꓖꓷ-ꓡꓲ-ꓜꓳ ꓐꓯ ꓕꓯ ꓕꓱ ꓟ ꓠꓬ ꓶꓼ ꓓꓳ ꓚꓬ ꓫꓵꓽ꓾ ꓶꓼ ꓓꓳ ꓫꓱꓹ ꓓꓳ꓿ ꓟ-ꓕꓲ꓾ ꓟ-ꓘꓳ꓾ ꓡꓴꓽ-ꓘꓹ꓾ ꓬꓳ-ꓦ ꓕꓳ ꓶ ꓗꓪ ꓙꓳˍ ꓟ ꓶꓼ ꓓꓳ꓾ ꓬꓰ-ꓢꓴ ꓬꓲ ꓶꓼ ꓓꓳ ꓕꓱ ꓟ ꓔꓯ ꓚꓬ ꓟꓸ ꓖꓶˍ ꓫꓵꓽ꓿ ꓬꓰ-ꓢꓴ ꓶꓼ ꓓꓳ ꓚꓬ ꓟꓸ ꓖꓶ ꓗꓷ ꓢꓲ ꓠꓬꓲ ꓘꓳ ꓣꓴ ꓗꓷ ꓢꓴ ꓐꓴ ꓢꓯꓼ ꓟꓬ ꓟꓶˍ ꓟꓽ ꓟꓶˍ꓾ ꓟꓶˍ ꓥ꓾ ꓚꓬꓴ ꓟꓶˍ ꓥ ꓥ꓿ ꓮ ꓡꓲ ꓐꓯ ꓠꓬꓲ ꓶꓼ ꓓꓳ ꓫꓱꓹ ꓓꓳ ꓔꓯ ꓙꓲ ꓢꓴ ꓠꓬꓲ ꓚꓬꓴ ꓟꓶˍ ꓫꓵꓽ꓿ ꓖꓳ ꓡꓱ ꓟꓲ ꓙꓲ ꓗꓪ ꓪꓳꓽ ꓟꓵꓽ ꓗꓪ ꓙꓰ ꓢꓲ ꓠꓬꓲ ꓫꓵꓻ ꓢꓲꓽ ꓒ ꓔꓯ ꓧꓪꓸ ꓡꓰ ꓢꓲ ꓠꓬꓲ ꓐꓱ ꓓꓴꓽ ꓗꓪ ꓔꓬ ꓢꓴ ꓔꓯ ꓚ ꓖꓶ ꓣꓳ ꓕꓱ ꓡꓱ ꓐꓯˍ ꓟ ꓥ꓾ ꓟꓸ ꓖꓶ ꓣꓳ ꓕꓱ ꓡꓱ ꓐꓯˍ ꓟ ꓠꓬ ꓘꓯ-ꓣꓴ-ꓢꓳ ꓕꓱ ꓡꓱ ꓐꓯ ꓫꓵꓽ ꓥ꓿ ꓣꓳ ꓥꓳꓽ ꓗꓪ ꓠꓬ ꓟꓽ ꓡꓳꓸ ꓓꓳ ꓡ ꓥ꓿ ꓮꓸ ꓫꓵ ꓥꓳꓽ ꓗꓪ ꓟꓲ ꓟꓽ ꓡꓳꓸ ꓓꓳ ꓡ ꓖꓳ ꓡꓱ ꓟꓲ ꓦꓲ-ꓡꓲ ꓥꓳꓽ ꓗꓪ ꓠꓬ ꓘꓯ-ꓣꓴ-ꓢꓳ ꓐꓯ ꓫꓵꓽ꓿ ꓘꓯ-ꓣꓴ-ꓢꓳ ꓐꓯˍ ꓟ ꓬꓲ ꓟꓸ ꓟꓲ ꓔꓱꓹ ꓔꓱꓹ ꓒꓶꓻ ꓓꓳ ꓡ ꓥꓳ ꓐꓯ ꓠꓬꓲ ꓐꓯ ꓑꓶˍ ꓡꓳ ꓐꓯ ꓫꓵꓽ ꓥ꓿ ꓑꓳ-ꓘꓡꓲ ꓧꓪꓽ ꓒꓴ ꓥꓳꓽ ꓗꓪ ꓐꓯ ꓠꓬꓲ ꓑꓳ-ꓘꓡꓲ ꓐꓯ ꓑꓶ ꓕꓲ ꓐꓯ ꓫꓵꓽ ꓥ꓿ ꓮꓸ ꓫꓵ ꓐꓯ ꓑꓶˍ ꓥ꓾ ꓓꓳꓽ ꓕꓲ ꓫꓵ ꓐꓯ ꓑꓶ ꓬꓰ ꓫꓵꓽ ꓥ ꓥ꓿ ꓮꓸ ꓫꓵ ꓓꓳꓽ ꓥ꓾ ꓫꓵꓻ ꓢꓲꓽ ꓒ ꓔꓯ ꓧꓪꓸ ꓡꓰ ꓟ ꓓꓳꓽ ꓕꓱ ꓟ ꓐꓯ ꓑꓶ ꓬꓰ ꓫꓵꓽ ꓥ ꓥ꓿ ꓮ ꓡꓲ ꓐꓯ ꓠꓬꓲ ꓥ ꓠꓴ ꓪꓽ ꓘꓶꓽ ꓫꓵꓽ ꓡꓱ ꓗꓪ ꓔꓱꓹ ꓠꓬꓲ ꓥ꓾ ꓘꓶꓽ ꓫꓵꓽ ꓡꓱ ꓗꓪ ꓠꓬ ꓫꓵꓻ ꓦ ꓥ ꓔ ꓑꓳꓸ ꓬꓲ ꓔꓬ ꓟ ꓕꓲ ꓔꓶꓸ ꓙꓳˍ ꓥ ꓥ꓿ ꓫꓬꓻ ꓳ ꓔꓯ ꓐꓯ ꓫꓵꓽ ꓥ꓿ ꓫꓬꓻ ꓳ ꓐꓯ ꓕꓯ ꓕꓲ ꓟ ꓠꓬ ꓫꓵꓻ ꓟꓵ꓾ ꓪꓴꓽ ꓟꓵ꓾ ꓡꓲ ꓢꓴ ꓥꓳꓽ ꓗꓪ ꓠꓬ ꓥ꓾ ꓟꓸ ꓟꓲ ꓟꓵ꓿ ꓕꓱ ꓡꓱ ꓐꓯ ꓔꓬ ꓟ ꓕꓲ ꓟꓵꓽ ꓔꓯ ꓐꓯ ꓔꓬ ꓥ ꓥ꓿ ꓕꓲ ꓔꓶꓸ ꓔꓯ ꓐꓯ ꓔꓬ ꓫꓵꓽ꓿ ꓬꓲ ꓔꓶꓸ ꓕꓱ ꓟ ꓔꓯ ꓙꓲꓽ ꓢꓴ ꓟ ꓥ꓿ ꓫꓵꓻ ꓟꓵꓽ ꓥ ꓕꓯ ꓠꓬ ꓮꓽ ꓟ ꓡꓰ ꓙꓲꓽ ꓔꓬ꓾ ꓫꓵꓻ ꓢꓲꓽ ꓒ ꓡꓰ ꓙꓲꓽ ꓔꓬ꓿ ꓮ ꓡꓲ ꓗꓪ ꓕꓲ ꓙꓲꓽ ꓔꓬ ꓐꓯ ꓕꓯ ꓬꓰ-ꓢꓴ ꓡꓯꓼ ꓐꓳ ꓔꓶꓸ ꓓꓴ ꓗꓪ ꓫꓵꓻ ꓢꓲ ꓫꓵꓻ ꓢꓲꓽ ꓒ ꓔꓯ ꓧꓪꓸ ꓡꓰ ꓟ ꓗꓪ ꓛꓲ ꓫꓵꓻ ꓢꓲꓽ ꓒ ꓠꓬ ꓫꓬꓻ ꓳ ꓕꓱ ꓟ ꓔꓯ ꓙꓲꓽ ꓔꓬ꓿ ꓕꓱ ꓟ ꓑꓶꓸ ꓓꓴ ꓠꓴ ꓡ-ꓢ-ꓣꓳ ꓐꓰ ꓞꓳ ꓐꓳ ꓒ ꓟꓸ ꓟꓲ ꓗꓪ ꓔꓱꓹ ꓠꓬꓲ ꓔ ꓐꓽ ꓗꓳ ꓐꓽ ꓗꓹ ꓟꓽ ꓗꓹ꓿ ꓠꓬꓲ ꓗꓴꓸ ꓚ ꓗꓪ ꓠꓬ ꓡꓳ ꓘꓳꓽ ꓗꓹ ꓙꓳ꓿ ꓔ ꓐꓽ ꓗꓳ ꓐꓽ ꓔꓬ ꓙꓳ꓿ ꓕꓱ ꓗꓪ ꓠꓬ ꓡ-ꓢ-ꓣꓳ ꓔꓬ ꓙꓳ꓿ ꓖꓳ ꓕꓲ ꓛꓱꓽ ꓠꓬ ꓮꓽ ꓟ ꓔꓬ꓾ ꓞꓳ ꓐꓳ ꓒ ꓔꓬ ꓙꓳ꓿ ꓟꓳꓻ ꓡꓯꓽ ꓧꓪ ꓟꓽ ꓟꓳꓻ ꓡꓯꓽ ꓧꓪ꓾ ꓟꓳꓻ ꓡꓯꓽ ꓧꓪ ꓙꓳ꓿ ꓔ ꓐꓽ ꓗꓳ ꓐꓽ ꓔꓬ ꓡꓰ ꓗꓹ꓿ ꓗꓷ ꓡꓰ ꓟꓲ ꓕꓲ ꓕꓲ ꓛꓱꓽ ꓗꓪ ꓠꓬ ꓪꓴꓽ ꓧꓶ ꓠꓽ ꓖꓴ꓾ ꓖꓳ ꓕꓲ ꓛꓱꓽ ꓗꓪ ꓠꓬ ꓫꓸ ꓙꓵ ꓖꓴ꓿ ꓞꓳ ꓐꓳ ꓒ ꓕꓲ ꓟ ꓠꓬ ꓮꓸ ꓙꓬ ꓕꓲ ꓡꓶꓽ ꓡꓰ ꓡꓶꓽ ꓓꓴ ꓟꓽ ꓙꓳ ꓙꓳ꓿ ꓮꓸ ꓙꓬ ꓟꓽ ꓙꓳ ꓟꓵ꓾ ꓫꓸ ꓙꓵ ꓟꓵ꓿ ꓬꓲ ꓕꓲ ꓦꓲ ꓢꓴ ꓔꓯ ꓔꓯ ꓗꓪ ꓡ ꓝꓲ ꓠꓲꓹ ꓫꓵ꓾ ꓡ ꓝꓲ ꓠꓲꓹ ꓟꓽ ꓫꓵ꓿ ꓖꓳ ꓡꓱ ꓟꓲ ꓬꓲ ꓚꓲ ꓛꓬ ꓠꓬ ꓡꓰ ꓬꓰ ꓟꓽ ꓠꓳ ꓫꓵꓻ ꓗꓷ ꓢꓴ ꓠꓬ ꓓꓵꓽ ꓙ ꓒꓳꓹ ꓬꓲꓼ ꓡ ꓟ ꓠꓽ꓿ ꓖꓳ ꓟ ꓑꓶꓸ ꓓꓴ ꓬꓲ ꓟꓽ ꓢꓯꓸ ꓔꓬ ꓟ ꓦꓬꓼ ꓠꓬꓲ ꓗꓪ ꓬꓰ-ꓢꓴ ꓔꓯ ꓟꓽ ꓙꓲ ꓟꓶ ꓟ ꓑꓶꓸ ꓓꓴ ꓫꓵꓻ ꓢꓲꓽ ꓒ ꓡꓰ ꓙꓲꓽ ꓔꓬ ꓟ ꓫꓵꓻ ꓟꓵꓽ ꓕꓲ ꓛꓱꓽ ꓗꓪ ꓙꓰ ꓠ ꓗꓷ ꓡꓳ꓿ ꓖꓳ ꓡꓱ ꓟꓲ ꓡ-ꓢ-ꓣꓳ ꓠꓬ ꓬꓰ-ꓢꓴ ꓔꓯ ꓙꓲꓽ ꓟ ꓑꓶꓸ ꓓꓴ ꓫꓵꓻ ꓗꓷ ꓕꓯ ꓫꓵꓻ ꓟꓵꓽ ꓗꓪ ꓙꓰ ꓗꓷ ꓟꓬ ꓡꓰ ꓕꓲ ꓛꓱꓽ ꓔꓬ ꓮ-ꓐ-ꓡ-ꓦ ꓕꓲ ꓛꓱꓽ ꓗꓪ꓾ ꓦ ꓡꓱ ꓢꓴ ꓕꓲ ꓛꓱꓽ ꓗꓪ ꓕꓱ ꓡꓱ ꓔꓬ ꓥ꓿ ꓔ ꓐꓽ ꓗꓳ ꓐꓽ ꓛꓬ ꓡꓰ ꓥꓳ꓿ ꓕꓱ ꓟ ꓑꓶꓸ ꓓꓴ ꓢ-ꓟꓴ-ꓬꓲ ꓫꓵꓻ ꓕꓯ ꓢꓳ-ꓡꓳ ꓠꓬ ꓟꓷꓽ ꓠꓷꓹ ꓝꓸ ꓘꓶꓽ ꓟꓽ ꓙꓳ ꓥ꓿ ꓩꓲ-ꓡꓲ-ꓫꓲ ꓡ ꓞꓳ ꓔꓯ ꓓꓶꓽ ꓡꓯꓽ ꓘꓳ ꓕꓯ ꓧꓪꓸ ꓡꓰ ꓟꓽ ꓧꓪꓸ ꓡꓰ ꓐꓯ ꓟ ꓬꓲ ꓟꓽ ꓢꓷꓸ꓿ ꓥꓪ ꓑꓶꓸ ꓓꓴ ꓠꓲꓽ ꓟ ꓔꓯ ꓖꓴ ꓗꓪ ꓙꓰ꓿ ꓠꓲꓽ ꓟ ꓔꓯ ꓖꓴ ꓗꓪ ꓙꓰ ꓢꓲ ꓠꓬꓲ ꓠꓲꓽ ꓟ ꓖꓳ ꓟ ꓔꓯ ꓠ ꓠꓬꓲ ꓬꓰ ꓕꓯ ꓢ-ꓟꓴ-ꓬꓲ ꓓꓳ ꓡ ꓠꓬꓲ ꓮ ꓗꓪ ꓙꓳ ꓓꓳ ꓡ꓿ ꓫꓬꓹ ꓳ ꓗꓪ ꓙꓳ ꓓꓳ ꓡ ꓥ ꓥ꓿ ꓟꓲ ꓠꓯ ꓙꓳ ꓓꓳ ꓡ ꓠꓬꓲ ꓫꓬꓹ ꓳ ꓗꓪ ꓙꓳ ꓓꓳ ꓡ ꓕꓯ ꓢ-ꓟꓴ-ꓬꓲ ꓡꓰ ꓐꓯˍ ꓟ ꓠꓬ ꓠꓴ ꓐꓰ ꓠꓴ ꓤ ꓠꓬ ꓥꓪ ꓔꓯ ꓖꓳ ꓗꓪ ꓡ ꓥꓳ ꓓꓴ꓿ ꓮ ꓡꓲ ꓗꓪ ꓙꓰ ꓠ ꓗꓹ꓾ ꓫꓬꓼ ꓳ ꓗꓪ ꓫꓵꓻ ꓟꓵꓽ ꓗꓪ ꓙꓰ ꓠ ꓗꓹ ꓬꓲ꓿ ꓮ ꓟꓲ ꓢꓲ ꓒꓽ ꓬꓰ-ꓢꓴ ꓙꓲ-ꓢꓴ ꓫꓵꓻ ꓢꓲꓽ ꓒ ꓔꓯ ꓧꓪꓸ ꓡꓰ ꓢꓲ ꓠꓬꓲ ꓫꓵꓻ ꓟꓵꓽ ꓗꓪ ꓟꓲ ꓙꓰ ꓗꓷ ꓕꓯ ꓬꓲ ꓐꓰ ꓕꓲ ꓪꓺꓼ ꓫꓵꓻ ꓢꓴ ꓕꓲ ꓣꓳ ꓔꓯ ꓮ ꓡꓲ ꓐꓯˍ꓾ ꓮ ꓡꓲ ꓗꓪ ꓙꓰˍ ꓥꓳ ꓐꓯˍ꓾ ꓦ ꓡꓱ ꓢꓴ ꓕꓲ ꓣꓳ ꓟ ꓔꓯ ꓒ-ꓣ-ꓓꓲ-ꓢꓴ ꓗꓪ ꓙꓰˍ ꓥꓳ꓿ ꓒ-ꓣ-ꓓꓲ-ꓢꓴ ꓟ ꓮ ꓡꓲ ꓗꓪ ꓙꓳˍ꓾ ꓕꓲ ꓗꓪ ꓙꓳˍ ꓟꓽ ꓥ꓿ ꓠꓴ ꓟꓴꓽ ꓗꓪ ꓢ ꓔꓱꓹ ꓥ ꓓꓴ꓿ ꓒ-ꓣ-ꓓꓯ-ꓢꓲ꓾ ꓒ-ꓣ-ꓓꓯ-ꓢꓲ ꓠꓬ ꓙꓳ ꓢ ꓖꓴ ꓟꓴꓽ ꓗꓪ ꓢ ꓔꓱꓹ꓿ ꓮ ꓡꓲ ꓐꓯ ꓠꓬ ꓫꓵꓻ ꓢꓲꓽ ꓒ ꓔꓯ ꓧꓪꓸ ꓡꓰ ꓕꓯ ꓫꓵꓻ ꓟꓵꓽ ꓗꓪ ꓔꓬ ꓟ ꓡ ꓞꓳ ꓔꓯ ꓬꓲ ꓡꓰ ꓘꓯ ꓣꓴ ꓢꓴ ꓬꓲ ꓗꓷ ꓕꓯ ꓐꓯ ꓑꓶ ꓬꓲ ꓕꓯ ꓥ ꓧꓪꓸ ꓡꓰꓳ꓿ ꓫꓵꓻ ꓢꓲꓽ ꓒ ꓔꓯ ꓧꓪꓸ ꓡꓰꓳ꓿ ꓠꓴ ꓪꓽ ꓠꓬ ꓓꓳ ꓡ ꓓꓳ ꓕꓱ ꓡꓱ ꓐꓯ ꓕꓯ ꓮ ꓡꓲ ꓕꓲ ꓜꓲ ꓟ ꓓꓳ ꓡ꓿ ꓕꓱ ꓕꓲ ꓛꓲ ꓗꓪ ꓟ ꓡ ꓞꓳ ꓓꓳ ꓡ ꓢꓲ ꓠꓬꓲ ꓠꓬ ꓒ-ꓣ-ꓓꓲ-ꓢꓴ ꓗꓪ ꓙꓰ ꓗꓷꓳ꓿ ꓬꓰ-ꓢꓴ ꓐꓰ ꓕꓲ ꓪꓺꓼ ꓫꓵꓻ ꓢꓴ ꓦ ꓡꓱ ꓢꓴˍ ꓟꓲ ꓙꓳˍ ꓙꓰ ꓗꓷꓳ꓿ ꓠꓱꓸ ꓐꓯꓼ ꓢꓴˍ ꓟꓲ ꓠꓬ ꓙꓰ ꓗꓷꓳ꓿ ꓮ ꓡꓲ ꓐꓯ ꓠꓬꓲ ꓫꓵꓻ ꓢꓲꓽ ꓒ ꓔꓯ ꓬꓰ-ꓢꓴ ꓡꓰ ꓧꓪꓸ ꓡꓰꓳ꓿ ꓫꓵꓻ ꓢꓲꓽ ꓒ ꓡꓰ ꓦ ꓡꓱ ꓢꓴ ꓦ ꓔꓯ ꓙꓲꓽ ꓔ ꓟꓽ ꓐ ꓡ꓿ ꓝꓮꓲ ꓠꓬ ꓦ ꓡꓱ ꓢꓴ ꓬꓰ-ꓢꓴ ꓔꓯ ꓦ ꓡꓱ ꓗꓷ ꓢꓴ ꓶꓼ ꓓꓳ ꓕꓱ ꓟ ꓔꓯ ꓑ ꓙꓽ ꓢꓲ ꓙꓲ ꓗꓷ ꓢꓴ ꓐꓴ ꓣꓳ ꓐꓴ ꓦ ꓔꓯˍ ꓟꓲ ꓠꓲꓽ ꓡꓰ ꓙꓲꓽ ꓔ ꓟꓽ ꓐ ꓡ꓿ ꓖꓳ ꓡꓱ ꓠꓬꓲ ꓦ ꓡꓱ ꓢꓴ ꓕꓱ ꓟ ꓫꓵꓻ ꓗꓷ ꓕꓯ ꓬꓲ ꓦ ꓫꓵꓻ ꓢꓲꓽ ꓒ ꓟꓵꓽ ꓗꓪ ꓙꓰ ꓟꓽ ꓛꓳ꓿ ꓮ ꓡꓲ ꓗꓪ ꓙꓰ ꓠ ꓗꓹ ꓟꓴꓽ ꓗꓪ ꓢ ꓔꓱꓹ ꓗꓪ ꓪꓴ-ꓢ ꓔꓬ ꓖꓴ ꓗꓪ ꓙꓰˍ ꓥ꓿ ꓕꓱ ꓟ ꓑꓶꓸ ꓓꓴ ꓥ꓿ ꓖꓳ ꓡꓱ ꓠꓬꓲ ꓬꓰ-ꓢꓴ ꓡꓰ ꓫꓵꓻ ꓢꓲꓽ ꓒ ꓔꓯ ꓞꓳꓹ ꓔ ꓟ ꓫꓵꓻ ꓢꓲꓽ ꓒ ꓔꓯ ꓧꓪꓸ ꓡꓰ ꓟ ꓠꓬ ꓡꓯꓼ ꓐꓳ ꓔꓶꓸ ꓓꓴ ꓕꓱ ꓟ ꓗꓪ ꓐꓰ ꓥꓳ ꓥ꓿ ꓙꓲ ꓪꓽ ꓬꓰ-ꓢꓴ ꓠꓬ ꓠꓲꓽ ꓔꓯ ꓢꓲ ꓗꓪ ꓙꓲ ꓪꓽ ꓟꓴꓽ ꓗꓪ ꓔꓯ ꓢꓲ ꓗꓪ ꓒꓲ-ꓡꓲ-ꓒꓲ ꓕꓳ ꓶ 2 ꓕꓱ ꓗꓪ ꓐꓯ ꓕꓯ ꓟꓲ ꓥ ꓔ ꓑꓳꓸ ꓔꓯ ꓢꓲ ꓒꓵꓽˍ ꓟ ꓟꓬꓱ ꓖꓶ ꓗꓷꓳ ꓕꓱ ꓡꓱ ꓐꓯˍ ꓥ꓿ ꓟꓴꓽ ꓗꓪ ꓔꓯ ꓢꓲ ꓗꓪ ꓔꓬ ꓠꓹ ꓟ ꓙꓲ ꓪꓽ ꓟꓴꓽ ꓗꓪ ꓗꓪ ꓟ ꓙꓲ ꓪꓽ ꓬꓲ ꓙꓬ ꓘꓶꓸ ꓟꓽ ꓣꓱꓽ ꓠꓬꓲ ꓟꓽ ꓵ ꓥ꓿ ꓖꓳ ꓡꓱ ꓟꓲ ꓠꓴ ꓬꓲ ꓙꓲ ꓙꓳˍ ꓕꓯ ꓵ ꓥ꓿ ꓬꓳ-ꓦ ꓕꓳ ꓶ 12 ꓕꓱ 31 ꓗꓪˍ ꓟꓲ ꓙꓳˍ ꓥ꓿ ꓗꓳ-ꓡꓳ-ꓫꓲ 2 ꓕꓱ 15 ꓗꓪˍ ꓟꓲ ꓙꓳˍ ꓥ꓿ ꓬꓰ-ꓢꓴ ꓡꓰ ꓢ-ꓓꓯ ꓔꓯ ꓧꓪꓸ ꓡꓰˍ ꓟ ꓖꓳ ꓡꓱ ꓠꓬꓲ ꓬꓰ-ꓢꓴ ꓡꓰ ꓢ-ꓓꓯ ꓔꓯ ꓧꓪꓸ ꓡꓰ ꓔ ꓑꓳꓸ ꓠꓬꓲꓸ ꓠꓬꓲ ꓗꓪ ꓛꓲ ꓢ-ꓓꓯ ꓬꓲ ꓜꓲꓹ ꓟꓴ ꓟꓲꓽ ꓬꓰ ꓠꓹ ꓟꓽ ꓠꓹ꓿ ꓬꓰ-ꓢꓴ ꓡꓰ ꓒꓲ-ꓕꓱ ꓔꓯ ꓥꓪ ꓘꓴ ꓜꓲ ꓞꓳ ꓠꓬ ꓮꓸ ꓛꓲ ꓕꓱ ꓟ ꓗꓪ ꓔꓶ ꓔ ꓬꓰ ꓥꓳ ꓫꓵꓻ ꓓꓴ ꓬꓲ ꓢꓲꓽ ꓒ ꓕꓱ ꓟ ꓠꓬ ꓧꓪꓸ ꓡꓰ ꓟꓽ ꓓ ꓡꓳ꓿ ꓮ ꓡꓲ ꓐꓯ ꓠꓬ ꓫꓵꓻ ꓓꓴ ꓢꓲꓽ ꓒ ꓔꓯ ꓬꓰ ꓮꓽ ꓟ ꓡꓰ ꓧꓪꓸ ꓡꓰ ꓥ꓿ ꓬꓰ-ꓢꓴ ꓡꓰ ꓧꓪꓸ ꓡꓰ ꓫꓵ꓿ ꓧꓪ ꓡꓰ ꓔꓯ ꓬꓰ ꓕꓱ ꓟ ꓑꓶꓸ ꓓꓴ ꓢ-ꓓꓯ ꓟꓵꓽ ꓔꓯ ꓣꓳ ꓡꓰ ꓦꓴ ꓐ ꓡ ꓟ ꓮꓸ ꓫꓵ ꓑꓶꓸ ꓓꓴ ꓥ꓿ ꓬꓰ-ꓢꓴ ꓧꓪ ꓡꓰ ꓠꓬꓲ ꓶꓼ ꓓꓳ ꓕꓱ ꓟ ꓚ ꓢꓲ ꓠꓬꓲ ꓟꓽ ꓦ ꓡꓱ ꓢꓴ ꓢ-ꓓꓯ ꓡꓰ ꓙꓲꓽ ꓔꓬ ꓟ ꓡ ꓞꓳ ꓶꓼ ꓓꓳ ꓕꓱ ꓟ ꓔꓯ ꓙꓲ ꓢꓲ ꓘꓳ ꓣꓴ ꓡ ꓕꓯ ꓢ-ꓓꓯ ꓟꓵꓽ ꓕꓱ ꓟ ꓔꓯ ꓣꓳ ꓦꓴ ꓟꓶ ꓡꓰ ꓟꓽ ꓟꓶ ꓡꓰ꓾ ꓦꓴ ꓟꓶ ꓡꓰꓳ꓿ ꓢ-ꓓꓯ ꓠꓬ ꓘꓰꓹ ꓙꓰ ꓥꓳ꓿ ꓗꓸ ꓕꓯ ꓥꓪ ꓢ ꓟꓴ ꓔꓴ ꓗꓪ ꓥ ꓟꓸ ꓟꓲ ꓥꓪ ꓟꓸ ꓟꓲ ꓪꓴꓸ ꓢꓪ ꓕꓯ ꓠꓬ ꓡꓲ ꓢꓴ ꓥꓳꓽ ꓗꓪ ꓠꓬ ꓥꓪ ꓟꓸ ꓟꓲ ꓕꓲ ꓜꓶꓻ ꓡꓱꓸꓼ ꓟ ꓟꓽ ꓢꓳ ꓠꓬꓲ ꓥ꓿ ꓖꓽ ꓟꓶ ꓓꓰ ꓗꓪ ꓙꓳ ꓡ ꓕꓯ ꓥꓪ 76 ꓘꓳꓼ ꓥ꓾ 1976 ꓘꓳꓼ ꓔꓯ ꓡ ꓫꓵꓽ ꓥ ꓥ꓿ ꓕꓯ ꓟꓵꓽ ꓗꓪ ꓠꓬꓲꓸ ꓟꓲ ꓗꓪ ꓛꓲ ꓢꓪꓸ ꓗꓷ ꓕꓯ ꓠꓬ ꓥꓪ ꓕꓯ ꓟꓵꓽ ꓗꓪ ꓔꓬ ꓟ ꓠꓬ ꓡ 38 ꓘꓳꓼ ꓕꓱ ꓡꓱ ꓛꓲ ꓙꓳ ꓐꓷ ꓥ ꓥ꓿ ꓕꓯ ꓟꓵꓽ ꓗꓪ ꓡ ꓟ ꓠꓬ ꓟꓸ ꓟꓲ ꓢꓳ ꓠꓽ ꓟ ꓡ ꓫꓵꓽ ꓥꓳ ꓥ꓿ ꓪꓴꓸ ꓡꓰ ꓠꓬꓲ 76 ꓘꓳꓼ ꓗꓪ ꓐꓰ 80 ꓘꓳꓼ ꓗꓪ ꓛꓲ ꓟꓸ ꓟꓲ ꓢꓳ ꓡꓲ ꓢꓴ ꓥꓳꓽ ꓗꓪ ꓟꓽ ꓪ ꓢꓳ꓾ ꓧꓪꓽ ꓒꓴ ꓥꓳꓽ ꓗꓪ ꓡꓰ ꓢꓳ ꓥ ꓥ꓿ ꓮ ꓕꓯ ꓧꓪꓽ ꓒꓴ ꓥꓳꓽ ꓡꓰ ꓢꓳ꓾ ꓟꓸ ꓟꓲ ꓡꓰ ꓢꓳ꓾ ꓕꓯ ꓥꓳꓽ ꓡꓰ ꓢꓳ꓾ ꓕꓱ ꓡꓱ ꓬꓰ ꓢꓲ ꓢꓳ ꓫꓵꓽ ꓥ ꓥ꓿ 4 ꓘꓳꓼ꓾ ꓕꓯ ꓟꓵꓽ ꓗꓪ 4 ꓘꓳꓼ ꓕꓱ ꓡꓱ ꓢꓳ ꓗꓷ꓿ ꓮ ꓕꓱ ꓟ ꓗꓸ ꓠꓯꓸ ꓟꓲ ꓕꓲ ꓧꓪꓹ ꓟꓸ ꓟꓲ ꓢꓳ ꓠꓬꓲ ꓥ꓿ ꓮ ꓟꓶ ꓗꓪ ꓛꓲ ꓐꓯ ꓕꓯ ꓧꓪꓽ ꓒꓴ ꓟꓵꓽ ꓗꓪ 8 ꓘꓳꓼ ꓢꓳ꓾ ꓕꓯ ꓟꓵꓽ ꓗꓪ 4 ꓘꓳꓼ ꓢꓳ꓾ ꓮꓽ ꓙꓵ ꓠꓬ ꓟꓯꓸ ꓘꓳꓼ ꓐꓯ ꓕꓯ 12 ꓘꓳꓼ꓿ 12 ꓘꓳꓼ ꓢꓳ ꓗꓷ ꓠꓬ ꓗꓪ 32 ꓘꓳꓼ ꓙꓳ ꓟꓬꓽ ꓓ ꓟ ꓠꓱꓸ ꓐꓯꓼ ꓠꓬ 26 ꓘꓳꓼ ꓕꓱ ꓡꓱ ꓙꓳ ꓥ꓿ ꓕꓱ 26 ꓘꓳꓼ ꓟ ꓠꓯꓸꓼ ꓗꓪ ꓠꓬ ꓟꓸ ꓟꓲ ꓟꓸ ꓟ ꓕꓱ ꓕꓲ ꓫꓵꓽ ꓡꓰ ꓬꓰ ꓥ ꓥ꓿ ꓢꓳ ꓦꓲ ꓡꓲ ꓦꓲ ꓗꓪ ꓛꓲ ꓟꓸ ꓗꓷ ꓮ ꓟꓶ ꓠꓬ ꓟꓶ ꓥ ꓗꓪ ꓟꓸ ꓔꓬ 26 ꓘꓳꓼ ꓛꓲ ꓟ ꓠꓬ ꓟꓸ ꓟꓲ ꓡꓰ ꓟꓸ꓾ 12 ꓘꓳꓼ ꓟ ꓠꓬ ꓟꓸ ꓟꓲ ꓡꓰ ꓢꓳ ꓥ꓿ ꓮ ꓡꓲ ꓟꓬ ꓮꓽ ꓙꓵ ꓡꓱꓸ ꓠꓬ ꓧꓪꓽ ꓒꓴ ꓥꓪ ꓙꓳ ꓡꓰ ꓢꓳ ꓥ ꓥ꓿ ꓧꓪꓽ ꓒꓴ ꓟꓵꓽ ꓗꓪ ꓢꓳ ꓠꓬ ꓦꓲ ꓡꓰ ꓥꓳꓽ ꓡꓰ ꓢꓳ ꓠ ꓡꓳ꓿ ꓦꓲ ꓐꓬꓱ ꓥꓳꓽ ꓡꓰ ꓢꓳ ꓠ ꓡꓳ꓿ ꓮ ꓕꓯ ꓐꓯ ꓘꓶꓽ ꓕꓲ ꓘꓶꓽ ꓕꓲ ꓘꓶꓽ ꓐꓳ ꓔ ꓥ꓿ ꓖꓳ ꓕꓲ ꓛꓱꓽ ꓗꓪ ꓠꓬ ꓧꓪꓽ ꓒꓴ ꓥꓳꓽ ꓐꓳ ꓕꓲ ꓛꓱꓽ ꓠꓬ ꓦꓲ ꓡꓰ ꓥꓳꓽ ꓐꓳ꓾ ꓦꓲ ꓐꓬꓱ ꓥꓳꓽ ꓐꓳ ꓕꓱ ꓡꓱ ꓢꓲ ꓠꓬꓲ ꓟꓸ ꓟꓲ ꓐꓯ ꓘꓶꓽ ꓑꓮꓲ ꓥ꓿ ꓬꓲ ꓦꓬꓻ ꓘꓶꓽ ꓬꓲ ꓔꓳ ꓘꓶꓽ ꓕꓱ ꓡꓱ ꓢꓳ ꓠ ꓗꓹ ꓥ꓿ ꓧꓪꓽ ꓒꓴ ꓥꓳꓽ ꓢꓪꓸ ꓕꓯ ꓖꓶ ꓕꓱ ꓡꓱ ꓥꓳ꓿ ꓢ ꓔꓳ ꓘꓶꓽ ꓟꓽ ꓢꓷꓸ ꓠꓬ ꓟꓽ ꓓ ꓓꓴ꓿ ꓕꓱ ꓟ ꓑꓶꓸ ꓓꓴ ꓔꓲ ꓛꓱꓽ ꓠꓬ ꓡꓲ ꓢꓴ ꓥꓳꓽ ꓐꓳ꓾ ꓔꓲ ꓛꓱꓽ ꓠꓬ ꓧꓪꓽ ꓒꓴ ꓥꓳꓽ ꓐꓳ ꓢꓲ ꓕꓲ ꓘꓶꓽ ꓕꓲ ꓘꓶꓽ ꓔꓲ ꓠꓲꓹ ꓟ ꓗꓪ ꓟꓯꓻ ꓥ꓿ ꓢ ꓔꓳ ꓘꓶꓽ ꓕꓱ ꓡꓱ ꓟꓯꓻ ꓓꓽ ꓢꓲ ꓟꓸ ꓟꓲ ꓠ ꓠꓹ ꓗꓴꓸ ꓥ꓾ ꓢꓳ ꓗꓴꓸ ꓥ ꓕꓱ ꓐꓯ ꓥ꓿ ꓕꓱ ꓡꓱ ꓢꓲ ꓠꓬꓲ ꓕꓱ ꓡꓱ ꓢꓯꓼ ꓕꓵꓼ ꓥ꓿ ꓮ ꓕꓯ ꓣꓳ ꓕꓱ ꓡꓱ ꓢꓯꓼ ꓕꓵꓼ ꓢꓲ ꓠꓬꓲ ꓕꓱ ꓟ ꓠꓯꓸꓼ ꓗꓪ ꓪꓴ-ꓢ ꓟꓬꓱꓽ ꓣꓳ ꓕꓱ ꓡꓱ ꓬꓰ ꓔꓬ ꓕꓯ ꓮ ꓟꓶ ꓟꓸ ꓗꓷ ꓢꓲ ꓢꓳ ꓓꓳ ꓡ ꓢꓴ ꓐꓴ ꓠꓬ ꓘꓽ-ꓐꓳ-ꓓꓲ-ꓬ ꓟꓵꓽ ꓗꓪ ꓟꓸ ꓔꓬ ꓢꓴ ꓙꓳ꓾ ꓧꓶꓽ ꓟꓵꓽ ꓗꓪ ꓟꓸ ꓔꓬ ꓢꓴ ꓙꓳ꓾ ꓧꓪꓽ ꓒꓴ ꓟꓵꓽ ꓗꓪ ꓟꓸ ꓔꓬ ꓢꓴ ꓙꓳ꓾ ꓕꓯ ꓟꓵꓽ ꓗꓪ ꓟꓸ ꓔꓬ ꓢꓴ ꓙꓳ꓾ ꓡꓳꓽ ꓟꓬꓱꓽ ꓟꓵꓽ ꓗꓪ ꓟꓲ ꓟꓸ ꓔꓬ ꓢꓴ ꓙꓳ ꓥ꓿ ꓮ ꓡꓲ ꓗꓪ ꓟꓸ ꓛꓲ ꓥ ꓟꓲ ꓠꓲꓽ ꓟꓵꓽ ꓔꓯ ꓦꓴ ꓟꓶˍ ꓟꓽ ꓦꓴ ꓟꓶˍ꓾ ꓦꓴ ꓟꓶ ꓡꓰ ꓥ ꓥ꓿ ꓥꓪ ꓚꓲ ꓛꓬ ꓠꓬ ꓠꓲꓽ ꓟꓵꓽ ꓦꓴ ꓢꓴ ꓠꓬ ꓟꓽ ꓬꓰ ꓔꓬ ꓥ꓿ ꓢꓴ ꓦꓬꓻ ꓟꓸ ꓢꓴ ꓜꓲꓼ ꓓꓴ ꓗꓪ ꓟꓸ ꓕꓱ ꓡꓱ ꓡꓰ ꓬꓰ ꓔꓬ ꓥꓳ꓿ ꓪ ꓡꓰ ꓟꓲ ꓥꓪ ꓗꓪ ꓐꓰ ꓢꓳ ꓟꓶ ꓡꓰ ꓟ ꓡ ꓞꓳ ꓠꓲꓸ ꓐꓯ ꓟꓵꓽ ꓗꓪ ꓶꓼ ꓓꓳ ꓫꓱꓹ ꓓꓳ ꓟꓵꓽ ꓗꓪ ꓢꓯꓼ ꓕꓵꓼ ꓔꓬ ꓢꓴ ꓕꓱ ꓡꓱ ꓮꓽ ꓟꓬꓹ ꓙꓳˍ ꓥ ꓥ꓿ ꓑꓳ-ꓡꓳ ꓕꓵꓼ ꓖꓶ ꓢꓴ ꓑꓳ-ꓡꓳ ꓕꓱ ꓟ ꓣꓱꓽ ꓢꓴ ꓟꓶꓽ ꓙꓬ ꓗꓪ ꓙꓰ ꓢꓴ ꓥ꓿ ꓯ-ꓪ-ꓖꓷ-ꓡꓲ-ꓜꓳ ꓕꓱ ꓡꓱ ꓬꓰ ꓢꓴ ꓙꓳˍ ꓟ ꓑꓶꓸ ꓓꓴ ꓢ-ꓓꓯ ꓟꓵꓽ ꓔꓯ ꓣꓳ ꓡꓯꓼ ꓫꓵ ꓕꓱ ꓡꓱ ꓦꓴ ꓟꓶ ꓡꓰ ꓔꓬ ꓥ꓿ ꓮ ꓡꓲ ꓑꓶꓸ ꓓꓴ ꓐꓯ ꓠꓬ ꓬꓰ-ꓢꓴ ꓠꓬ ꓫꓵꓻ ꓢꓲꓽ ꓒ ꓔꓯ ꓧꓪꓸ ꓡꓰꓳ꓿ ꓠꓬꓲꓸ ꓠꓬꓲ ꓣꓳ ꓠꓬ ꓫꓵꓻ ꓢꓲꓽ ꓒ ꓡꓰ ꓙꓲꓽ ꓔꓬ ꓟ ꓟꓵꓽ ꓔꓯ ꓦꓴ ꓔꓬ ꓟ ꓠꓬ ꓶꓼ ꓓꓳ ꓕꓱ ꓟ ꓗꓪ ꓐꓰ ꓥ ꓥ꓿ ꓖꓳ ꓡꓱ ꓠꓬꓲ ꓢ-ꓓꓯ ꓔꓯ ꓞꓳꓹ ꓔ ꓥ ꓐꓯˍ ꓟ ꓠꓬ ꓮꓸ ꓫꓵ ꓡꓰ ꓞꓳꓹ ꓥ꓿ ꓪꓴ-ꓢ ꓪꓽ ꓠꓬꓲˍ ꓟ ꓡꓰ ꓞꓳꓹ ꓫꓵꓽ ꓥ ꓥ꓿ ꓬꓰ-ꓢꓴ ꓬꓲ ꓪꓽ ꓠꓬꓲˍ ꓟ ꓡꓰ꓿ ꓖꓳ ꓡꓱ ꓠꓬꓲ ꓬꓲ ꓟꓵꓽ ꓔꓯ ꓟꓲ ꓣꓳ ꓡꓯꓼ ꓫꓵ ꓦꓴ ꓟꓶ ꓡꓰ ꓔꓬ ꓟ ꓠꓬ ꓶꓼ ꓓꓳ ꓫꓱꓹ ꓓꓳ ꓗꓪ ꓐꓰ ꓦꓴ ꓟꓶ ꓡꓰ ꓔꓬ ꓥ ꓥ꓿ ꓶꓼ ꓓꓳ ꓫꓱꓹ ꓓꓳ ꓗꓪ ꓐꓰ ꓢ-ꓓꓯ ꓟꓵꓽ ꓔꓯ ꓦꓴ ꓟꓶ ꓡꓰ ꓔꓬ ꓠꓬ ꓢꓲꓽ ꓫꓬ ꓟ ꓦ ꓡꓰ ꓙꓲꓽ ꓡ ꓥ ꓥ꓿ ꓦꓴ ꓟꓶ ꓡꓰ ꓢꓴ ꓕꓲ ꓣꓳ ꓡꓰ ꓕꓲ ꓣꓳ ꓠꓯꓸꓼ ꓗꓪ ꓢꓲꓽ ꓫꓬ ꓟ ꓦ ꓔꓬ ꓫꓵꓽ꓿ ꓪꓴꓸ ꓠꓬꓲ ꓢ-ꓓꓯ ꓔꓯ ꓞꓳꓹ ꓟ ꓮ ꓡꓲ ꓕꓯ ꓥ ꓮ ꓡꓲ ꓥ ꓕꓯ ꓟ ꓒꓶꓻ ꓚꓱꓹ ꓔꓯ ꓡꓳꓸ ꓠꓬꓲ ꓡꓯ ꓥ꓿ ꓕꓲ ꓚꓱꓹ ꓕꓲ ꓚꓱꓹ ꓔꓯ ꓥ꓿ ꓮ ꓟꓶ ꓠꓬ ꓚꓱꓹ ꓧꓶꓽˍ ꓟ ꓥ꓿ ꓡꓯꓼ ꓑꓳ ꓔꓶꓸ ꓓꓴ ꓕꓱ ꓟ ꓠꓬ ꓬꓰ-ꓢꓴ ꓡꓰ ꓢ-ꓓꓯ ꓔꓯ ꓧꓪꓸ ꓡꓰ ꓟ ꓥꓳ ꓥ꓿ ꓧꓪꓸ ꓡꓰ ꓟ ꓦꓬꓼ ꓠꓬꓲ ꓕꓱ ꓟ ꓐꓯ ꓓꓽ ꓓꓵ ꓙ ꓚꓱꓹ ꓕꓲ ꓚꓱꓹ ꓡꓰ ꓕꓲ ꓚꓱꓹ ꓔꓯ ꓠꓬ ꓟꓲ-ꓡꓲ-ꓠꓲ-ꓬꓴ ꓕꓱ ꓡꓱ ꓐꓯˍ ꓥ꓿ ꓟꓲ-ꓡꓲ-ꓠꓲ-ꓬꓴ꓾ ꓟꓲ-ꓡꓲ-ꓠꓲ-ꓬꓴ꓾ ꓟꓲ-ꓡꓲ-ꓠꓲ-ꓡꓲ-ꓜꓴ ꓕꓱ ꓡꓱ ꓐꓯˍ꓿ ꓟꓲ-ꓡꓲ-ꓠꓲ-ꓬꓴ ꓐꓯ ꓕꓯ ꓕꓲ ꓔꓴ ꓐꓯ ꓫꓵꓽ ꓥ ꓥ꓿ ꓕꓲ ꓔꓴ ꓘꓳꓼ ꓔꓯ ꓟꓳꓸ ꓓꓵꓽ ꓙ ꓚꓱꓹ ꓕꓱ ꓡꓱ ꓐꓯ ꓫꓵꓽ ꓥ꓿ ꓮ ꓕꓯ ꓕꓲ ꓔꓴ ꓘꓳꓼ ꓔꓯ ꓟꓳꓸ ꓓꓵꓽ ꓙ ꓚꓱꓹ ꓕꓱ ꓟ ꓗꓪ ꓑꓱ-ꓟꓲ-ꓡꓲ-ꓠꓲ-ꓡꓲ-ꓜꓴ ꓐꓯ ꓫꓵꓽ ꓙꓳˍ ꓥ꓿ ꓑꓱ-ꓟꓲ-ꓡꓲ-ꓠꓲ-ꓡꓲ-ꓜꓴ꓾ ꓑꓱ-ꓟꓲ-ꓡꓲ-ꓠꓲ-ꓡꓲ-ꓜꓴ ꓐꓯˍ ꓟ ꓕꓱ ꓕꓲ ꓘꓶꓽ ꓠꓬ ꓕꓲ ꓔꓴ ꓘꓳꓼ ꓧꓶꓸ ꓕꓯ꓾ ꓑꓱ ꓐꓯˍ ꓟ ꓠꓬ ꓧꓶꓸ ꓕꓯ ꓐꓯ ꓫꓵꓽ ꓥ꓿ ꓕꓲ ꓔꓴ ꓘꓳꓼ ꓧꓶꓸ ꓕꓯ ꓗꓪ ꓬꓰ-ꓢꓴ ꓡ ꓥ ꓕꓱ ꓐꓯ ꓫꓵꓽ ꓥ꓿ ꓕꓲ ꓔꓴ ꓘꓳꓼ ꓧꓶꓸ ꓕꓯ ꓟꓽ ꓛꓲ ꓡ ꓕꓯ ꓐꓯ ꓫꓵꓽ ꓥ꓿ ꓕꓲ ꓔꓴ ꓘꓳꓼ ꓧꓶꓸ ꓕꓯ ꓐꓯ ꓛꓲ ꓥ꓿ ꓧꓶꓸ ꓕꓯ ꓗꓪ ꓬꓰ-ꓢꓴ ꓡ ꓥꓳ ꓕꓲ ꓐꓯ ꓫꓵꓽ ꓥ꓿ ꓕꓱ ꓟ ꓓꓵꓽ ꓙ ꓚ ꓟ ꓣꓳ ꓟꓵꓽ ꓗꓪ ꓟꓸ ꓒ ꓐꓴ ꓮꓽ ꓘꓶꓸ ꓢꓷꓸ ꓔ ꓟ ꓕꓱ ꓕꓲ ꓚꓱꓹ ꓥ ꓥ꓿ ꓑꓱ-ꓟꓲ-ꓡꓲ-ꓠꓲ-ꓡꓲ-ꓜꓴ꓿ 1000 ꓘꓳꓼ ꓧꓶꓸ ꓕꓯ ꓗꓪ ꓬꓰ-ꓢꓴ ꓡ ꓥꓳ ꓕꓱ ꓡꓱ ꓐꓯ ꓫꓵꓽ ꓥ꓿ ꓮ ꓕꓽ ꓕꓱ ꓕꓲ ꓚꓱꓹ ꓟ ꓠꓬꓲꓽ ꓚꓱꓹ ꓙꓳˍ ꓥ ꓥ꓿ ꓬꓲ ꓪꓴꓸ ꓕꓲ ꓚꓱꓹ ꓟ ꓠꓬ ꓦꓲ-ꓢꓲ-ꓔꓳ-ꓣꓲ ꓕꓱ ꓡꓱ ꓐꓯˍ ꓥ꓿ ꓮ ꓠꓱ ꓕꓲ ꓚꓱꓹ ꓟ ꓐꓱ ꓫꓵꓽ ꓥ꓿ ꓕꓱ ꓟ ꓠꓬ ꓬꓲ ꓪꓴꓸ ꓚꓰ ꓕꓲ ꓚꓱꓹ ꓟ ꓬꓲ ꓪꓴꓸ ꓓꓵꓽ ꓙꓽ ꓓꓳ ꓡ ꓕꓲ ꓚꓱꓹ ꓟ ꓕꓱ ꓕꓲ ꓚꓱꓹ ꓬꓲ ꓪꓴꓸ ꓓꓵꓽ ꓙꓽ ꓓꓳ ꓡ ꓟ ꓠꓬ ꓙ-ꓢꓲ-ꓔꓲ ꓟ-ꓕꓲ ꓐꓴ ꓦꓬꓼ ꓠꓬꓲ ꓗꓪ ꓬꓲ ꓪꓴꓸ 230 ꓘꓳꓼ ꓠꓯꓸꓼ ꓗꓪ ꓓꓵꓽ ꓙꓽ ꓓꓳ ꓡꓳ ꓐꓯ ꓫꓵ ꓥ꓿ ꓮ ꓓ 230 ꓘꓳꓼ ꓠꓯꓸꓼ ꓗꓪ ꓓꓵꓽ ꓙꓽ ꓓꓳ ꓡ ꓫꓵꓽ ꓥ ꓥ꓿ ꓮ ꓕꓯ ꓮ ꓟꓶ ꓗꓪ ꓚꓱꓹ ꓐꓯ ꓕꓯ ꓮ ꓡ 2000 ꓘꓳꓼ ꓛꓲ ꓙꓳ ꓡ ꓐꓯ ꓛꓳ ꓥ꓿ ꓕꓱ ꓡꓱ ꓫꓵꓽ ꓓꓵꓽ ꓙꓽ ꓚꓱꓹ ꓕꓲ ꓟ ꓥ ꓥ꓿ ꓕꓱ ꓟ ꓗꓪ ꓐꓯˍ ꓟ ꓠꓬ ꓬꓲ ꓪꓴꓸ ꓕꓲ ꓚꓱꓹ ꓟ ꓠꓬ ꓘꓴ ꓜꓲ ꓞꓳ ꓦꓬꓼ ꓠꓬꓲ꓾ ꓘꓴ ꓜꓲ ꓞꓳ ꓦꓬꓼ ꓠꓬꓲ ꓕꓱ ꓟ ꓙꓳˍ ꓥꓳ꓿ ꓘꓴ ꓜꓲ ꓞꓳ ꓦꓬꓼ ꓠꓬꓲ ꓕꓱ ꓟ ꓠꓯꓸꓼ ꓗꓪ ꓫꓸ ꓙꓵ ꓦꓬꓼ ꓠꓬꓲ ꓓꓽ ꓟ 7 ꓘꓳꓼ ꓓꓳ ꓡ ꓥꓳ ꓐꓯ ꓫꓵꓽ ꓥ꓿ ꓡꓳꓹ ꓬꓰ ꓕꓯ ꓪ ꓠꓬ ꓫꓸ ꓙꓵ 7 ꓘꓳꓼ ꓥ꓿ ꓫꓸ ꓙꓵ ꓟ ꓬꓲ ꓓꓽ ꓟ 7 ꓘꓳꓼ ꓕꓱ ꓡꓱ ꓓꓳ ꓡ ꓥꓳ꓿ ꓮ ꓕꓯ 7 ꓘꓳꓼ ꓕꓱ ꓟ ꓬꓲ ꓟꓶꓽ ꓡꓱꓻ ꓡꓱ ꓗꓪ ꓠꓬ ꓢꓲ ꓡꓯꓽ ꓘꓳˍ ꓟ ꓬꓲ ꓓꓽ ꓟ ꓓꓳ ꓡ ꓥꓳ꓿ ꓦ ꓟ ꓦ ꓟꓲ ꓗꓷ ꓔꓳ ꓐꓯ ꓣꓳ ꓥꓳ ꓗꓪ ꓡꓰ ꓐꓯ ꓦ ꓥ ꓦ ꓥ ꓦ ꓥ ꓦ ꓟꓲ ꓗꓷ ꓔꓳ ꓢꓲ ꓡꓯꓽ ꓘꓳˍ ꓟ ꓬꓲ ꓓꓽ ꓟ ꓓꓳ ꓡ ꓥꓳ꓿ ꓕꓲ ꓛꓱꓽ ꓗꓪ ꓕꓱ ꓡꓱ ꓐꓯˍ ꓥ꓿ ꓪ ꓕꓯ ꓠꓬ ꓬꓰ-ꓢꓴ ꓡ ꓥꓳ ꓙꓳ꓿ ꓦ ꓟꓲ ꓗꓴ ꓔꓳ ꓢꓰ ꓡꓯꓽ ꓘꓳˍ ꓕꓯ ꓬꓲ ꓓꓽ ꓟ ꓢꓰ ꓡꓯꓽ ꓘꓳˍ ꓕꓯ ꓠꓬ ꓬꓰ-ꓢꓴ ꓡ ꓥꓳ꓿ ꓬꓰ-ꓢꓴ ꓠꓬꓲꓽ ꓧꓪꓹ ꓕꓲ ꓧꓪꓹ ꓡ ꓟ ꓥ꓿ ꓓꓵꓽ ꓙꓽ ꓚꓱꓹ ꓕꓯ ꓟ ꓗꓪ ꓐꓯˍ ꓥ꓿ ꓦ ꓟꓲ ꓗꓴ ꓔꓳ ꓐꓯˍ ꓟ ꓠꓴ ꓮꓸ ꓫꓵ ꓔꓯ ꓐꓯˍ ꓟ ꓢꓷꓸ꓾ ꓮꓸ ꓫꓵ ꓔꓯ ꓐꓯˍ ꓟ ꓢꓷꓸ꓿ ꓦꓲ-ꓐꓲ ꓥꓳꓽ ꓗꓪ ꓠꓬ ꓦ ꓕꓱ ꓐꓯ ꓕꓽ ꓥ꓿ ꓦ ꓐꓯ ꓕꓽ ꓠꓬ ꓪꓽ ꓜꓱꓽ ꓕꓱ ꓐꓯ ꓫꓵꓽ ꓥ ꓥ꓿ ꓦ ꓐꓯˍ ꓟ ꓪꓽ ꓜꓱꓽ꓾ ꓟꓲ-ꓖꓲ-ꓓꓳ꓾ ꓟꓲ-ꓖꓲ-ꓓꓳ ꓐꓯ ꓕꓽ ꓠꓬ ꓪꓽ ꓜꓱꓽ ꓟꓲ ꓥ꓿ ꓪꓽ ꓜꓱꓽ ꓕꓱ ꓕꓲ ꓟ ꓟꓲ-ꓖꓲ-ꓓꓳ ꓟꓲ ꓔ ꓫꓬꓹ ꓟ ꓠꓬ ꓠꓬꓲ ꓗꓪ ꓓꓵꓽ ꓢꓴ ꓕꓯ ꓐꓯˍ ꓟ ꓡꓰ ꓐꓰ ꓥ꓿ ꓓꓵꓽ ꓢꓴ ꓕꓯ ꓐꓯˍ ꓟ ꓠꓬ ꓪꓽ ꓜꓱꓽ ꓥ ꓫꓬꓹ꓿ ꓓꓵꓽ ꓢꓴ ꓕꓯ ꓪꓽ ꓜꓱꓽ ꓕꓱ ꓡꓱ ꓐꓯˍ ꓟ ꓠꓬ ꓥ꓿ ꓕꓱ ꓟ ꓡꓰ ꓐꓰ ꓟꓲ-ꓖꓲ-ꓓꓳ ꓪꓽ ꓜꓱꓽ ꓕꓱ ꓡꓱ ꓐꓯ ꓫꓵꓽ ꓥ ꓥ꓿ ꓦ ꓟ ꓗꓷ ꓔꓳ ꓐꓯ ꓕꓯ ꓟꓲ-ꓖꓲ-ꓓꓳ ꓪꓽ ꓜꓱꓽ ꓕꓱ ꓐꓯ ꓫꓵꓽ꓿ ꓮ ꓕꓯ ꓦ ꓐꓯˍ ꓟ ꓠꓬ ꓪꓽ ꓜꓱꓽ꓾ ꓟꓲ-ꓖꓲ-ꓓꓳ ꓠꓬ ꓪꓽ ꓜꓱꓽ ꓥ꓿ ꓟꓲ-ꓖꓲ-ꓓꓳ ꓪꓽ ꓜꓱꓽ ꓣꓳ ꓥꓳꓽ ꓗꓪ ꓐꓯ ꓠꓬ ꓕꓱ ꓐꓯ ꓠ ꓔꓳ ꓫꓵꓽ ꓥ꓿ ꓟꓲ-ꓖꓲ-ꓓꓳ ꓪꓽ ꓜꓱꓽ꓿ ꓮ ꓕꓯ ꓟꓲ-ꓖꓲ-ꓓꓳ ꓪꓽ ꓜꓱꓽ ꓕꓱ ꓟ ꓠꓬ ꓮꓸ ꓫꓵ ꓬꓲ ꓔꓶꓸ ꓕꓲ ꓔꓶꓸ ꓥ ꓐꓯ ꓕꓯ ꓢꓰꓼ ꓡꓯꓽ ꓘꓳ ꓔꓶꓸ꓿ ꓟꓲ-ꓖꓲ-ꓓꓳ ꓕꓱ ꓟ ꓠꓬ ꓪꓽ ꓑꓵ ꓕꓲ ꓟ ꓡꓰ ꓥ ꓥ꓿ ꓪꓽ ꓑꓵ ꓕꓲ ꓟ ꓕꓯꓽ ꓢꓲ ꓗꓪ ꓠꓬ ꓡꓳ ꓒꓱ ꓔꓶ ꓔ ꓫꓵꓽ꓾ ꓟꓲ-ꓖꓲ-ꓓꓳ ꓡꓳ ꓒꓱ꓿ ꓮ ꓕꓯ ꓟꓲ-ꓖꓲ-ꓓꓳ ꓡꓳ ꓒꓱ ꓕꓱ ꓟ ꓬꓲ ꓐꓽ ꓗꓪ ꓟ ꓐꓯ ꓠꓬ ꓪꓽ ꓓꓲ ꓔ ꓟ ꓕꓱ ꓡꓱ ꓙꓳ ꓫꓵꓽ ꓥ ꓥ꓿ ꓮ ꓔꓯ ꓢꓲ ꓡꓯꓽ ꓘꓳ ꓖꓴ꓿ ꓬꓲ-ꓙꓲ ꓟꓵꓽ ꓗꓪ ꓚꓬꓴ ꓡ ꓡꓰ ꓖꓴ ꓗꓪ ꓢꓰꓼ ꓡꓯꓽ ꓘꓳ꓾ ꓫꓵꓻ-ꓡꓲ-ꓬ ꓟꓵꓽ ꓗꓪ ꓚꓬꓴ ꓡ ꓡꓰ ꓖꓴ ꓗꓪ ꓢꓰꓼ ꓡꓯꓽ ꓘꓳ꓾ ꓬꓹ-ꓫꓵ ꓟꓵꓽ ꓗꓪ ꓚꓬꓴ ꓡ ꓡꓰ ꓖꓴ ꓗꓪ ꓢꓰꓼ ꓡꓯꓽ ꓘꓳ꓾ ꓢꓰꓼ ꓡꓯꓽ ꓘꓳ ꓬꓲ ꓔꓶꓸ꓿ ꓮ ꓡꓲ ꓠꓬꓲ ꓦ ꓟ ꓗꓷ ꓔꓳ ꓢꓰꓼ ꓡꓯꓽ ꓘꓳ ꓔꓴ ꓓꓽ ꓟ ꓓꓳ ꓡ ꓥꓳ ꓐꓯ ꓠꓬ ꓖꓳ ꓟ ꓔꓯ ꓔꓯꓺ ꓢꓲ ꓐꓯ ꓔ ꓫꓵꓽ ꓥ ꓥ꓿ ꓮ ꓕꓯ ꓕꓲ ꓐꓱ ꓠꓬ ꓕꓱ ꓟ ꓠꓬ ꓕꓲ ꓟꓲ ꓠꓯ ꓡꓱꓸꓼ ꓗꓪ ꓟ ꓞꓳ ꓤ ꓜꓲꓼ ꓡ ꓢꓲ ꓖꓳ ꓗꓪ ꓢꓰꓼ ꓡꓯꓽ ꓘꓳ ꓥꓳ ꓕꓱ ꓡꓱ ꓓꓵꓽ ꓙꓽ ꓥ ꓥ꓿ ꓕꓲ ꓟꓲ ꓠꓯ ꓡꓱꓸꓼ ꓢꓲ ꓜꓲꓼ ꓟꓽ ꓓꓰ ꓥ꓿ ꓡ ꓞꓳ ꓖꓳ ꓟꓬ ꓞꓲ ꓜꓲꓼ ꓟꓽ ꓓꓰ꓿ ꓪꓴꓸ ꓡꓰ ꓟꓬ ꓮꓸ ꓫꓵ ꓔꓯ ꓔꓯ ꓔ ꓐꓯ ꓕꓯ ꓕꓲ ꓕꓲ ꓔꓶꓸ ꓠꓬ ꓬꓲ-ꓢꓷ-ꓡꓰ ꓔꓯ ꓛꓴꓽ ꓙꓳ ꓢꓴ ꓐꓴ ꓐꓰ ꓬꓲ-ꓢꓷ-ꓡꓰ ꓐꓴ ꓢꓰꓼ ꓡꓯꓽ ꓘꓳˍ ꓟ ꓬꓲ ꓔꓶꓸ ꓡ ꓞꓳ ꓮꓽ ꓟꓬ ꓫꓵ ꓗꓷ ꓟ ꓬꓲ ꓔꓶꓸ ꓥ ꓟ ꓑꓶꓸ ꓓꓴ ꓦ ꓗꓪ ꓢꓰꓼ ꓡꓯꓽ ꓘꓳˍ ꓟ ꓦ ꓗꓪ ꓔꓳꓹ ꓡꓯꓽ ꓘꓳˍ ꓟ ꓕꓱ ꓟ ꓔꓯ ꓔꓯꓺ ꓢꓲ ꓐꓯ ꓔ ꓫꓵꓽ ꓥ ꓥ꓿ ꓖꓳ ꓡꓱ ꓠꓬꓲ ꓕꓱ ꓗꓪ ꓢꓰꓼ ꓡꓯꓽ ꓘꓳˍ ꓟ ꓗꓪ ꓠꓬ ꓬꓰ-ꓢꓴ ꓡ ꓥꓳ꓿ ꓕꓱ ꓡꓱ ꓢꓰꓼ ꓡꓯꓽ ꓘꓳˍ ꓟ ꓔꓶꓸ ꓗꓪ ꓠꓬ ꓬꓰ-ꓢꓴ ꓡ ꓥꓳ꓿ ꓮ ꓕꓯ ꓫꓵꓻ ꓗꓷ ꓢꓴ ꓐꓴ ꓠꓬ ꓢꓯꓸ ꓬꓲꓼ ꓡ ꓥꓳ ꓕꓱ ꓡꓱ ꓐꓯ ꓫꓵꓽ ꓥ꓿ ꓢꓯꓸ ꓡ ꓟ ꓟꓲ ꓙꓳˍ ꓥꓳ꓿ ꓬꓰ-ꓢꓴ ꓡ ꓕꓯ ꓮ ꓕꓯ ꓠꓴ ꓟꓵꓽ ꓪꓴꓽ ꓗꓪ ꓛꓲ ꓔꓯꓹ ꓙꓰ ꓕꓯ ꓠꓬ ꓮꓸ ꓛꓲ ꓮ ꓣꓳ ꓐꓱꓽˍ ꓥ ꓕꓱ ꓡꓱ ꓐꓯˍ ꓥ꓿ ꓮꓸ ꓛꓲ ꓮ ꓣꓳ ꓐꓱꓽˍ ꓟ ꓐꓱꓻ ꓗꓷ ꓗꓸ ꓠꓯ꓾ ꓮꓸ ꓛꓲ ꓮ ꓣꓳ ꓐꓱꓻ ꓗꓷ ꓗꓸ ꓠꓯ ꓠꓬ ꓮ ꓡꓲ ꓗꓷ ꓡꓰ꓿ ꓕꓲ ꓧꓪꓸ ꓡ ꓠ ꓗꓹ ꓟ ꓗꓹ ꓡ ꓢꓰꓽ ꓥꓳ ꓥ꓿ ꓮ ꓢꓳ ꓕꓯ ꓛꓲ ꓔꓯꓹ ꓙꓰ ꓟ ꓕꓲ ꓧꓪꓸ ꓟ ꓠꓬ ꓪ ꓔꓲ ꓣꓱꓽ ꓠꓬꓲ ꓕꓲ ꓧꓪꓸ ꓡ ꓕꓲ ꓗꓪ ꓠꓬ 1000 ꓘꓳꓼ ꓪ ꓔꓲ ꓣꓱꓽ ꓥ ꓕꓱ ꓡꓱ ꓐꓯ ꓫꓵꓽ ꓥ꓿ ꓖꓳ ꓗꓸ ꓠꓯ ꓠꓬ 1000 ꓘꓳꓼ ꓪ ꓔꓲ ꓣꓱꓽ ꓥꓳ꓿ 1000 ꓘꓳꓼ ꓪ ꓔꓲ ꓣꓱꓽ ꓟ ꓕꓱ ꓟ ꓠꓯꓸꓼ ꓗꓪ ꓠꓬ ꓢ-ꓓꓯ ꓔꓯ ꓐꓱ ꓔ ꓥ ꓕꓱ ꓡꓱ ꓐꓱ ꓫꓵꓽ ꓥ꓿ ꓓꓵꓽ ꓙ ꓚꓱꓹ ꓕꓱ ꓟ ꓗꓪ ꓕꓱ ꓡꓱ ꓐꓱ ꓫꓵꓽ ꓥ꓿ ꓖꓳ ꓡꓱ ꓠꓬꓲ ꓢ-ꓓꓯ ꓠꓬ ꓢꓴ ꓫꓵꓽ ꓐꓴ ꓔꓯ ꓘꓶꓻ ꓡꓶꓽ ꓓꓴ ꓟꓽ ꓙꓳ꓿ ꓮ ꓕꓯ 1000 ꓘꓳꓼ ꓡꓳꓹ ꓬꓰ ꓠꓬ ꓫꓵꓽ ꓓꓳ ꓡ꓿ ꓒꓴ ꓛꓬ ꓟ ꓙꓵꓽ ꓠꓬꓲꓸ ꓕꓲ ꓗꓪ ꓐꓰ ꓐꓯ ꓟꓴ ꓘꓶꓽ ꓟ ꓥ꓿ ꓕꓱ ꓟ ꓠꓬ ꓕꓲ ꓟꓲ ꓠꓯ ꓡꓱꓸꓼ ꓢꓴ ꓔꓯ ꓐꓯ ꓟꓴ ꓘꓶꓽ ꓟ꓿ ꓐꓯ ꓟꓴ ꓘꓶꓽ ꓖꓳ ꓡꓱ ꓠꓬ ꓫꓵꓽ ꓐꓯ ꓟꓴ ꓘꓶꓽ ꓟ ꓦꓬꓼ ꓠꓬꓲ ꓕꓱ ꓟ ꓗꓪ ꓙꓵꓽ ꓠꓬꓲꓸ ꓕꓲ ꓗꓪ ꓠꓬꓲꓸ ꓠꓸ ꓠꓹ ꓟ ꓬꓰ-ꓢꓴ ꓟꓴꓽ ꓗꓪ ꓗꓪ ꓙꓳ ꓡ ꓠ ꓗꓹ ꓟꓽ ꓗꓹ꓿ ꓡ ꓠ ꓗꓹ ꓢꓰꓽ ꓥ ꓥ꓿ ꓕꓲ ꓗꓪ ꓟꓲ ꓪ ꓔꓲ 1000 ꓘꓳꓼ ꓣꓱꓽ ꓗꓷ ꓕꓯ ꓐꓯ ꓟꓴ ꓘꓶꓽ ꓠꓹ ꓟ ꓟꓲ ꓕꓲ ꓧꓪꓸ ꓡ ꓠ ꓗꓹ ꓢꓰꓽ ꓥ ꓥ꓿ ꓮ ꓕꓯ ꓕꓲ ꓗꓪ ꓕꓲ ꓧꓪꓸ ꓢꓯꓸ ꓡ ꓠꓴ꓿ ꓮꓽ ꓟ ꓢꓯꓸ ꓡ ꓕꓲ ꓗꓪ 1000 ꓘꓳꓼ ꓠꓯꓸꓼ ꓗꓪ ꓦ ꓡꓱ ꓢꓲ ꓫꓵꓻ ꓢꓴ ꓥ꓿ ꓕꓱ ꓟ ꓕꓲ ꓧꓪꓸ ꓢꓯꓸ ꓡ꓿ ꓠꓬꓲꓽ ꓧꓪꓸ ꓢꓯꓸ ꓡ ꓟꓽ ꓢꓯꓸ ꓡ꓿ ꓕꓲ ꓪꓽ ꓠꓬꓲ ꓬꓲ ꓪꓴꓸ ꓕꓲ ꓧꓪꓸ ꓢꓯꓸ ꓡ ꓟ ꓠꓬ ꓕꓱ ꓟ ꓔꓯ ꓐꓯ ꓫꓵꓽ꓿ ꓬꓰ-ꓢꓴ ꓬꓲ ꓪꓴꓸ ꓕꓲ ꓧꓪꓸ ꓡ ꓕꓯ ꓕꓲ ꓧꓪꓸ ꓜꓲ ꓢꓯꓸ ꓡ꓿ ꓮ ꓕꓯ ꓐꓯ ꓟꓴ ꓘꓶꓽ ꓠꓹ ꓟ ꓡ ꓕꓯ ꓕꓲ ꓧꓪꓸ ꓢꓯꓸ ꓡ꓿ ꓠꓬꓲꓽ ꓧꓪꓸ ꓕꓲ ꓧꓪꓸ ꓢꓯꓸ ꓡ ꓟ ꓕꓱ ꓡꓱ ꓐꓱ ꓫꓵꓽ ꓥ꓿ ꓮ ꓕꓯ ꓕꓲ ꓗꓪ ꓠꓬ 1000 ꓘꓳꓼ ꓠꓯꓸꓼ ꓗꓪ ꓕꓲ ꓐꓱ ꓟ ꓠꓬ ꓟꓽ ꓢꓯꓸ ꓡ ꓜꓲꓼ ꓐꓯˍ ꓟ ꓡꓰ ꓜꓴ ꓟ ꓥ꓿ ꓟꓽ ꓦ ꓡꓱ ꓢꓴ ꓔꓯ ꓐꓯ ꓫꓵꓽ ꓥ ꓥ꓿ ꓟꓽ ꓦ ꓡꓱ ꓢꓴ ꓠꓬ ꓟꓽ ꓢꓯꓸ ꓡ꓿ ꓔꓯ ꓗꓪ ꓢꓯꓸ ꓡ ꓟ ꓠꓬ ꓦ ꓡꓱ ꓢꓴ ꓡꓰ ꓥ ꓕꓱ ꓡꓱ ꓐꓯ ꓫꓵꓽ ꓥ꓿ ꓮ ꓕꓯ ꓟꓽ ꓦ ꓡꓱ ꓢꓴ ꓠꓬ ꓫꓵꓻ ꓔꓬ꓿ ꓮ ꓕꓯ ꓕꓲ ꓔꓴ ꓘꓳ ꓠꓯꓸꓼ ꓗꓪ ꓦ ꓡꓱ ꓡ ꓢꓴˍ ꓟꓲ ꓫꓵꓻ ꓔꓬ꓿ ꓕꓲ ꓗꓪ ꓟꓽ ꓦ ꓡꓱ ꓢꓴ ꓡꓰ ꓕꓲ ꓗꓪ ꓢꓯꓸ ꓡ꓿ ꓢꓯꓸ ꓡ ꓕꓯ ꓢꓲ ꓠꓬꓲ ꓒꓴ ꓛꓬ ꓟ ꓙꓲꓽ ꓠꓬꓲ ꓕꓲ ꓗꓪ ꓙꓳ ꓐꓯ ꓟꓴ ꓘꓶꓽ꓾ ꓐꓯ ꓟꓴ ꓘꓶꓽ ꓖꓴ ꓕꓯ ꓢꓲ ꓠꓬꓲ ꓕꓲ ꓞꓲꓼ ꓕꓲ ꓑ ꓟꓴꓽ ꓗꓪ ꓫꓵꓽ ꓟꓲ ꓠꓯ ꓫꓵꓽ ꓗꓪ ꓓꓵꓽ ꓡꓰ ꓥ꓿ ꓕꓱ ꓡꓱ ꓐꓯ ꓥ꓿ ꓓꓵꓽ ꓙ ꓚꓱꓹ ꓕꓲ ꓟ ꓠꓬ ꓮ ꓠꓱ ꓠꓱ ꓕꓯ ꓟ ꓐꓱ ꓫꓵꓽ ꓥ꓿ ꓮ ꓟꓶ ꓠꓬ ꓬꓲ ꓔꓴ ꓘꓳꓼ ꓕꓲ ꓔꓴ ꓫꓵꓽ ꓦꓬꓻ ꓘꓳꓼ ꓛꓲ ꓙꓳ ꓫꓵꓽ ꓓꓵꓽ ꓙ ꓚꓱꓹ ꓕꓲ ꓟ ꓥ ꓥ꓿